ᐄ, ᑐᙵᓱᑦᓯᐊᓕᕐᒥᒋᑦᓯ, ᑕᒪᐅᖓ ᑕᑯᑦᓴᐅᑦᓴᐅᑎᒋᓗᓪᓗ ᖃᓄᖅ ᐃᓱᒪᕕᑦ ᓱᐃᖅᓴᐅᓂᐊᓕᕐᒥᖓ, ᐅᖄᓚᖃᑦᑕᕐᓂᐊᓕᕐᒥᒐᑦᓯ, ᑕᒪᑦᓱᒪ, ᑖᓐᓇ ᐅᓪᓗᒥᓛ March 7-ᖑᑎᓪᓗᒍ ᑕᒫᓂ ᑕᑯᑦᓴᐅᑦᓴᐅᑎᒋᔪᒍᑦ, ᐅᖄᓚᖃᑦᑕᕐᓂᐊᖅᑯᓯ ᑕᒫᓂ ᖃᓪᓗᒻᒥᐅᖑᓗᑦᓯ, 979-0810, ᑕᒫᙵᐃᖃᕐᓂᒃ ᐅᖄᓚᐅᑎᕗᑦ. ᐊᒻᒪᑦᑕᐅᖅ ᐊᓯᐊᓂ ᑕᒫᙵᐃ ᖃᓗᐃᑦᓯᐊᑖᓂ ᐅᖄᓚᓂᐊᕈᑦᓯ 1-800-337-6186. ᑕᒪᒃᑯᐊ ᐊᒥᓱᓂᒃ ᖃᐅᔨᒪᔭᐅᓕᖅᑐᒍᓗ ᐊᒻᒪᑦᑕᐅᖅ TV-ᒃᑯᑦ ᑕᕝᕗᖓ ᑕᑯᑦᓴᐅᖃᑦᑕᓂᐊᕐᒥᔪᑦ ᑕᒪᒃᑯᐊ ᐅᖄᓚᐅᑏᑦ ᓇᒻᒪᙱᓐᓂᓛᒃ. ᑕᐃᒪ ᒫᓐᓇᐅᓐᓄᒃ ᐅᖄᓚᐅᓯᕆᓂᐊᖅᑐᓯ ᖃᓄᖅ ᐅᖄᓚᖃᑦᑕᖁᔨᔪᒍᑦ ᐃᓕᑦᓯᓐᓂᒃ ᑕᒪᓐᓇ ᐅᔾᔨᕈᓱᔾᔫᒥᓂᖅ ᑕᒪᒃᑯᐊ ᖃᓄᖅ ᒪᑯᐊ ᐃᓵᖅᓴᖃᑦᑕᖅᑐᐃᑦ ᐱᓗᐊᖅᑐᒥᒃ ᐊᒻᒪᓗ ᑮᑦᓯᒪᐃᓐᓇᕆᐊᖃᖅᐸᓕᖅᑎᓪᓗᒋᑦ ᐃᓪᓗᐃᑦ ᐅᓐᓄᐊᒃᑯᓪᓗ ᖃᓄᑐᐃᓐᓇᖅ ᑕᒪᒃᑯᐊ ᐅᖄᓚᖃᑦᑕᐅᑎᒋᓂᐊᖅᑕᓯ ᑕᐃᒪ ᐃᓱᒪᑦᓯᓐᓂᒃ ᑕᒪᒃᑯᐊ ᖃᓄᖅ ᐋᖅᑭᒋᐊᒃᑲᓐᓂᕈᓐᓇᖅᑲᑦ ᐃᓅᖃᑎᕗᑦ ᑕᒪᒃᑯᐊ ᐃᓵᖅᓴᐸᑦᑐᐃᓪᓗ, ᐃᓵᖅᓴᕐᓂᕐᒥᓪᓗ ᐃᓱᒪᖃᑎᓲᑦ ᓱᓇᖃᙱᓗᐊᓕᕋᒥᒃ ᖃᓄᑐᐃᓐᓇᖅ. ᑕᒪᒃᑯᐊ ᖃᓄᖅ ᐅᖃᐅᓯᕆᒍᓐᓇᕋᑦᓯ ᐅᖄᓚᕋᒍᑦᓯ, ᐅᖄᓚᖃᑦᑕᕆᑦᓯ, ᑕᒪᒃᑯᐊ ᒥᑦᓵᓐᓄᑦ ᑕᒪᓐᓇ ᐅᔾᔨᕈᓱᓐᓂᖅ ᐅᕝᕙᓘᓐᓃᑦ ᖃᓄᖅ ᑕᒪᓐᓇ ᖃᓄᖅ ᖃᐅᔨᓴᖅᑎᖃᕆᐊᖃᓕᕆᐊᑦᓴᖅᑑᓐᓃᑦ ᖃᓄᑐᐃᓐᓇᖅ ᐊᐅᔭᒃᑯᓘᓐᓃᑦ ᐊᐅᔭᒃᑯᑦ ᐱᓗᐊᖅᑐᒥᒃ ᑕᐃᒪ ᐃᓵᖅᓴᖃᑦᑕᓕᓗᐊᙳᐊᓲᖑᒻᒪᑕ ᐊᒻᒪᓗ ᖃᓄᖅ ᔭᒐᑦᑑᖃᖅᑲᓘᓐᓃᑦ ᓇᒧᑦ ᐅᖄᓚᓴᕋᐃ ᖃᐅᔨᑎᑦᓯᓴᖅᑎᒋᓴᕋᐃᒐᔭᖅᑭᓯ ᑕᒪᒃᑯᐊᓗ ᕿᓂᖅᑏᑦ ᖃᐅᔨᒪᔭᕆᖅᑐᒍᓗ ᐊᓈ ᐊᒻᒪᓗ ᑭᓯᐊᓂ ᑕᒫᓂ ᓄᓇᓕᑦᑎᓐᓂ ᑕᒪᒃᑯᐊ ᒥᑦᓵᓄᑦ ᖃᓄᖅ ᐱᐅᙱᑦᑐᓕᓗᐊᖃᑦᑕᖅᑐᑦ ᒐᓱᐊᓲᓪᓗ ᐱᕋᔭᓲᓪᓗ ᑕᒪᒃᑯᐊ ᐃᓚᖏᑦ ᖃᐅᔨᒪᔭᐅᑦ ᐅᓯᐊᒻᒪᕆᓲᖑᒻᒪᑕ ᐅᖃᐅᓯᐅᖃᑦᑕᙱᒻᒪᑕᓘᓐᓃᑦ ᐸᓖᓯᒃᑯᓐᓄᑦ ᐃᓄᓐᓄᑦ ᑕᐃᒪ ᐊᒻᒪᓗ ᖃᓄᑐᐃᓐᓇᖏᓛᒃ. ᑕᐃᒪ ᑕᒪᔾᔭ ᐅᖄᓚᐅᑎᒋᖃᑦᑕᕐᓇᕋᓯ ᐅᖄᓚᖃᑦᑕᕆᑦᓯ. ᑕᐃᒪ ᑕᑯᑦᓴᐅᔪᖃᖃᐃᓐᓇᕆᐊᖃᕐᒥᒻᒪᑦ ᑕᑯᑦᓴᐅᒋᐊᓖᑦ ᑕᑯᑦᓴᐅᑲᐃᓐᓇᕐᒥᓕ. ᓄᓇᕗᑦ ᑐᙵᕕᒃᑯᑦ ᓂᕈᐊᖅᑎᑦᑎᓛᓕᕐᒥᖕᒪᑕ ᐊᖓᔪᖅᑳᑦ ᑐᖏᓕᖓᓐᓂ March 21-ᖑᓕᖅᐸᑦ 2006-ᒥ. ᓂᕈᐊᖅᓵᓕᔪᒪᔪᑦ March 13-ᒥ ᓂᕈᐊᕆᐊᖅᑐᕈᓐᓇᓛᖅᑐᑦ, ᐊᒻᒪᓗ ᑖᒃᑯᐊ ᓄᓇᕗᑦ ᑐᙵᕕᒃᑯᑦ ᑐᓴᐅᒪᑎᑦᑎᓛᖅᑐᐃᑦ ᓄᓇᕗᑦ ᓄᓇᓕᖏᓐᓂ ᓇᒧᑦ ᓂᕈᐊᕆᐊᖅᑐᕈᓐᓇᓛᕐᓂᖏᓐᓂ. ᒪᕐᕉᒃ ᑖᒃᑯᐊ Joe ᓴᐅᒋᐊᖅᑐᖅ ᐃᖃᓗᖕᒥᐅᑕᖅ ᐊᒻᒪᓗ James ᐃᑦᑐᓗᒃ ᑕᓗᕐᔪᐊᕐᒥᐅᑕᖅ ᓂᕈᐊᖅᑕᐅᓇᓱᒃᑐᐃᑦ ᑕᒡᕗᖓ. ᓂᕈᐊᖅᑕᐅᔪᑦ ᐃᓕᖓᓂᐊᖅᐳᑦ ᐊᕐᕌᒍᓂ 9-ᓂ. ᐊᒻᒪᓗ ᓅᑦᑕᕆᐊᖃᕐᓂᐊᖅᖢᑎᒃ ᐃᖃᓗᒃᑑᑦᑎᐊᕐᒧᑦ ᑕᐃᑲᓂ ᑐᙵᕕᒃᑯᑦ ᑎᑎᕋᕐᕕᖃᕐᒥᖕᒪᑕ. ᐃᓄᐃᑦ ᑲᓇᑕᒥᐅᖑᔪᑦ ᐊᕐᕌᒍᖃᖅᑐᑦ 16-ᓂᑦ ᐅᖓᑖᓄᑦ ᐊᒻᒪᓗ ᐃᓚᐅᔾᔪᑎᖃᖅᑐᑦ ᓄᓇᕗᑦ ᐊᖏᖃᑎᒌᒍᑕᐅᓯᒪᔪᓄᑦ ᓂᕈᐊᕆᐊᖅᑐᕈᓐᓇᓛᖅᐳᑦ. ᓱᓕᔪᖅᓴᖅᑐᖓ ᑲᒪᒋᐊᖃᓪᓚᕆᑦᑐᕆᔭᒃᑲ ᐃᒡᓗᓕᕆᓂᕐᒥᒃ. ᐃᒫᒃ ᐅᑕᖅᑭᔫᔮᑐᐃᓐᓇᙱᓪᓗᑎᒃ ᐱᒋᐊᖃᖅᑰᖅᑐᕆᒐᓗᐊᕋᒃᑭᑦ ᑖᒃᑯᐊ ᓂᕈᐊᖅᑕᐅᒐᓱᐊᖅᑐᑦ ᐅᖃᐅᓯᖃᖅᐸᓪᓕᐊᔪᔅᓴᐅᔪᑦ ᖃᓄᖅ ᑖᓐᓇ ᑐᙵᕕᒃ ᐊᑑᑎᖃᓪᓚᑦᑖᕈᓐᓇᕐᒪᖔᑦ ᐃᒡᓗᓕᕆᓂᕐᒧᑦ. ᐃᒡᓗᓕᐅᒍᓐᓇᓪᓗᐊᕋᓗᐊᕐᒪᑕ ᑖᒃᑯᐊ ᑐᙵᕕᒃᑯᑦ ᐊᐅᓚᒻᒪᑕ ᐅᕙᒍᑦ ᑮᓇᐅᔭᖁᑎᖓᓐᓄᑦ. ᐊᑐᓪᓚᑦᑖᕆᐊᖃᕋᓗᐊᕐᒪᑦ ᐃᓄᓐᓄᑦ. ᖃᓄᕐᓗ ᐊᑐᕈᓐᓇᕐᒪᖔᑦ ᐃᓱᒪᓕᐅᖅᑑᔮᖅᐸᙱᒻᒪᑕ ᓯᕗᓕᖅᑏᑦ. ᑖᒃᑯᓴᐃᓐᓇᐅᖏᓐᓇᓗᐊᕐᒧᖅᑲᐃ ᑕᐃᒪᐃᖏᓐᓇᓗᐊᖅᓯᒪᔪᖅ. ᑭᓇᒃᑰᒻᒪᖔᓪᓕ ᓂᕈᐊᖅᑕᐅᒐᓱᑦᑐᖅ ᑐᓴᖅᓯᒪᓕᖅᑭᑦ? ᑖᒃᑯᐊᓕ ᓂᕈᐊᖅᑕᐅᒐᓱᑦᑐᑦ ᑐᓴᐅᒪᓪᓗᐊᙱᒻᒪᕆᑦᑕᒃᑲ, ᑐᓴᖅᓴᐅᖃᑦᑕᙱᒻᒪᑕ, ᓂᓪᓕᐊᖃᑦᑕᙱᒻᒪᑕ, ᑎᑎᕋᖅᐸᙱᒻᒪᑕᓘᓐᓃᑦ, ᐸᐃᑉᐹᑎᒍᑦ, ᐱᕙᓪᓕᐊᔪᑎᒍᑦ, ᓇᐅᒃᑯᓘᓐᓃᑦ ᓴᖅᑭᔮᕐᓂᖃᓗᐊᖅᑰᔨᙱᒻᒪᑕ, ᑕᕝᕘᓇᖃᐃ, ᐃᑉᐱᒍᓱᙱᓗᐊᕈᑎᒋᕙᓪᓚᐃᔭᕗᑦ ᐃᓄᑐᐃᓐᓇᖅᑎᒍᑦ ᓂᕈᐊᕐᓂᐅᑉ ᒥᑦᓵᓄᑦ. ᑖᓐᓇᓕ, ᓂᕈᐊᖅᑕᐅᔪᓵᓚᖃᖅᑐᖅ, ᐃᖃᐃᓕᐅᖅᑑᑦᓯᐊᒧᑦ ᓄᑦᑎᕆᐊᖃᕐᓂᐊᕐᒪᒎᖅ. ᖃᓄᕐᓕ ᑕᒪᓐᓇ ᐃᓱᒪᒋᕕᐅᒃ? ᑕᒪᓐᓇᓕ ᐊᓯᔾᔨᐃᓐᓇᕈᓐᓇᖅᑐᕈᓘᔪᕆᒐᒃᑯ, ᑕᐃᑦᓴᒪᓂ ᓂᕈᐊᖅᑕᐅᖃᑦᑕᐸᓪᓕᐊᔪᑦ ᐱᓕᖅᑎᓪᓗᒋᑦ ᓄᓇᕗᖃᓕᖅᑎᓪᓗᑕ, ᒫᓂ ᓄᓇᖃᕆᐊᖃᖅᑐᖅᑎᑦᑕᐅᓯᒪᖅᑰᔨᒐᓗᐊᖅᓱᑎᒃ ᓄᓇᒋᔪᒥᓇᒥᓐᓄᑦ ᓄᑦᑎᖅᐸᓚᐅᖅᓯᒪᒻᒪᑕ ᐃᓱᒪᖅᓱᑎᒋᒋᐊᖃᖅᑰᒻᒪᒍ ᑖᑦᓱᒪ ᓂᕈᐊᖅᑕᐅᔫᑉ ᓇᔪᒍᒪᔭᖓ. ᓇᔪᕐᓗᒍ ᑭᓯᐊᓂ ᓇᔪᒍᒥᓇᖅᑐᖅ ᐃᓱᒪᓕᐅᑦᓯᐊᕐᓇᓂᖅᓴᐅᒍᓐᓇᖅᑰᒻᒪᑦ ᑕᕝᕘᓇ, ᐋᖅᑭᑦᓯᔪᖃᕈᓐᓇᖅᑰᙱᒻᒪᑦ ᒫᓂ ᓄᓇᖃᕐᓂᐊᖅᐳᑎᑦ ᐃᒪᐃᓕᐅᖅᑐᒥᒃ. ᑖᒃᑯᐊᓕ ᑐᙵᕕᒃᑯᑦ, ᓂᕈᐊᒃᑲᐃᒍᓐᓇᖃᑦᑕᕐᒪᑕ ᐊᕐᕌᒍᖃᖅᑐᖅ 16-ᓂᒃ, ᑕᒪᓐᓇ ᐃᓱᒪᖃᖅᐱᒋᕕᐅᒃ? ᐄ, ᐃᓱᒪᖃᖅᐱᒋᒐᓗᐊᕐᒥᔭᕋ, ᐃᓚᖓᒍᑦ ᖃᓄᐃᙱᑦᑑᒐᓗᐊᖅ ᑭᓯᐊᓂᑦᑕᐅᖅ ᐃᓚᖓᒍᑦ, ᐊᑲᐅᙱᑦᑐᒧᑦ ᓄᐃᑦᑎᕙᓪᓕᐊᔪᓐᓇᒥᒻᒪᑦ ᓯᕗᓂᑦᓴᒧᑦ. ᑕᒪᒃᑯᐊ ᒪᒃᑯᒃᑐᖁᑎᕗᑦ ᐄ ᐃᓚᐅᖁᒥᓇᖅᑑᒐᓗᐊᖅ. ᑭᓯᐊᓂ, ᑐᑭᓯᕙᓪᓕᐊᓪᓚᕆᓕᑕᐃᓐᓇᖅᑎᓪᓗᒋᑦ, ᐃᓐᓇᖑᖅᐸᓪᓕᐊᑎᓪᓗᒋᑦ, ᐃᒫᒃ ᐱᒻᒪᕆᐅᔪᒥᒃ ᐅᕕᒃᑲᐅᓗᐊᖅᑎᓪᓗᒋᑦ, ᓂᕈᐊᖅᐸᑎᓪᓗᒋᑦ, ᓈᒻᒪᓗᐊᙱᒻᒪᑦ ᐃᓚᖓᒍᑦ. ᐊᓪᓛᑦ ᓯᕗᓂᑦᓴᒧᑦ ᑖᒃᑯᓄᖓ ᒪᒃᑯᑦᑐᓄᑦ, ᓈᒻᒪᙱᑦᑑᖔᕈᓐᓇᕆᓪᓗᓂ ᐱᔾᔪᑎᒋᓪᓗᒍ, ᑕᒪᓐᓇ ᐃᓚᐅᑎᕙᓪᓕᐊᓂᖅ, ᐊᑐᖅᑕᐅᑐᐃᓐᓇᕆᐊᖃᙱᒻᒪᑕ ᐅᕕᒃᑲᖁᑎᕗᑦ. ᐊᑐᖅᑕᐅᒐᓱᑦᑑᔮᑐᐃᓐᓇᖅᑐᑎᒃ ᐱᔭᐅᖃᑦᑕᕐᒪᑕ ᑐᑭᓯᒻᒪᕆᙱᖦᖢᑎᒃ ᑭᓱᒥᒃ, ᑭᓱᒧᓪᓗ ᓂᕈᐊᖅᑕᐅᒐᓱᐊᖅᑐᑦ ᐱᒻᒪᖔᑕ ᐊᒻᒪᓗ, ᓂᕈᐊᖁᔭᐅᖅᑰᔨᑐᐃᓐᓇᖅᓱᑎᒃ. ᑕᕝᕘᓇᓕ ᓈᒻᒪᒋᖃᑦᑕᙱᑕᕋ. ᖃᓄᐃᙱᑦᑑᔪᓐᓇᕐᒥᔫᒐᓗᐊᖅ ᑖᒃᑯᐊ ᓈᓚᑦᑕᐅᒐᓱᐊᓪᓚᕆᑉᐸᓂᐊᑐᐊᕈᑎᒃ ᐅᕕᒃᑲᖁᑎᕗᑦ. ᑭᓯᐊᓂ ᑕᐃᒪᐃᑦᑐᒥᒃ ᑕᑯᓚᐅᖅᓯᒪᙱᓐᓇᒪ. ᑕᒪᓐᓇ ᓄᓇᐅᑉ ᒥᒃᓵᓄᑦ ᐊᖏᖃᑎᒌᔾᔪᑎᒃ, ᐊᑐᖅᓯᒪᓕᕐᒪᑦ ᐊᕐᕌᒍᓂ, 13-ᖑᕙᓪᓚᐃᖅᑐᖅ 1993-ᖑᑎᓪᓗ ᐊᑎᓕᐅᖅᑕᐅᓚᐅᖅᓯᒪᖕᒪᑦ. ᐃᓅᓯᕐᓃᕕᓪᓕ ᐊᑦᑐᐃᓯᒪᓕᖅᑲ ᑕᒪᓐᓇ ᐊᖏᖃᑎᒌᔾᔪᑎᒋᑦ? ᐊᒃᓱᒋᐊᓪᓚᒃ. ᐊᑦᑐᐃᓐᓇᖃᖅᓯᒪᔪᖅ ᐅᕘᓇ ᐃᒫᒃ ᐃᖅᑲᓇᐃᔮᑦᓴᖅ ᐊᒥᒐᖅᓯᕙᓪᓕᐊᖅᑰᔨᓯᒪᑦᑕᖅᐳᖅ. ᑖᒃᑯᐊᓗ ᐃᓄᐃᑦ ᑎᒥᖁᑎᖏᑦ, ᐃᓄᓐᓂᒃ ᐱᔪᓐᓇᓪᓚᕆᑦᑐᓂᒃ ᐃᑉᐱᒍᓱᖅᑰᔨᒍᓐᓃᙶᖅᖢᑎᒃ ᐱᖃᓐᓂᕆᔭᒥᓂᒃ ᑎᒍᓯᑐᐃᓐᓇᖅᑰᔨᕙᒃᖢᑎᒃ ᐊᒻᒪᓗ ᐊᑭᑦᓯᓂᖅ ᐊᑐᖅᑕᐅᒋᐊᓪᓚᒃᓯᒪᖅᑰᔨᓕᖅᑐᓂ ᓲᕐᓗ ᐃᑲᔪᖅᑐᐃᓚᐅᕐᓂᙱᒃᑯᒋᑦ ᐊᑭᔭᐅᕗᑎᓪᓕ. ᐊᑦᑐᐃᓂᓪᓗᓪᓚᕆᒃᓯᒪᔪᖅ ᐃᓄᓐᓂᒃ ᐊᒥᓱᓂᒃ ᐊᒻᒪᓗ ᐃᖅᑲᓇᐃᔮᒃᓴᖃᙱᑦᑐᖅ ᐅᓄᖅᓱᒋᐊᖅᓯᒪᔪᑦ. ᐄ, ᓈᓴᐅᑎᑎᒍᑦ ᐊᒥᓱᖑᖅᑰᔨᔫᒐᓗᐊᖅ ᑭᓯᐊᓂ ᐃᓄᑦᑎᒍᑦ ᐊᒥᓱᖑᖅᐸᓪᓕᐊᑐᐃᓐᓇᕋᑦᑕ, ᐊᒥᓱᖑᖅᐸᓪᓕᐊᓂᑦᑎᓐᓄᑦ ᐃᖅᑲᓇᐃᔮᒃᓴᐃᑦ ᐊᖑᒻᒪᑎᙱᑦᓯᐊᕐᖓᑕ, ᐃᓪᓗᐃᑦᑕᐅᖅ ᑕᐃᒪᐃᒻᒪᑕ, ᐅᕙᑦᑎᓐᓂᒃ ᐊᖑᒻᒪᙱᑦᓯᐊᕐᒪᑕ. ᑕᒪᒃᑯᐊ ᓯᕗᓕᐅᖅᑕᐅᓵᓕᒋᐊᓕᒥᓂᐅᒐᓗᐊᑦ, ᓯᕗᓕᐅᖅᑕᐅᓯᒪᙱᑦᑐᑦ. ᓱᒻᒪᒃᑭᐊᖅ. ᓇᑯᕐᒦᒃ. ᐃᓛᓕ. ᐃᓱᒪᓇᖅᐳᓪᓗ ᐃᓄᖁᑎᒥᓂᒃ ᑭᒡᒐᖅᑐᐃᑦᓯᐊᕐᓗᑎᑦ, ᐊᒻᒪ ᐃᓄᖁᑎᖏᓐᓂᒃ ᑐᑭᓯᒪᑦᓯᑦᓯᐊᖃᑦᑕᕐᓗᑎᑦ, ᑕᐃᒪ ᐃᓱᒫᓘᑎᒋᔭᐅᔪᐃᑦ, ᐃᓱᒪᒋᔭᐅᓯᒪᔪᐃᓪᓗ ᐱᓕᕆᐊᖑᓴᕋᐃᒍᓐᓇᕐᓂᖅᓴᐅᔫᑎᒋᖃᑦᑕᑕᒃᑲᓕ. ᑕᒪᓐᓇ ᓇᓗᓇᙱᑦᑐᖅ ᓯᕗᒧᑉᐸᓪᓕᐊᒍᑦᓴᐅᔫᒐᓗᐊᖅ ᑕᐃᒪᐃᖏᓐᓇᕈᓇᕋᓗᐊᖅᐳᖅ. ᑐᑭᓯᖃᑦᑕᕐᓂᐊᕐᒪᑕᒎᖅ, ᓂᕈᐊᖅᑐᓂᒃ ᐊᒡᒐᒻᒥᐅᑕᒥᒃ, ᖃᓄᕐᓕ ᑕᒪᓐᓇ ᐃᓱᒪᒋᕕᐅᒃ? ᑕᐃᑦᓱᒪᓂ 1960-ᖏᓐᓂ, ᓂᕈᐊᖅᑐᖃᖃᑦᑕᓚᐅᖅᓯᒪᒻᒪᑦ, ᐋᑐᕚᒧᑦ ᒪᓕᒐᓕᐅᖅᑎᑦᓴᒥ ᑕᐃᒃᑯᐊ ᒪᐅᖓ ᑎᑭᑉᐸᑦᑐᑎᒃ, ᓂᕈᐊᖅᑕᐅᒍᒪᔪᐃᑦ ᓂᕆᑎᑦᓯᖃᑦᑕᓚᐅᖅᓯᒪᒻᒥᒻᒪᑕ ᑭᓯᐊᓂ ᓂᕆᑎᑦᓯᔪᒥᓂᐅᒐᐃᒐᓗᐊᕐᒪᑕ ᓂᕈᐊᖅᑕᐅᖃᑦᑕᔪᖏᒻᒥᒻᒪᑕ ᑕᐃᒫᑦᓴᐃᓇᑦᑕᐅᖅ ᐃᓱᒪᒋᒻᒥᔭᕋ, ᓂᕈᐊᕐᓂᓪᓕ ᐃᓱᒪᖅᓲᑎᐅᒻᒪᑦ ᓂᕈᐊᕆᐊᖅᑐᑐᐃᓐᓈᓘᒐᓗᐊᕈᑦᑕ ᐊᑦᓲᒥᐅᒐᔭᖅᑑᒐᓗᐊᖅ ᑭᓯᐊᓂ ᐱᑖᖅᑎᑕᐅᖃᑦᑕᓕᖅᑎᓪᓗᒋᑦ, ᐱᑖᖅᑎᑕᐅᒐᓱᐊᓕᖅᑎᓪᓗᒋᑦ, ᓂᕈᐊᕆᐊᖅᑐᑐᐊᕈᕕᑦ ᐃᓚᔭᐅᓕᖅᑎᓪᓗᒋᑦ, ᑕᒪᓐᓇ ᐊᓯᐊᒍᑦ ᐋᖅᑭᒋᐊᕆᐊᕆᖃᕆᐊᓕᐅᒐᓗᐊᖅ. ᐊᓐᑎᐊᐃᒃᑯᑦᑎ ᓯᕗᓕᖅᑎᖏᑦ ᑭᓱᓂᒃ ᑲᒪᒐᓱᒋᐊᖃᕋᓱᒋᕙᑎᑦ? ᑕᐃᑦᓱᒪᓂ ᐊᖏᖃᑎᒌᒐᓱᐊᖅᑐᖃᖅᑎᓪᓗᒍ, ᐃᓄᐃᑦ ᓂᕈᐊᖅᑎᑕᐅᓚᐅᖅᓯᒪᒻᒪᑕ ᐅᖃᐅᔾᔭᐅᕙᑦᑐᑎᓪᓗ ᐃᒪᐃᑦᑐᐃᓐᓇᕆᐊᓕᒃ ᐃᒪᐃᓛᖅᑑᓚᔭᐅᕙᑦᑐᑎᒃ, ᓂᕆᐅᓐᓂᖃᓚᐅᖅᓯᒪᒻᒪᑕ ᐊᖏᔪᒻᒪᕆᐊᓗᒻᒥᒃ ᐅᓪᓗᒥ ᖁᓅᒻᒥᖅᓯᒪᓂᒃᑯᖏᓐᓄᑦ ᑕᐃᒪ ᓂᕈᐊᕆᐊᖅᑐᖅᑐᖃᓗᐊᖃᑦᑕᙱᑦᑐᖅ, ᐅᑎᕐᕕᐅᓪᓗᐊᓚᐅᖅᓯᒪᙱᒻᒪᑕ ᖃᓄᖅᑑᕆᐊᖃᖅᓱᕆᕙᓪᓚᐃᔭᒃᑲᓕ ᑐᙵᕕᒃᑯᑦ ᐊᖏᔪᖅᑲᐅᑎᖏᑦ ᖃᓄᖅ ᐃᓄᐃᑦ ᐃᑲᔪᕐᕚᓪᓕᖅᑕᐅᒍᓐᓇᕐᒪᖔᑕ, ᐊᑎᖃᖃᑕᐅᔪᐃᑦ, ᐃᒪᐃᑦᑐᒥᒃ ᐱᒍᒫᕐᓂᐊᖅᓯᒪᔪᑎᑦ ᓚᔭᐅᓪᓚᕆᓯᒪᙱᒻᒪᑕ ᑭᓯᐊᓂ ᑕᒪᓐᓇ ᐃᓱᒪᒃᓴᖅᓯᐅᕈᑕᐅᒃᑲᓐᓂᕆᐊᖃᖅᐸᓪᓚᐃᔪᑦ ᐃᓄᐃᑦ ᓄᓇᕗᒻᒥᐅᑦ ᖃᓄᖅ ᐅᑎᕐᕕᐅᒍᓐᓇᕐᒪᖔᑕ, ᐊᖏᖃᑎᒌᒍᑦ ᐱᔾᔪᑎᒋᓪᓗᒍ. ᑖᓐᓇ ᐊᖏᖃᑎᒌᑦᓱᑎᒃ ᐊᑐᓕᕐᒪᑦ ᐊᕐᕌᒍᓂ 13-ᒍᕙᓪᓚᐃᔪᓂᒃ 1993-ᖑᑎᓪᓗᒍ ᐊᑎᓕᐅᖅᑕᐅᓚᐅᖅᓯᒪᒻᒪᑦ. ᓄᕕᓪᓕ ᐊᑦᑐᐃᓯᒪᓕᖅᑲ? ᐃᓛ ᐊᖏᖃᑎᒌᒍᒥᓪᓗ ᑖᓐᓇ ᐊᖏᓂᖅᐹᖑᔪᖅ ᓄᓇᕗᑦ ᒐᕙᒪᒃᑯᓐᓂᑦ, ᒐᕙᒪᖃᓕᕋᑦᑕ ᐅᓐᓃᑦ ᐋᖅᑭᑦᓯᐊᖅᓯᒪᓪᓚᕆᑦᑐᑯᓘᙱᒻᒥᔫᒐᓗᐊᖅ, ᐱᕙᓪᓕᐊᑐᐃᓐᓇᒥᒻᒪᑦ, ᓄᑖᖑᓪᓗᓂᓗ ᑖᓐᓇ ᐅᕙᓐᓄᑦ ᐊᑦᑑᑎᒋᓂᖅᐹᖑᓯᒪᔪᖅ, ᒐᕙᒪᖃᕈᓐᓇᕋᑦᑕ ᑕᒫᓂ ᓄᓇᑦᑎᓐᓂ. ᐊᓯᐊᒍᓪᓕ ᖃᐅᔨᒪᔪᖓ ᐊᑦᑑᑎᖃᓪᓗᐊᕌᓘᔮᙱᑦᑐᖅ, 55 ᐅᖓᑖᓂ ᐊᕐᕌᒍᖃᙱᓐᓇᒪ, ᐃᓕᓐᓂᐊᕆᐊᖃᑦᑕᙱᓐᓇᒪ, ᐃᓕᓐᓂᐊᕆᐊᖃᑦᑕᕈᒪ ᑭᓇᔪᐊᖅᑖᕋᓱᐊᕈᓐᓇᕋᓗᐊᕐᒪᔪᖓ, ᐊᒻᒪᓗ ᐃᑲᔫᓯᐊᖅᑖᕈᑎᓕᕆᓂᕐᒧᑦ ᐱᒐᓱᐊᔾᔮᓐᓇᖓᓗ ᐅᕙᓐᓄᑦ, ᐊᑦᑑᑎᖃᓪᓗᐊᕌᓗᑦᓯᒪᙱᑦᑐᖅ ᑭᓯᐊᓂ ᐱᕚᓪᓕᕈᑎᖃᕐᒪᔫᒐᓗᐊᖅ, ᑕᒫᓂ ᐊᐅᓚᑦᓯᒍᓐᓇᕋᑦᑕ ᐊᒥᓱᓂᒃ. ᑭᓯᐊᓂᓕ ᐃᓄᑐᐃᓐᓇᐅᓗᓂ, ᐊᑑᑎᖃᓪᓗᐊᕌᓚᑦᑐᕐᔫᔮᙱᑦᑐᖅ ᑖᒃᑯᐊᓕ ᑎᒥᓄᑦ ᐊᑑᑎᖃᑦᓯᐊᖅᑑᒐᓗᐊᖅ ᐃᓄᓐᓄᓪᓗ ᐃᓅᓕᒫᑦ ᑕᑯᓐᓈᖅᓱᒋᑦ ᑭᓯᐊᓂ ᐃᓄᑐᐃᓐᓇᐅᓗᓂ, ᐱᕚᓪᓕᕈᑎᐅᓪᓗᐊᕌᓗᙱᑦᑐᖅ, ᐃᑉᐱᐊᒨᖅᑕᖅᑐᒧᓪᓗ ᐅᕝᕙᓘᓐᓃᑦ ᑎᒍᔭᑦᓯᒫᒥ ᑕᐃᒪ ᐊᓯᕗᑦ ᓲᕐᓗ ᓄᓇᕕᖕᒥᐅᑦ ᐃᓄᕕᐊᓗᒃᑯᑦ ᑕᒪᒃᑯᐊᕈᓘᔭᐃᑦ, ᐊᓯᐊᒍᓪᓕ ᐊᖏᖃᑎᒌᒍᑎᖃᕐᒪᑕ ᐊᓯᐊᒍᑦᑕᐅᖅ ᐃᑲᔪᖅᑕᐅᕙᑦᓱᑎᒃ. ᑐᓴᐅᒪᕕᑦ ᓄᓇᕗᑦ ᑐᙵᕕᒃᑯᑦ ᓂᕈᐊᖅᑎᑦᑎᓂᐊᕐᓂᖏᓐᓂᒃ ᐊᖓᔪᖅᑳᒃ ᑐᖏᓕᕆᓂᐊᖅᑕᖓᓐᓂᒃ ᑕᕐᕆᐅᔪᒥ? ᐋᒃᑲᐃ, ᑐᓴᐅᒪᙱ. ᒫᓐᓇᕐᒥᐅᑕᐅᕗᑦ? ᐄ, ᐃᖃᓗᒻᒥᐅᑕᐅᔪᒃᑲ. ᑕᐃᒃᑯᐊᓗ ᒫᓐᓇ ᑐᑭᓯᓕᑕᐃᓐᓇᕋᒪ ᖃᓄᐃᑦᑑᒻᒪᖔᑦ ᑕᐃᒃᑯᐊ ᐊᖑᑏᑦ ᐱᖓᓲᒐᔪᑦᑐᐃᑦ ᑕᐃᒃᑯᐊᖑᕙᓪᓚᐃᒻᒪᑕ. ᑕᐃᒃᑯᐊᓕ ᖃᐅᔨᓚᐅᖅᓯᒪᔫᔮᙱᓐᓇᒪ ᐅᕙᑦᑎᓐᓂᒃ ᐃᑲᔪᕐᒪᖔᑕ. ᑕᐃᒪ ᖃᐅᔨᒪᑦᑎᐊᙱᓚᒃᑲ. ᓂᕈᐊᕋᓴᐅᓕᕋᐃᒻᒪᑕ, ᓂᕈᐊᖅᑕᐅᒍᒪᓪᓗᑎᒃ ᑕᑯᔅᓴᐅᓲᖑᒐᓗᐊᖅ ᑕᑉᐹᓂ ᐃᖃᓗᓐᓂ. ᓂᕈᐊᖅᑕᐅᒌᑐᐊᕋᐃᒻᒪᑕ ᔭᒐᓲᑦ. ᓇᑯᕐᒦᒃ. ᐊᕼᐊᐃᓛ, ᑕᐃᒪᒻᒪᑦ ᑖᒃᑯᐊ ᑕᑯᔅᓴᐅᒋᐊᖃᕐᓛᑦᑕ ᑕᑯᔅᓴᐅᑲᐃᓐᓇᖅ. ᑕᐃᒪᐃᓛᒃ ᐊᓯᐊᒍᒐᓛᒃ ᑕᐃᒫᑉᑕᐅᖅ ᑕᒪᓐᓇ ᑕᒡᒐ, ᓂᕈᐊᖅᑕᐅᒐᓱᐊᕐᓂᖅ ᑕᒪᒃᑯᓄᖓ ᑲᐅᔾᔨᖃᑎᒌᖑᓕᖅᑐᓄᑦ ᑕᐃᒪ ᖃᓄᖅ. ᐃᑲᔪᖅᑕᐅᒍᒪᕕᑦᓵᓗᐃᑦ ᑕᒪᑦᑕ ᐱᔪᑦᓴᒻᒥᔪᒐᓗᐊᖅ ᐃᑲᔪᕈᒫᕐᓂᐊᕋᒥ ᑭᓯᐊᓂ ᓂᕈᐊᖅᑕᐅᒐᓱᐊᖅᓯᒪᔪᑦ ᑕᐃᒪ, ᐊᕼᐊᐃᓛ. ᑕᐃᒫᓪᓕ ᐅᕙᒍᑦ ᒫᓐᓇ ᐅᓐᓄᒃ, ᑕᒪᒃᑯᓄᖑᑦ ᐅᖄᓚᖃᑦᑕᖁᔨᔪᒍᑦ ᑕᒪᒃᑯᐊ ᖃᓄᖅ ᐋᖅᑭᒋᐊᕐᕕᖃᕐᒪᖔᑕ ᑎᓪᓕᒋᐊᕐᓂᐅᕙᑦᑐᑦ ᐃᓵᖅᓯᕐᓂᐅᕙᑦᑕᖅᑐᑦ ᐊᔭᒃᑯᕕᓗᐊᖅᑐᒥᒃ ᐊᒻᒪ ᖃᖓᑐᐃᓐᓇᒃᑯᓂ ᐃᓛ ᐊᒻᒪᓗ ᐅᕕᒃᑲᐃ ᖃᓄᖅ ᐃᑲᔪᖅᑕᐅᒃᑲᓐᓂᕆᐊᓖᑦ ᓇᐅᓇᙱᑦᑐᖅ ᐅᕙᒍᑦ ᐃᓘᓐᓇᑕ ᐃᓐᓇᐅᒐᓗᐊᖅᑐᒍᓪᓗ ᐅᕕᒃᑲᐅᒐᓗᐊᓗ ᐃᓘᓐᓇᑕ ᐃᑲᔪᖅᑕᐅᒃᑲᓐᓂᕆᐊᓖᑦ. ᑕᐃᒪ ᐅᖄᓚᖃᑦᑕᖁᔨᕗᒍᑦ, ᐅᖄᓚᖃᑦᑕᕆᑦᓯ, ᑕᐃᒪᑦᓱᒪ ᖃᓄᑐᐃᓐᓇᕆᓛᒃ, ᑕᐃᒪᑦᓱᒪ ᐋᖅᑭᒋᐊᕈᑎᒃᓴᐅᒐᔭᖅᑐᒍᑦ, ᖃᓄᖅ ᐋᖅᑭᒋᐊᖁᔨᕙᓪᓕᐊᖁᔨᓇᖅᑐᐹᓘᖃᑦᑕᖓ ᑕᐃᒪ, ᑎᓪᓕᒋᐊᔭᒥᓄᑦ ᐃᓵᖅᑕᒥᓄᑦ ᐊᑲᐅᙱᑦᑐᐹᓘᒻᒪᑦ ᖃᐅᔨᒪᒐᒪ ᐊᑕᐅᓯᐊᕐᓇᖓ ᐃᓵᖅᑕᐅᓯᒪᓗᒻᒥᒐᒪ ᓱᓇᒃᑯᑖᓂᒍᔾᔭᐅᓴᑦᑕᖅᓯᒪᒻᒥᒐᒪ ᐊᑕᐅᓯᐊᕐᓇᖓ, ᖃᓄᑐᐃᓐᓇᕆᓛᒃ ᑕᐃᒪ ᑕᒪᒃᑯᐊ ᐋᖅᑭᒋᐊᖁᓇᖅᑑᒐᓗᐊᑦ, ᕙᓪᓕᐊᖁᓇᖅᑑᒐᓗᐊᑦ, ᑕᒫᓂᓗ ᓇᒥ ᐅᖃᐅᔾᔪᐃᑦᓴᒥ ᐊᒻᒪ ᓯᕗᓕᖅᑎᓪᓚᕆᒻᒥᒃ ᑕᐃᒪ ᐱᑖᖅᑑᔮᑦᓯᐊᖃᑦᑕᕋᓂ ᐃᓛ ᑕᐃᒫᖑᒻᒪᑦ. ᑕᐃᒪ ᖃᓄᖅ ᑕᒪᒃᑯᐊ ᐃᓅᖃᑎᓯ ᐅᖃᐅᑎᒋᐊᕈᓐᓇᖅᑕᓯ ᐅᕝᕙᓘᓐᓃᑦ ᖃᓄᖅ ᑕᒪᓐᓇ ᐋᖅᑭᒋᐊᕈᑎᒃᓴᕐᓂᖅᓴᐅᒐᔭᖅᑐᖅ ᑕᐃᒪ ᐅᖃᐅᓯᕆᒍᓐᓇᖅᑕᓯ ᐃᓱᒪᑦᓯᓐᓂᒃ. ᑕᐃᒪ ᖃᓄᖅ ᐃᓱᒪᕖᒍᒻᒪᑦ ᑖᓐᓇ. ᐃᓱᒪᑦᓯᓂᒃ ᐅᖄᓚᖃᑦᑕᖁᔨᔪᒍᑦ, ᐅᖄᓚᖃᑦᑕᕆᑦᓯᒪᓐᓄᒃ ᐅᖄᓚᕕᐅᙳᐊᖅᓯᓇᓕᕆᕋᑦᑕ ᑎᒧᑎ. ᑕᓯᐅᔭᕐᒥᒃ ᑐᖅᓴᐅᓇᓯᒥᐅᑎᑦ. ᑕᒫᓃᑦᑐᖃᖅᑲ? Come on, you ready? ᑐᖅᓴᐅᙱᒻᒪᑦ ᑕᒪᐅᓇ. ᑕᒫᓃᑦᑐᖃᖅᑲ? ᑎᒧᑎ, ᑕᒫᓃᑉᐱᑦ? ᖃᓄᐃᔪᖃᖅᑭᐊᖅ ᐊᓯᐊᐃᓪᓘᓐᓃᑦ ᑕᒪ. ᓖᓇ, ᑕᒫᓃᑉᐸ? ᑭᓇᑐᐃᓐᓇᖅ ᐅᖄᓚᔪᖃᖅᑲ? ᓱᖅᓴᐅᙱᒻᒪᑦ ᒪᐅᓇ. ᐅᖄᓚᖃᑦᑕᕆᐊᑐᐃᓐᓇᕆᑦᓯ ᑕᐃᒪᙵᐃᓛ ᐃᓱᒪᑦᓯᓂᒃ. ᖃᓄᖅ ᐅᖃᓕᒫᖃᑦᑕᕐᓂᐊᕆᑦᓯ. ᑕᒪᑦᓱᒪ ᖃᓄᑐᐃᓐᓇᖅ ᐋᖅᑭᒋᐊᕈᑎᓴᖅ ᑕᖃᖅᑲᑦ, ᖃᓄᖅ ᖃᐅᔨᒪᒍᑦᓯᓘᓐᓃᑦ ᖃᓄᕐᓘᓐᓃᑦ ᐃᓱᒪᖃᑦᑕᕈᑦᓯ ᐋᖅᑭᒋᐊᕈᑎᓴᒥᒃ. ᑕᐃᒪ ᐅᖄᓚᖃᑦᑕᕈᓐᓇᖅᓱᓯ. ᑕᒫᓃᑦᑐᖃᖅᑲ? ᑐᖅᓴᐅᙱᒻᒪᑦ ᒪᐅᓇ. ᑕᒪᐃᑦᑐᖃᖅ. ᐃᒃᑯᐊ ᑕᒪᐃᑦᑐᖃᖅᑲ, ᑕᒫᓃᑦᑐᖅ ᑭᓇᑐᐃᓐᓇᖅ ᓂᓪᓕᕈᓐᓇᖅᑐᖅ. ᐱᓴᖅᓴᐅᕗᖓ. ᐄ, ᑐᓴᖅᓴᐅᓕᖅᑐᑎᑦ. ᐊᓱ, ᐄ, ᓯᕙᓂᖅᑲᐅᒐᓗᐊᕆᓪᓗᖓ ᓂᓪᓕᕆᐊᓪᓚᒃᑲᓐᓂᖅᑐᖓ ᑎᒧᑎᐅᔪᖓ ᓄᓇᕗᒻᒧᑦ beneficiary-ᐅᖃᑕᐅᒻᒥᒐᒪ ᑕᐅᖅᓯᐅᖃᐃᒻᒪᑦ. ᐅᕙᒍ. ᖃᓄᖅ, ᓄᓇᕗᒻᒦᖏᑦᓱᔭᓕᕋᓗᐊᖅᖢᖓ ᐊᑯᓂ ᑕᓯᐅᔭᕐᒥᐅᖑᔪᖓ, ᑭᖕᒥᐊᕈᒻᒥᐅᙱᑦᑐᖅ. ᐄ. ᐆᒥᖓᐃᓐᓇᖅ ᐱᕚᓪᓕᕈᑕᐅᔪᓐᓇᕋᓱᒋᓪᓗᒍ ᐃᓱᒪᓯᒪᒻᒥᒐᒪ ᓲᕐᓗ ᖃᖓᑦᑎᐊᕋ ᑖᑉᐸᓘᓚᐅᖅᓯᒪᔪᖅ ᑕᐃᒃᑯᐊ ᒪᓕᒐᓕᐅᖅᑏᑦ ᐊᑭᑦᑐᕆᐊᑲᓪᓚᒃᑐᐊᓘᓚᐅᖅᓯᒪᒻᒪᑕ. ᑕᒪᓐᓇᓕ ᐃᓱᒪᒋᒐᔭᙳᐊᖅᖢᒍ ᐋᖅᑭᕝᕕᖃᕐᒪᑦ ᓯᕗᓂᒃᓴᒥ. ᓲᕐᓗ ᓂᕈᐊᖅᑕᐅᒍᑎᒃ. ᑕᐃᒃᑯᐊ ᓂᕈᐊᖅᑕᐅᔪᒪᔾᔪᑎᒋᓯᒪᔭᖏᑦ ᓂᕈᐊᖅᑕᐅᓚᐅᙱᓪᓗᑎᒃ. ᓂᕈᐊᖅᑕᐅᔪᒪᔾᔪᑎᒋᔭᖏᑦ ᓂᕈᐊᖅᑕᐅᒍᒪ ᐃᒪᐃᓕᐅᓛᖅᑐᖓ. ᐅᑯᓂᖓ ᐱᒐᓱᐊᓛᖅᑐᖓ ᓂᕈᐊᖅᑕᐅᒍᒪ. ᑲᔪᓯᙱᒐᔪᒃᑐᓪᓛᓘᖕᒪᑦ ᑕᒪᓐᓇ ᓂᕈᐊᖅᑕᐅᔭᕆᑐᐊᕋᒥᒃ. ᓲᕐᓗ ᐳᐃᒍᖅᑑᔮᖅᖢᑎᒃ, ᐃᒻᒥᖕᓂᒃ ᐱᕙᓪᓕᕈᑎᒃᓴᒥᖕᓂᒃ ᐱᒐᓱᐊᖔᕐᓂᖅᓴᐅᖅᑰᔨᑐᐃᓐᓇᓕᖅᖢᑎᒃ ᓲᕐᓗ ᑕᐃᔅᓱᒪᓂ ᐱᓚᐅᖅᓯᒪᒻᒪᑕ. ᐃᒪᓐᓇᓕ ᐋᖅᑭᒃᑲᔭᙳᐊᕐᒪᑦ. ᑕᐃᒃᑯᐊ ᐱᒋᐊᕐᕕᖃᕐᓗᑎᒃ ᑮᓇᐅᔭᓕᐅᕐᓂᖏᑦ. ᓲᕐᓗ average-ᙳᖅᓲᒥᓗᓂ, ᓲᕐᓗ ᑕᒫᓂ ᐃᒻᒪᖄ 27 to 30,000 a year. ᐱᒋᐊᕐᕕᖃᕐᓗᑎᒃ ᐃᓛ ᐃᓱᒪᒋᙳᐊᑐᐃᓐᓇᖅᑕᕋ. ᓂᕈᐊᖅᑕᐅᔪᒪᔾᔪᑎᒋᓚᐅᖅᑕᒥᖕᓂᒃ ᐱᕙᓪᓕᕈᑎᒃᓴᒥᒃ ᑲᔪᓯᑎᑦᑎᔪᐊᓘᓐᓂᖅᐸᑕ ᐊᓱᐃᓛᒃ ᓂᕈᐊᖅᑎᒋᓯᒪᔭᖏᓐᓄᑦ ᐊᑭᑦᑐᕆᐊᖅᑐᒃᓴᐅᒻᒪᖔᑕ, ᐊᖏᖅᑕᐅᓇᓱᒋᐊᓪᓚᒃᑲᓐᓂᖃᑦᑕᓕᕐᓗᑎᒃ. ᓲᕐᓗ accountable-ᓂᖅᓴᐅᓕᕈᑎᒃ ᑖᒃᑯᓄᖓ ᓂᕈᐊᖅᑎᒋᓯᒪᔭᒥᖕᓄᑦ ᐱᑦᑎᐊᕐᓂᖅᓴᐅᖃᑦᑕᕋᔭᕋᓱᒋᓪᓗᒋᑦ. ᐊᒻᒪᓗ ᑮᓇᐅᔭᓕᐊᖓ ᐹᓂ ᐳᖅᑐᓯᓯᒪᓪᓚᕆᒐᓚᒡᓗᑎᒃ ᐱᓂᕐᓗᒃᑐᕆᓂᐅᒃᐸᑕ ᑕᐅᓄᖓ ᐊᑖᓄᑦ ᑲᑕᒋᐊᖃᕐᓗᑎᒃ ᑮᓇᐅᔭᓕᒃᓵᖏᑦ. ᑕᒪᓐᓇ ᐱᕙᓪᓕᕈᑕᐅᔪᓐᓇᕋᓱᒋᑦᑎᐊᖅᑕᕋ. ᐃᓱᒪᖅᓱᕋᑦᑕ, ᓲᕐᓗ ᑲᓇᑕᒥᐅᖑᒐᑦᑕ, ᒐᕙᒪᒋᔭᐅᓪᓗ ᑖᓐᓇ ᓇᖕᒥᓂᕆᓪᓗᑎᒍ. ᐋᖅᑭᑉᐸᓪᓕᐊᔪᔮᙱᑦᑎᐊᕐᒪᑦ ᓱᒃᑯᑉᐸᓪᓕᐊᑐᐃᓐᓇᖅᑰᔪᖕᒪᑦ ᑕᒪᒃᑯᐊ ᓂᕈᐊᖅᑕᐅᔪᑦ ᑲᑎᙵᐃᔭᖅᑐᐊᙳᖅᑐᑦ, ᐃᒻᒥᖕᓂᒃ ᐱᕙᓪᓕᕈᑎᒃᓴᒥᖕᓂᒃ ᕿᓂᕐᓂᖅᓴᐅᖔᖅᑰᔨᑐᐃᓐᓇᖅᖢᑎᒃ ᑕᑉᐹᓂᖃᑦᑕᖅᓯᒪᒻᒥᒐᒪ, ᐊᒃᓱᕈᕐᓇᓗᐊᖅᑐᐊᓘᖅᑰᔨᖕᒪᑦ, ᐃᑲᔪᖅᑐᖅᑕᐅᙱᑦᑎᐊᖅᖢᓂ, ᐃᒻᒥᓂᖅᓱᑐᐃᓐᓇᖅᖢᓂ, ᑕᑉᐹᓃᒐᓚᒡᓗᓂ ᑭᓯᐊᓂ, ᒪᑭᑎᑦᑎᐊᕐᓇᖅᖢᓂ, ᓇᒻᒧᑦ ᐊᔭᐱᕐᕕᒃᓴᒥᒃ, ᐊᔪᕐᓇᖅᓯᑦᑎᐊᓲᖑᓪᓗᓂ ᐃᑲᔪᕋᔭᙳᐊᖅᑑᒐᓗᐊᑦ ᐃᓚᒋᔭᒥᖕᓄᓪᓗ, ᐱᖃᓐᓇᕆᔭᒥᖕᓄᓪᓗ ᐱᕙᓪᓕᕈᑎᒃᓴᖏᓐᓂᒃ ᑕᐃᒪᐃᓕᖓᑎᑦᑎᔪᐊᓗᑐᐃᓐᓇᐅᖅᑰᔨᓪᓗᑎᒃ. ᓂᙵᒃᐸᓪᓕᐊᓇᑐᐃᓐᓇᑦᑎᐊᖅᑰᔨᒻᒪᑦ ᑕᒪᒃᑯᓄᖓ ᐱᓕᕆᓂᓱᒃᑲᓗᐊᖅᖢᓂ ᖃᐅᔨᒪᑦᑎᐊᙱᖦᖢᓂᓕ. ᑕᒪᓐᓇ ᐅᖃᐅᓯᕆᖅᑲᐅᔭᕋ ᐱᕙᓪᓕᕈᑕᐅᔪᓐᓇᕋᓱᒋᔭᕋ ᐃᓄᓕᒫᓅᓕᖓᔪᒧᑦ, ᑮᓇᐅᔾᔭᒃᓵᕆᐅᔪᑦ ᑕᐃᒃᑯᐊ ᖁᕝᕙᕆᐊᕐᓂᖓ ᐃᓱᒪᖅᓲᑎᒋᔭᐅᙱᓪᓗᓂ ᑖᒃᑯᓄᖓ ᓂᕈᐊᖅᑕᐅᓯᒪᔪᓄᑦ, ᓂᕈᐊᖅᑎᒋᓯᒪᔭᖔᖏᑦ, ᐃᓱᒪᓕᐅᖅᑎᑕᐅᕙᒡᓗᑎᒃ, ᑐᑭᑖᖅᑎᑕᐅᕙᒡᓗᑎᒃ, ᑖᒃᓱᕐᓗ ᖁᑦᑎᒃᑐᒥᐅᓄᑦ ᑲᑎᙵᔫᑦᓴᕈᒪ, ᐱᕙᓪᓕᕐᓂᐊᖅᑐᒥᒃ ᓴᖅᑭᑦᑎᓚᐅᙱᓐᓂᓐᓂ ᑮᓇᐅᔭᒃᓵᕋ ᑕᕝᕙᓃᖏᓐᓇᕐᓗᓂ. ᑭᓯᐊᓂ ᐃᑲᔪᓪᓚᑦᑖᕐᓂᕋ ᓴᖅᑭᑦᑎᖃᑦᑕᕐᓂᕋᓗ ᓄᐃᑕᐅᓕᖅᐸᑦ, ᐊᑭᑦᑐᕆᐊᕈᓐᓇᖅᓯᕙᓪᓕᐊᓕᑕᐃᓐᓇᕐᓗᓂ ᑐᑭᓯᓇᕋᓗᐊᖅᐸᓘᑉᐳᖓᓗᑭᐊᖅ ᑕᕝᕙ. ᑐᑭᓯᕕᖓ? ᐄ, ᑐᑭᓯᑦᑎᐊᖅᑕᒃᑲ, ᑐᑭᓯᓇᑦᑎᐊᖅᑐᑎᑦ. ᐊᓱ. ᐄ, ᐊᐱᖅᑯᑎᒃᓴᖃᙱᒃᑯᕕᑦ ᐅᖃᐅᓯᓴᖃᓗᐊᕌᓗᒍᓐᓃᕐᓗᖓ. ᐄ, ᑕᐃᒪᐃᓛᒃ ᑕᒪᑦᑕ, ᐄ, ᑐᓵᒍᒪᒐᑦᑕᒍ ᐊᐱᖅᑯᑎᒃᓴᖃᓗᐊᙱᑦᑐᖓ ᑕᐃᒪ ᐅᖃᐅᓯᒪᔪᖅ ᐊᐱᐅᓕᕇᖓᑕ, ᖁᔭᓐᓇᒦᕌᕕᑦ ᑎᒧᑎ. ᐃᓗᐊᕋᓗᒃ. ᐄ, ᐄ, ᑕᐃᒪᓗᒃᑲ. Bye. ᐄ, ᓇᑯᕐᒦᒃ ᑕᐃᒪ ᐅᖃᓚᖃᑦᑕᕆᑦᓯ, ᑕᐃᒪ Mary Ann ᓴᓂᑭᓗᐊᕐᒥ ᑐᓴᖅᓴᐅᒍᓐᓇᓯᒻᒥᔪᑎᑦ Mary Ann, ᑕᒫᓃᒃᑯᕕᑦ? ᑐᙵᓱᒋᑦ. ᑖᒃᑯᐊ ᐃᓱᒪᕆᒻᒥᔭᒃᑲ ᓂᕈᐊᖅᑕᐅᕇᑐᐊᕋᔅᓯ ᑮᓇᐅᔭᖅᑖᕋᓱᐊᑦᓯᓚᖓᒻᒥᒪᑕ. ᐃᑲᔪᖅᓴᓚᒻᒥᒪᑕ. ᑖᓐᓇᑐᐊᖅ ᐅᖃᐅᓯᕋ. ᖃᓄᖅ, ᐊᑏ, ᐅᖃᒃᑲᓐᓂᒃᑲᐃᓐᓇᕈᒃ. ᐅᖃᒃᑲᓐᓂᓐᓇᖅᑭᐅᒃ? ᐊᐅᒃᑲ, ᓚᒍᒪᑐᐃᓐᓇᑲᐃᓐᓇᑐᖓ. Okay, ᓇᑯᕐᒦᕌᓗᒃ. ᑕᐃᒪ. ᐄ, ᑕᐃᒪ ᓇᑯᕐᒦᒃ, ᑕᐃᒪ ᐅᖃᓚᖃᑦᑕᕆᑦᓯ, ᑕᒪᒃᑯᐊ ᐊᑲᐅᓯᒋᐊᖅᑲᓐᓂᖅ ᖃᓄᖅ. ᐃᕼᐊᐃᓛ ᐃᓘᓐᓇᓯ ᐊᒥᓱᐊᓗᐃᑦ ᑐᓵᖃᑦᑕᕐᖓᑕ ᑕᐅᑐᖃᑦᑕᕐᖓᑕᓗ ᑕᒪᒃᑯᐊ ᐃᓱᒪᒃᓴᖅᓯᐅᕈᑎᑦᓴᐅᒻᒪᑕ. ᑕᒪᒃᑯᐊ ᓂᕈᐊᖅᑕᐅᓯᒪᔪᒐᓗᐊᖅ ᓂᕈᐊᖅᑕᐅᓯᒪᙱᑦᑐᒐᓗᐊᖅ ᑕᒪᐃ ᓄᓇᓕᑦᓯᓐᓂ ᑕᒪᒃᑯᐊ ᓯᕗᓕᖅᑎᖃᖃᑦᑕᕋᑦᓯ ᐊᒻᒪᓗ ᐅᖃᕐᓇᒃᓴᐅᓲᓂ ᓂᕈᐊᖅᑕᐅᓯᒪᙱᑦᑐᒐᓗᐊᖅ ᑕᒪᒃᑯᐊ ᖃᓄᖅ ᐅᖃᓕᒪᖃᑎᒋᖃᑦᑕᕐᓗᓂ ᐱᕙᓪᓕᐊᓇᑦᑐᐊᓘᒻᒥᒻᒪᑦ ᑕᐃᒪ ᒫᓐᓇ ᐱᕙᓪᓕᐊᒐᑦᑕ ᐃᓅᓪᓗᑕ ᐱᕙᓪᓕᐊᓂᖅᓴᐅᓕᕋᑦᑕ ᕙᓪᓕᐊᒍᓐᓇᖅᓯᒐᑦᑕ ᒫᓐᓇ ᐅᖃᐅᓯᖃᖅᐸᓪᓕᐊᒍᓐᓇᖅᓯᓗᑕ ᐅᖃᓕᒪᒍᓐᓇᖅᓯᕙᓪᓕᐊᓗᑕ ᑕᒪᒃᑯᓄᖓᓗ ᓈᓚᐅᑎᒃᑯᓪᓘᓐᓃᑦ ᑕᒪᓗᓐᓃᑦ TV-ᒃᑯᑦ ᖃᓄᑐᐃᓐᓇᖅ. ᑕᐃᒪ ᐱᕙᓪᓕᐊᒐᓱᐊᕋᑦᑕ, ᐱᕙᓪᓕᐊᖁᔨᒐᓗᐊᕋᑦᑕ, ᑕᒪᒃᑯᓇᖓ ᓴᖅᑭᐸᓪᓕᐊᖁᔨᒐᓗᐊᕋᑦᑕ ᐃᑲᔪᕆᐊᖅᑲᓐᓂᕈᓐᓇᖅᑐᓂᒃ ᐅᖃᐅᓯᑐᐃᓐᓇᑯᓪᓘᓐᓃᑦ ᖃᓄᑐᐃᓐᓇᖅ ᓄᓇᓕᑦᓯᓐᓂᓘᓐᓃᑦ. ᑭᐅᑲᐃᓐᓇᐅᒻᒪᑕ ᓇᐅᔮᓂᒃ, Richard, ᓇᐅᔮᓂᒃ. Yeah. ᐊᑕᐃᒎᖅ. ᓴᖅᓴᐅᖓ. Yeah. ᑕᐃᒃᑯᐊ ᓂᕈᐊᖃᑦᑕᖅᑕᕗᑦ ᑲᑎᒪᔨᐅᙳᖅᖢᑎᒃ ᓂᕈᐊᖃᑦᑕᕋᑦᓯᒍ ᓲᖃᐃᒻᒪ. ᓂᕈᐊᕐᓂᐊᓕᕌᖓᑦᓯᒍ ᑐᙵᓇᑦᑎᐊᖅᑐᐊᓘᕙᒃᖢᑎᒃ. ᐃᒪᓐᓇ ᖃᓄᑎᒍᑎᖃᑦᑕᖅᖢᑎᒡᓗ. ᐃᑲᔪᕐᓂᐊᖅᑐᔮᓕᖃᑦᑕᕐᒪᑕ. ᐄ. ᐃᑲᔪᕈᓐᓇᓗᐊᙱᖦᖢᑎᒡᓗ. ᐊᒻᒪᓗ ᑲᑎᒪᔨᙳᖅᑲᔭᕌᖓᒥ ᓴᓇᔭᒃᓴᔪᕐᓇᑦᑎᐊᖅᖢᓂ ᓇᓂᓗᒃᑕᕋᖅᑰᖅᑐᖅ, ᓇᖕᒥᓂᖅ ᐃᓚᖃᓗᐊᙱᓪᓗᓂᓘᓐᓃᑦ ᓴᓇᓂᒃ ᐊᔪᕐᓇᖅᓯᕈᔪᖅᑰᓕᕐᒪᑦ. ᓂᕈᐊᖅᑕᐅᓲᖑᔪᑦ budget-ᒥᓗ ᓴᖅᑭᑦᑎᕈᓘᔭᖅᐸᒃᖢᑎᐅᕙᒃᑲᓗᐊᕐᒪᑕ. ᑐᓴᖅᓴᐅᔪᓐᓇᙱᒻᒪᓪᓕ ᐃᓛ ᒫᓂ ᓇᐅᔮᓂ. ᓴᓇᓚᐅᐱᓪᓚᖕᓇᖅᑐᕐᓗᓂ ᓇᐅᒃ. ᓂᕈᐊᖅᑕᐅᓲᖑᔪᑦ ᑲᑎᒪᔨᐅᓪᓗᑎᒡᓗ ᐃᓛᓐᓂ ᐃᖕᒥᓂᑦᑐᐊᖅ ᓱᓇ ᓴᓇᔭᒃᓴᐅᒃᐸᑦ ᐱᓕᕆᐊᖑᓕᕐᓗᓂ. ᑕᐃᒃᑯᐊ ᑲᑎᒪᔨᕐᔪᐊᑐᐊᙱᑦᑐᖅ ᓱᓇᓗᒃᑖᑦ ᑕᐃᒪᓐᓇᐃᓕᕐᒪᑕ, ᐊᔾᔨᒌᓕᕐᒪᑕ. ᑲᑎᒪᔨᙳᕐᓂᐊᕋᓱᖕᓂᐊᕌᖓᑦᑕ ᐃᓄᖕᓂᒃ ᐃᓱᒪᔾᔫᒥᓗᑕ ᐱᒋᐊᕆᐊᖃᖃᑦᑕᕋᓱᐃᒐᓗᐊᕋᒪ. ᓲᕐᓗ ᓴᓇᔾᔮᙱᓐᓇᒪ ᐆᒃᑐᕋᓗᐊᕈᒪ ᑲᑎᒪᔨᓐᓂᒃ ᐃᓚᖃᓗᐊᙱᒃᑯᒪ ᐊᒥᓲᓗᐊᙱᑉᐸᑕ. ᐅᕝᕙᓘᓐᓃᑦ ᓇᓂᑐᐃᓐᓇᖅ ᓴᓇᔨᒃᓴᒥᒃ. ᐊᒻᒪᓗ ᐃᓕᓐᓂᐊᖅᑎᑦᑎᔨᐊᒃᓱᕈᖅᑐᒻᒪᕆᐊᓘᓪᓚᕐᒪᑕ. ᐃᓕᓐᓂᐊᕌᓂᒃᑐᐊᓘᖕᒪᑕ ᐃᓚᖏᑦ ᓴᓇᓪᓗᐊᖅᑰᔨᓕᕋᓗᐊᖅᖢᑎᒃ. ᐃᓕᓐᓂᐊᓚᐅᖅᓯᒪᙱᑦᑐᓪᓘᓐᓃᑦ, ᖃᓪᓗᓈᑐᓪᓘᓐᓃᑦ ᑎᑎᕋᕐᓂᐊᔪᖅᑐᑦ, ᓇᐃᑦᑐᑯᓗᖕᒥᒃ ᐅᕙᑦᑐᑦ ᑕᐃᒪᓐᓇ ᐊᔪᖅᑎᒋᔪᑦ ᓴᓇᖔᖅᐸᒃᖢᑎᒃ. ᓂᕈᐊᖅᑕᐅᓲᖑᔪᑦ ᑕᐃᒃᑯᐊ ᐸᕐᓇᒃᓯᒪᑦᑎᐊᕐᔫᒥᖃᑦᑕᕐᓗᑎᒃ ᐅᖃᓪᓚᒃᑖᓗᒃᑎᒃ ᐊᑐᖃᑦᑕᕐᔫᒥᑉᐸᒋᑦ ᐃᓗᐊᕆᔭᕋᓗᐊᕋᓕ. ᑖᔅᓱᒥᖓᑕᐅᖅ ᐅᖃᐅᓯᒃᓴᖃᖅᐳᖓ. ᐄ, ᓇᑯᕐᒦᒃ. ᑲᑎᒪᔪᐃᑦ ᒥᒃᓵᓄᑦ ᐅᖃᓪᓚᖅᑰᕋᓯ. ᑕᒪᒃᑯᐊᖓ ᐱᕙᓪᓕᐊᓂᐅᑉ ᒪᒃᑯᐊᓗ, ᖃᓄᖅ ᓄᓇᓕᓐᓂ ᒪᒃᑯᐊ ᐃᓯᐊᖅᐸᑐᓪᓘᓐᓃᑦ ᑎᓪᓕᒐᖅᐸᑦᑐᑦ ᐃᓪᓗᓂᒃ ᐃᓯᖅᐸᑦᑐᑦ ᐃᓯᕆᐊᖃᙱᑕᒥᓄᑦ ᑕᒪᒃᑯᐊ ᖃᓄᖅ ᐋᖅᑭᐊᒃᑲᓐᓂᕈᓐᓇᖅᑲ ᑕᒪᒃᑯᐊᓘᓐᓃᑦ ᓴᖅᑭᕆᐊᖃᖅᑲᑦ, ᖃᓄᖅ ᑲᑐᔾᔨᖃᑎᒌᒃᑲᓐᓂᕆᐊᖃᖅᑲᑦ, ᐃᓄᐃᑦ ᓴᖅᑭᐸᓪᓕᐊᒋᐊᖃᖅᑲᑦ, ᑕᒪᒃᑯᓇᙵᑦ ᐅᖃᓕᒪᒐᓱᐊᖅᑐᒍᑦ. ᐄ, ᑕᒪᒃᑯᐊᑦᑕᐅᖅ ᑕᐃᒪᓐᓇᐃᓕᐅᖃᑦᑕᖅᑐᑦ ᐃᓄᖕᓂᒃ ᖄᖓ, ᑕᒫᖓ ᐅᖃᐅᔾᔭᐅᒑᖓᑕ, ᐊᖓᔪᖅᑳᖏᓐᓂᕐᓕᒐᐅᑐᐃᓐᓇᖃᑦᑕᙱᑉᐸᑕ ᐋᖅᑭᒃᐸᓪᓕᐊᑦᑎᐊᕋᔭᖅᑐᖅ. ᐃᕐᓕᒐᖃᑦᑕᕋᑦᑕ ᓄᑕᕋᑦᑎᓐᓂᒃ ᑕᐅᑐᙱᓪᓗᑕ, ᐱᙱᓐᓂᕋᖅᐸᓪᓗᑎᒍᓪᓗ. ᐃᕐᓕᒐᐅᑐᐃᓐᓇᙱᓪᓗᑎᒃ ᐊᖓᔪᖅᑳᒥᓐᓂᒃ ᐅᖃᐅᔾᔭᐅᒪᒃᐸᑕᑦᑕᐅᖅ ᐋᖅᑭᒃᐸᓪᓕᐊᓂᐊᔭᖅᑑᒐᓗᐊᖅ. ᑖᔅᓱᒥᖓᓕ ᐅᖃᕈᓐᓇᖅᑐᑐᐊᖑᕗᖓ. ᐄ, ᓇᑯᕐᒦᒃ. Okay, ᖁᔭᓐᓇᒦᒃ. ᐄ, ᖁᔭᓐᓇᒦᑦᑕᐅᖅ, ᑕᐃᒪ ᑕᒡᒐᐅᖃᑦᓯᐊᕆᕗᑎᑦ, ᑕᐃᒪ ᐅᖄᓚᖃᑦᑕᕋᑦᑕ ᐃᓛ, ᑕᐃᒪ ᐃᑉᐱᐅᓕᕋᐃᒻᒪᑦ ᖃᓄᑐᐃᓐᓇᖅ. ᑕᒪᒃᑯᓇᙵᑦ ᖃᓄᖅ ᐋᖅᑭᒋᐊᕈᑎᑦᓴᓂᒃ ᐱᓗᐊᕋᓱᐊᖃᑦᑕᕋᒪᓕᒫᕐᓂᒃ ᐋᖅᑭᐊᒃᑲᓐᓂᖅᐸᓪᓕᐊᒋᐊᓕᒃ ᐊᒥᓱᕐᔪᐊᕌᓘᒻᒪᑕ. ᒪᒃᑯᐊ ᖃᓄᖅᑐᖅ ᒪᒃᑯᐊ ᐃᒪᐃᙱᓚᐅᕐᓕᑦ, ᓱᒻᒪᓂᒃᑯᐊ ᐃᒪᐃᖃᑦᑕᓕᖅᑲᑦ, ᐃᒪᐃᓕᐅᖅᑐᐊᓘᕙᒃᑲᓗᐊᖅᑐᒍᑦ ᐃᓱᒪᑦᑎᒍᓪᓗ ᐅᖃᓕᒪᖃᑎᒌᓕᕋᐃᒐᑦᑕᓗ ᑭᓯᐊᓂ ᑕᒪᒃᑯᐊᓕᒫᖅ, ᐱᒋᐊᒃᑲᓐᓂᖅᐱᒋᐊᓕᕗᑦ ᑕᐃᒫᖑᒻᒪᑦ ᐃᓛ, ᐱᒋᐊᖅᐱᓕᖅᐸᓪᓕᐊᑐᐃᓐᓇᖅᑕ. ᑕᒫᓃᑦᑐᖃᖅᑲᑦ, yeah. Mary? Oh. Hello, ᑐᓴᖅᓴᐅᕗᖓ? ᐄ, ᑐᓴᖅᓴᐅᓕᖅᑐᑎᑦ. Okay. ᑖᒃ, ᑎᓪᓕᒋᐊᕈᒃ. ᑐᙵᓱᒋᑦ. Hi, ᑕᐃᒪ. Yeah, ᑐᙵᓱᒋᑦ. ᑕᒪᒃᑯᐊ ᓂᕈᐊᖅᑕᐅᒍᒪᖃᑦᑕᖅᑐᑦ, ᑕᑯᓐᓇᕋᔅᓴᐅᑦᑎᐊᕐᓗᑎᒃ, ᐊᒻᒪᓗ ᒪᓕᒐᔅᓴᐅᑦᑎᐊᕐᓗᑎᒃ. ᐃᓛ ᑖᓐᓇ ᐅᖃᕋᓱᑦᑕᕋ ᐃᓛᓐᓂᒃᑯᑦ ᑕᒫᓂ ᓄᓇᕗᑦ ᑳᐸᑐᖓᓂᒥᐅᑕᐅᓪᓗᑕ ᑕᒪᒃᑯᐊ ᓂᕈᐊᖅᑕᐅᓯᒪᔪᑦ ᐃᓚᖏᑦ, ᓂᕈᐊᖅᑕᐅᒋᒻᒪᑕ ᑕᒪᐅᖓ ᐃᖃᓗᓐᓅᖅᑐᑎᒃ ᐃᓚᖏᑦ ᐃᒥᕐᕕᒻᒧᑦ ᑐᕌᑐᐃᓐᓇᐸᒻᒪᑕ ᑕᒪᓐᓇ ᓄᖅᑲᐅᒥᒋᐊᖃᓪᓚᕆᑦᑑᔮᖅᑐᒋᔭᕋ ᒪᓕᒐᓕᐅᖅᑏᑦ ᐊᒻᒪᓘᓐᓃᑦ ᓂᕈᐊᖅᑕᐅᓯᒪᔪᑦ ᐃᑲᔪᕈᒪᑉᐸᑕᓕ ᐃᓄᓐᓂᒃ ᑕᒪᔅᓱᒧᖓ ᓵᖓᙱᓪᓗᑎᒃ, ᐃᓄᓐᓄᑦ ᐃᑲᔪᕐᓂᖅᓴᐅᓗᑎᒃ ᐅᖃᖅᐸᒻᒪᑕ ᓂᕈᐊᖅᑕᐅᒍᒪ ᐃᑲᔪᙳᓱᒃᑲᒪ ᐊᑏᑐᕆᒃᑯᐊ ᓂᕈᐊᖅᑕᐅᒍᒪᑉᐸᑕ ᐃᑲᔪᒃᑲᓐᓂᕆᐊᓚᐅᕐᓕᑦ ᐃᓄᓐᓂᒃ ᐊᒥᓱᐊᓗᐃᑦ, ᐃᓄᐃᑦ ᐃᖅᑲᓇᐃᔭᕈᓐᓇᕆᔭᖅᑐᑦ, ᐊᖅᓵᖅᑕᐅᓯᒪᓪᓚᑖᖅᐸᑦᑐᑦ ᖃᓪᓗᓈᓄᑦ, ᑕᕝᕙ ᖃᐅᔨᒪᑦᑎᐊᓪᓚᕆᑦᑐᑦ ᐃᓄᐃᑦ ᐃᖅᑲᓇᐃᔭᕈᓐᓇᖅᑐᑦ, ᖃᓪᓗᓇᐅᔭᕈᓐᓇᙱᒻᒪᑕᓕ ᐱᔭᐅᕙᙱᑦᑐᑦ, ᑐᓵᔨᑕᖃᖅᑐᓂᓗ ᐊᑐᐃᓐᓇᐅᓕᕐᖓᑕ ᑕᒪᓐᓇ ᐃᑲᔪᖅᓱᒃᑲᓐᓂᕆᐊᖃᖅᑐᔮᖅᑐᖅ ᐃᓄᓐᓂᒃ ᐃᓚᖏᑦ ᐊᒥᓱᑦ ᑎᒍᔭᐅᕙᙱᒻᒪᑕ ᐃᖅᑲᓇᐃᔮᓄᑦ, ᐆᑦᑑᑎᒋᓗᒍ ᐃᓕᓐᓂᐊᕆᐊᖅᑐᒥᓂᐅᒐᓗᐊᖅᑲᑦ ᐃᖅᑲᓇᐃᔭᖅᓯᒪᙱᓗᐊᕐᓂᖅᑲᑦ ᐱᔭᐅᒍᓐᓇᙱᒻᒥᒪᑦ ᑕᕝᕙ ᐃᓕᓐᓂᐊᖅᑐᒥᓂᐅᒐᓗᐊᖅᑐᓂ ᐃᓅᖃᑎᕗᑦ ᓴᐱᓕᓪᓚᕆᑉᐸᒪᑕ ᐃᖅᑲᓇᐃᔮᔅᓴᒥᒃ. ᐊᒻᒪᓗ ᑕᒪᒃᑯᐊᖓᓛ ᓂᕈᐊᖅᑕᐅᒍᒪᔪᑦ, ᐃᑲᔪᒃᑲᓐᓂᕆᐊᖃᓪᓚᕆᑦᑐᑦ ᐆᑦᑑᑎᒋᓗᒍᓗ ᒪᑯᐊ ᐃᓐᓂᒃ ᐃᓐᓇᓪᓚᑖᕗᑦ ᐃᓄᑐᖃᐅᓂᕋᖅᑕᐅᒐᑦᑕ ᐱᑦᑎᐊᖅᑕᐅᕙᙱᒻᒪᑕ, ᐃᓅᖃᑎᖏᓐᓄᑦ ᐊᔅᓱᕉᑎᒋᒻᒥᐊᒃᑯᑦ ᑕᒪᓐᓇ ᐱᑦᑎᐊᖅᑕᐅᖃᑦᑕᑎᓐᓇᒋᑦ ᐃᖅᑯᓪᓕᐅᑎᒋᒐᓗᐊᖅᑐᒍᑦ ᑐᓴᙳᐊᖅᑕᐅᓚᐅᖅᓯᒪᓐᓇᖓ ᑕᕝᕘᓇ ᐊᔅᓱᕉᑎᒋᒃᑲᓐᓂᕐᓂᐊᖅᑕᕋ, ᐊᒻᒪᓗ ᓈᒻᒪᒋᑦᑎᐊᙱᑦᑕᕆᕙᕋ ᑕᕝᕙ ᓂᕈᐊᖁᔨᓪᓗᓯ, ᑕᐃᒃᑯᐊ ᓂᕈᐊᖁᔨᔪᑯᓗᐊᐱᒃ, ᑭᓱᐃᒃᑯᐊᒎᖅ, bracelet-ᐅᓗᒻᒥᒃ, ᐅᖃᐅᓯᖃᒻᒪᕆᓕᖅᑐᖅ, ᐃᓱᒪᖅᓱᖅᑐᒍᓪᓕ ᓂᕈᐊᕈᒪᒍᑦᑕ, ᓂᕈᐊᕈᒪᙱᒃᑯᑦᑕ, ᑕᒪᓐᓇ ᐋᖅᑭᒋᐊᒃᑲᓐᓂᕆᐊᖃᖅᑐᔮᖅᑐᖅ, ᑕᐃᒃᑯᐊ ᓂᕈᐊᖅᑕᐅᒍᒪᓂᐊᖅᑐᑦ, ᐃᑲᔪᒃᑲᓐᓂᕆᐊᖃᓪᓚᕆᑦᑐᑦ ᐃᓅᖃᑎᖏᓐᓂᒃ, ᖁᔭᓈᖅᓯᑐᐃᓐᓇᙱᓪᓗᑕ, ᖁᔭᓈᖅᓯᑐᐃᓐᓇᖃᑦᑕᕐᖓᑕ ᐃᓚᖏᑦ ᓂᕈᐊᖅᑕᐅᒐᓗᐊᑦ, ᐃᓛᓐᓂᒃᑯᑦ ᐅᑉᐱᕆᔭᔅᓴᐅᒍᓐᓃᕐᖓᑕ ᐃᑲᔪᕐᓂᐊᕐᓂᕋᖅᑐᑎᒃ, ᐃᓛ ᐃᓱᒪᓕᐅᒃᑲᓐᓂᕋᓱᑦᑐᖓ ᐃᑲᔪᒃᑲᓐᓂᕆᐊᖃᓪᓚᕆᑦᑐᑦ. ᑕᕝᕙᑐᐊᖅ, ᖁᔭᓐᓇᒦᒃ. ᐄ, ᖁᔭᓐᓇᒦᑦᑕᐅᒥᐊᓕ. ᑕᐃᒫᖏᓛᒃ ᑕᒪᔾᔭ ᐅᖃᐅᓯᕆᔭᓯ ᖃᓄᑐᐃᓐᓇᖅ ᑕᒪᒃᑯᐊ ᐋᖅᑭᒋᐊᖃᕈᓐᓇᖅᑐᐊᓘᒻᒪᑕ ᑕᒪᒃᑯᐊᓗ ᖃᓄᖅ ᐅᖃᐅᔾᔭᐅᒃᑲᓐᓂᕆᐊᖃᖅᑐᑦ ᐱᕕᒻᒥᒻᒪᑕ ᑕᐃᒪ ᐅᖃᐅᔾᔪᐊᖑᕙᓚᐅᕋᑦᑕ ᐅᕙᑦᓯᐊᕈᐊᓗᓪᓕ ᑕᐃᒪ ᐃᓅᖅᓴᔪᐊᓗᓪᓕ ᑕᐃᒪ ᐅᖃᐅᔾᔪᓯᐊᕆᕙᓚᐅᖅᓯᒪᔭᕗᑦ ᓱᕈᓯᐅᓪᓗᑕ ᑕᒪᔾᔭ ᐊᑑᑎᒻᒪᑕ ᒫᓐᓇᐅᓕᖅᑐᖅ ᐃᓐᓇᐅᓕᕐᓗᓂ ᑕᒪᒃᑯᐊ ᐃᖅᑲᐅᒪᖃᑦᑕᕐᓂᖅ, ᖃᓄᖅ ᐃᖅᑲᐅᒪᖃᑦᑕᕆᔅᓯᐅᖑᒐᑦᑕ ᑕᒪᓐᓇ ᐃᓵᖅᓴᕐᓂᖅ, ᑎᓪᓕᒐᕐᓂᖅ, ᐱᕈᓗᑉᐹᕐᓂᖅ, ᑕᒪᒃᑯᓇᙵᑦ ᓯᕈᑦᑎᕆᓂᖅ, ᑕᒪᔾᔭ ᑕᒪᒃᑯᐊ ᐅᓂᒃᑳᕆ ᖃᓄᖅ ᐅᖃᐅᓯᕆᔪᓐᓇᖅᑕᓯ, ᑕᐃᒪ ᐅᖄᓚᐅᑎᒍᑦ ᑕᒫᓂ ᖃᓄᖅ 979-0810, ᐊᒻᒪᑦᑕᐅᓯᐊᑖᓂᒃ 1-800-337-6186. ᑭᐅᓕᕐᒥᒐᑦᑕ ᓚᐃᒥᑭ ᑭᙵᕐᓂᒃ. ᐄ, ᑐᓴᖅᓴᐅᓕᖅᑯᖓ. ᐄ, ᑐᓴᖅᓴᐅᓕᕐᒥᔪᑎᑦ, ᑐᙵᓱᒋᑦ. ᐄ, ᓇᑯᕐᒦᒃ ᐅᖃᖅᑎ. ᐄ. ᐅᖃᖅᑎ. ᑕᒪᓐᓇ ᐃᑖᖅᓴᖃᑦᑕᕐᓂᖅ ᐊᒻᒪ ᐱᕋᓕᖃᑦᑕᕐᓂᖅ ᐃᓅᖃᑎᓂᒃ ᓄᖅᑲᔾᔮᒍᓐᓃᕐᒪᑦ ᖃᐅᔨᒪᒐᒃᑯ. ᑕᐃᒪᐃᑉᐸᔪᒻᒥᔪᖓ ᐅᖃᕈᓐᓇᖅᑐᖓ. ᐊᓪᓛᑦ ᖃᐅᔨᔭᐅᙱᓚᐅᑲᑦᑕᑑᓇᖅᐸᔪᔪᖅ ᖃᓄᐃᑦᑐᖃᑦᑕᕆᒐᓗᐊᕋᒥ. ᐃᒻᒥᓂᒃ ᐃᓄᒃ ᓄᖅᑲᕈᒪᓕᕋᒥ ᑭᓯᐊᓂ ᓄᖅᑲᓲᖑᒻᒪᑦ, ᑕᒪᓐᓇᑦᑕᐅᖅ ᓄᖅᑲᐅᑎᓯᒪᒐᒃᑯ ᓄᖅᑲᕈᒪᓕᕋᒪ ᑭᓯᐊᓂ ᓄᖅᑲᓚᐅᖅᓯᒪᒐᒪ. ᒫᙵᑐᐃᓐᓇᖅ ᐅᖃᐅᔾᔭᐅᖃᑦᑕᕐᓗᓂ ᐱᓕᖅᐸᓪᓕᐊᓇᑐᐃᓐᓇᐅᒻᒥᔪᖅ ᑭᓯᐊᓂ ᓱᐊᓐᓂᖅ ᑖᓐᓇ ᐊᑐᓪᓚᕆᑦᑐᐊᓘᒻᒪᑦ, ᐊᓪᓛᑦ ᑖᓐᓇ ᓱᐊᓐᓂᖅ ᐊᑐᖃᑦᑕᓲᕆᓕᖅᑕᕋ, ᖃᐅᔨᒐᐃᒐᒪ ᑎᒍᓕᓚᐅᓚᐅᖅᓯᒪᓕᕋᒪᑦᑕᐅᖅ ᐊᑕᐅᓯᐊᕐᓇᖓ ᐸᓖᓯᒃᑯᓐᓄᑦ ᑐᓂᖅᑯᑎᒋᙱᖔᖅᓱᒍ, ᓱᐊᖔᖅᓱᒍ ᑕᐃᓐᓇ ᐃᓄᒃ ᑎᒍᓯᔪᒥᓂᖅ ᖃᐅᔨᒐᓱᐊᖅᓱᓂ ᐃᓛ ᖃᐅᔨᓇᐅᓲᖑᒻᒪᑦ, ᑭᓇ ᑕᐃᒪᐃᓘᑦᑕᓐᓂᕐᒪᖔᑦ ᖃᐅᔨᒐᓱᐊᓪᓚᕆᑦᑐᖃᓯᒐᒥ ᖃᐅᔨᒐᓱᐊᕐᓇᓲᐹᓗᒻᒪᑦ ᐃᓛ ᑕᒪᓐᓇ ᖃᐅᔨᒪᓚᕿᒐᒃᑯ, ᑕᐃᑲᓂ ᓂᑯᖅᑲᖃᑕᐅᓯᒪᒻᒥᒐᒪᑦᑕᐅᖅ ᐃᑖᖅᓴᓂᕐᒥ, ᓂᑯᖅᑲᖃᑕᐅᓯᒪᒻᒥᒐᒪᑦᑕᐅᖅ ᑕᐃᑲᓂ. ᐊᒻᒪ ᑕᐃᒃᑯᐊ ᓂᕈᐊᖅᑕᐅᒪᓗᐃᑦ ᒥᑦᓵᓄᑦ ᐊᑭᕋᖅᑐᒐᓚᑦᑕᕐᔫᔮᖅᓱᑎᒃ ᐅᖃᓕᒪᖃᑦᑕᕋᑖᖅᑐᑦ. ᑕᒪᓐᓇ ᐃᒥᖅᓯᒪᓂᖅ ᐱᓗᐊᙱᓪᓗᒍ ᖃᓄᐃᒐᓛᙱᒻᒪᑦ, ᑕᐃᒃᑯᐊ politicians ᒫᓐᓇ ᐱᒍᒪᒍᑦᓯ ᐱᖃᑦᑕᑦᑕᕆᑦᓯ ᑭᓯᐊᓂ ᐅᖓᑖᓅᓗᐊᖅᑐᖅ ᐱᑦᑕᐃᓕᖃᑦᑕᕈᑦᓯ, ᐃᓛ ᐱᑦᑕᐃᓕᖃᑦᑕᕈᓐᓇᕋᑦᓯ ᖃᐅᔨᒪᔪᕐᔫᔮᕋᒪ, ᑕᐃᒃᑯᐊ ᑲᑕᑦᑎᑦᓯᒐᓱᐊᖅᑑᒐᓗᐊᑦ ᓈᓚᖕᓂᖔᕐᓗᒋᑦ ᐃᕝᕕᑦ ᐊᑐᕈᓐᓇᖅᐸᐃᑦ ᖃᐅᔨᒪᔭᐃᑦ ᖃᐅᔨᒪᒐᕕᐅᒃ, ᐅᖃᐅᑎᒋᐊᕈᓐᓇᑐᐃᓐᓇᓴᒃᑲ ᑕᐃᒃᑯᐊ ᓂᕈᐊᖅᑕᐅᖃᑦᑕᖅᑐᑦ ᒫᓐᓇ. ᐃᒥᕈᒪᒍᕕᑦ ᐃᒥᖃᑦᑕᕆᑦ ᑭᓯᐊᓂ ᐅᖓᑖᓅᙱᓚᐅᕈᕕᑦ ᖃᓄᐃᙱᑦᑐᖅ. ᓇᑯᕐᒦᒃ ᐅᖃᖅᑎ. ᐄ, ᓇᑯᕐᒦᒃ, ᓚᐃᒥᑭ, ᑕᐃᒪᐅᒻᒪᑦ ᑕᒪᒃᑯᐊ ᖃᓄᑐᐃᓐᓇᖅ ᐃᓱᒪᑦᓯᓐᓂᒃ ᖃᓄᖅ ᐅᖃᖃᑦᑕᕐᓂᐊᖅ ᐅᖃᓕᒪᖃᑦᑕᕋᑦᓯ ᐃᓛ ᐃᓱᒪᑦᓯᓐᓂᒃ ᑐᓴᕐᓂᖅᑐᐊᓘᖃᑦᑕᕋᑦᓯ ᖃᓄᖅ ᑕᒪᔾᔭ, ᑕᐃᒪᐅᒻᒪᑦ, ᖃᓄᖅ ᐅᖃᐅᔾᔨᒋᐊᕐᓂᖅ, ᐅᖃᐅᔾᔨᒋᐊᒃᑲᓐᓂᕐᓂᖅ ᑕᒪᔾᔭ ᓴᙱᔪᐊᓘᒻᒪᑦ ᖃᐅᔨᒪᔭᕋ. ᐅᕙᖓᑦᑕᐅᖅ ᐃᓕᐊᕐᔫᒐᓗᐊᖅᑐᖓ ᑕᒪ ᐅᖃᐅᔾᔪᓯᐊᕆᕙᓚᐅᖅᑕᒃᑲ ᑕᑦᓯᒨᓇᒋᐊᓪᓚᒃ. ᓱᕈᓯᐅᑎᓪᓗᖓ, ᓄᕕᒃᑲᓛᖑᑎᓪᓗᖓ ᑕᒪᒃᑯᐊ ᒫᓐᓇᐅᓕᖅᑐᑦ ᐃᓐᓇᐅᓕᖅᑎᓪᓗᖓ ᐊᑑᑎᓕᕕᖔᓗᐃᑦ ᖃᐅᔨᒪᔪᖓ. ᐊᒻᒪᓗ ᑕᒪᒃᑯᐊ ᐃᓅᖃᑎᒃᑲ ᐃᓐᓇᐅᖃᑎᒃᑲ ᐊᑑᑎᖃᕐᓂᕋᐃᒻᒥᔪᑦ ᑕᐃᑦᓱᒨᓇ ᐅᖃᐅᔾᔪᓯᐊᕆᕙᓚᐅᖅᑕᑎᓐᓂᒃ. ᑕᐃᒫᖑᒻᒪᑦ ᑕᒪᒃᑯᐊ ᕿᑐᕐᖓᓯ ᐅᖃᐅᑎᒋᐊᖃᑦᑕᕋᐱᓯᐅᒃ, ᑕᐃᒫᒻᒪᓗ ᓱᒃᑲᓄᖅ, ᓱᕙᖓᓗᐊᕌᓗᑐᐃᓐᓇᙱᓪᓗᒋᑦ, ᑕᒪᒃᑯᐊ ᖃᓄᖅ ᐊᖅᑯᓯᕼᐅᒪᓂᖅᒪᑦ ᖃᓚᒪᒃᑯᐃᓐᓇᐅᖃᑕᒋᓪᓗᒍᓂ ᐅᖃᐅᑎᑦᓯᐊᖃᑦᑕᕐᓗᒍ, ᐅᖃᐅᑎᑦᓯᐊᖅᑕᐅᖃᑦᑕᖅᑐᖅ ᖃᓕᕋᒥ ᑐᑭᓯᓇᕐᓇᓴᐅᒻᒪᑦ, ᑐᑭᓯᑦᓯᐊᓇᕐᖓᑦ ᐃᓛ. ᓇᑯᕐᒦᒃ. ᐅᕿᑦᑐᖅ, ᐃᒃᐱᐊᕐᔪᒻᒥᒃ ᑕᒫᓂᒃᑯᕕᑦ, ᑐᙵᓱᑦᓯᐊᕆᑦ. ᑕᒫᓂᑦᑐᐊᕕᔪᖓ. ᐄ, ᑐᙵᓱᑦᓯᐊᕆᑦ. ᐄ, ᑐᓴᖅᑕᐅᔪᐊᓘᓕᖅᑐᖓ. ᐄ, ᑐᓴᖅᓴᐅᓕᖅᑐᑎᑦ. ᐄ. ᐄ, ᑕᐃᒃᑯᐊ ᐅᖃᐅᓯᖃᕐᕕᒋᓗᐊᖏᓐᓇᒃᑭᑦ ᑎᒍᓇᖃᑦᑕᖅᑐᐃᔪᑦ ᓲᕐᓗ ᐸᓖᓯᒃᑯᓐᓄᑦ ᑐᓐᓂᖅᑯᑎᒋᔭᐅᖃᑦᑕᙱᖔᕐᓗᑎᒃ ᓲᕐᓗ ᐃᓕᓴᐃᒃᑯᓐᓂᒃ. ᐃᓛ ᑭᒃᑯᑐᐃᓐᓇᕐᓂᒃ ᐊᖓᔪᖅᑳᕆᔭᐅᔪᑦ ᓇᖕᒥᓂᓪᓚᑦᑖ ᐃᓂᖅᑎᖅᖠᕆᓪᓚᑦᑖᕈᓐᓇᕐᒪᑕ ᕿᑐᕐᖓᒥᓐᓂᒃ ᐃᓚᖏᑦ ᑕᐃᒪᓐᓇᐃᙱᒻᒥᔪᒐᓗᐊᑦ, ᑕᐃᒪᓐᓇᐃᑦᑐᐃᓐᓇᐅᙱᒻᒥᔪᒐᓗᐊᑦ. ᓇᒡᓕᒍᓱᓪᓚᑦᑖᓂᖓ ᑕᐃᒃᑯᐊ ᐱᑦᑎᐊᙱᓪᓚᑦᑖᖁᔨ ᐃᓛ ᐱᑦᑎᐊᑦ ᓲᕐᓗ ᖃᓄᖓᓯᖁᔨᑐᐃᓐ ᓲᕐᓗ ᑕᐃᒪᓐᓇ ᐱᑦᑎᐊᙱᓐᓂᕐᒧᑦ ᑐᕌᖓᑎᑦᑎᙱᑦᑐᑦ ᕿᑐᕐᖓᒥᓂᒃ ᐅᖃᐅᑎᓪᓚᑦᑖᕈᓐᓇᕐᒪᑕ ᓲᕐᓗ ᓱᒃᑯᓗᓘᓐᓃᑦ ᐃᓛ ᓱᒃᑯᓗᒍᓘᓐᓃᑦ ᐃᓅᑉ ᐱᖅᑯᓯᖓᒍᑦ. ᑖᓐᓇ ᐊᓴᒃᖢᙱᑐᐃᓐᓇᖅ ᐅᖃᑐᐃᓐᓇᕐᓂᖅ ᒫᓐᓇᐅᓕᖅᑐᖅ ᐃᓕᖅᑯᓯᕆᔭᐅᒐᔪᓕᕐᒥᖕᒪᑦ ᓲᕐᓗ ᐅᖃᑦᑎᐊᕐᓗᑎᒃ ᓱᐊᒃᑕᓐᓈᖏᑦ ᐃᓕᕋᓱᙱᓪᓗᑎᒃ ᐃᒪᓐᓇ. ᓲᕐᓗ ᑖᓐᓇ ᐅᕙᓐᓄᓪᓕ ᐱᐅᒋᓗᐊᖅᐸᙱᓐᓇᒃᑯ ᐅᖃᐅᓯᐅᑎᓪᓗᒍ ᓇᓂᑐᐃᓐᓇᖅ ᓄᓇᓕᐅᔪᓂ. ᑭᓯᐊᓂ ᓱᐊᒃᑕᐅᓪᓚᑦᑖᖅᖢᓂ, ᓱᑯᔭᐅᓪᓚᑦᑖᖅᖢᓂ, ᐱᖁᔭᐅᙱᓐᓂᓪᓚᑦᑖᕐᒥᒃ ᑖᓐᓇ ᑐᑭᖃᑦᑕᓲᕆᒃᑯᓕ ᑕᐃᒪᓐᓇ. ᑖᑦᓱᒪ ᐅᖃᕈᒪᓪᓚᕋᑖᖅᐳᖓ. ᐊᒻᒪ ᓱᓕ ᑕᐃᒃᑯᐊ ᓂᕈᐊᖅᑕᐅᔪᒪᖃᑦᑕᖅᑐᑦ. ᐅᓇ ᓱᕈᒍᑎᒃᑲᓐᓂᖅᑯᔨᓚᐅᖅᓯᒪᒐᑦᑎᒍ. ᓂᕈᐊᖅᑐᖃᖅᑎᓪᓗᒍ ᑕᐃᑦᓱᒪᓂ NTA-ᒃᑰᖅᑰᖅᑐᑦ ᐃᒃᑯᐊ 6C-ᒥᒃ ᐊᕐᕌᒍᖃᖅᑐᑦ ᓂᕈᐊᕈᓐᓇᖅᓯᑕᐅᓇᓱᓕᖅᑎᓪᓗᒋᑦ. ᑖᓐᓇ ᓱᕈᒍᑎᒋᒃᑲᓐᓂᖅᑯᔨᓚᐅᖅᓯᒪᒐᑦᑎᒍ. ᐊᒻᒪ ᑕᐃᒪ ᒫᓐᓇ ᑐᓴᕐᓇᖅᑯᔨᓪᓚᓕᖅᑲᐅᒋᕗᖅ ᐱᕙᓪᓕᐊᔪᑎᒍᑦ ᐊᒡᒐᖕᒥᓐᓂᒃ ᐅᖃᐅᓯᖃᖅᑯᔨᑎᓪᓗᒋᑦ. ᐲᑕ ᕿᓚᕝᕙᐅᑉ ᐅᖃᐅᓯᖃᖅᑲᐅᔭᕋ ᐃᓛ ᐃᓗᐊᕆᒋᒃᑭᓪᓗ ᑖᓐᓇ ᐱᐅᒋᖅᑲᐅᙱᒻᒥᒐᒃᑯ ᑕᐃᒃᑯᐊ ᐊᒡᒐᖕᒥᓐᓂᒃ ᑐᓐᓂᕆᔭᐅᓂᐊᕐᓂᖏᓐᓂᒃ, ᐱᑦᑕᐅᓂᐊᕐᓂᖏᓐᓂᒃ, ᑕᐃᒃᑯᐊ ᐱᐅᒋᑦᑎᐊᖅᑲᐅᙱᒻᒥᒐᒃᑭᑦ. ᑭᓱᑐᐃᓐᓇᕐᒧᑦ ᓵᓚᒃᓴᕈᔾᔨᓐᓇᓱᑐᐃᓐᓇᕐᓗᑕ, ᐃᓛ ᓵᓚᒃᓴᖅᑕᐅᓇᓱᑐᐃᓐᓇᕐᓗᑕ ᑕᐃᒪᓐᓇ ᑐᓐᓂᖅᑯᑎᖃᑐᐃᓐᓇᕈᒪᙱᓪᓗᑕ ᐅᓪᓗᖓᓕᓛᒃ. ᐱᔪᒪᓂᓪᓚᑦᑖᖓ ᐃᓅᑉ ᓂᕈᐊᖔᕐᓗᒍ ᑖᓐᓇ ᐃᑲᔪᕐᓇᖃᕈᒪᓪᓚᑦᑖᕐᓂᖓ ᑖᓐᓇ ᐱᔭᕆᐊᖃᓪᓚᕆᒃᑲᓗᐊᕐᒪᑦ. ᓲᕐᓗ ᐆᒃᑑᑎᒋᓗᒍ ᐋᓐᓂᐊᖃᕐᓇᙱᑦᑐᓕᕆᔨᒃᑯᓐᓂ, ᐊᕐᕌᒎᖅ ᒪᕐᕉᙳᕐᒪᑎᒃ ᐃᒡᒑᖕᓂᒃ ᐃᒋᓕᕆᔨᒃᑯᑎᒍᑦ ᐃᒡᒐᒃᑖᓚᐅᖅᓯᒪᒐᓗᐊᕋᒪ ᐊᑭᓕᓪᓚᑦᑖᖅᖢᒋᑦ ᐅᖃᐅᑎᔭᐅᓪᓗᖓ ᑖᒃᑯᐊᒎᖅ ᐊᑭᓕᓪᓚᑦᑖᕋᒃᑭᑦ ᓇᖕᒥᓂᖅ ᐅᕙᓐᓄᓪᓚᑦᑖᑐᕌᕐᓗᑎᒃ ᑕᕝᕘᓇ ᐋᓐᓂᐊᕕᒃᑰᖅᑐᓂᒃ ᕿᓚᒻᒥᐅᓂᖅᓴᐅᓂᐊᕐᒪᑎᒃ ᖃᐅᔨᒪᓂᐊᖅᐹᒃᑲ. ᑕᐃᒃᑯᐊ ᐊᓱᐃᓛᒃ ᑕᐃᒪᓐᓇᐃᓐᓂᐊᕐᓂᖏᓐᓂᒃ ᐅᖃᐅᑎᑕᐅᒐᒪ, ᐃᒡᒐᓕᕆᔨᒃᑯᓐᓂᒃ ᑕᐃᒪᓐᓇᐃᕌᓪᓚᓚᐅᖅᖢᓂ. ᐅᓪᓗᒥᒧᑦ ᑕᐃᒃᑯᐊ ᕿᓚᒻᒥᐅᓂᐊᕐᓂᕋᖅᑕᐅᓚᐅᖅᓯᒪᔪᑦ ᐊᕐᕌᒎᖅ ᒪᕐᕉᒃ ᐊᓂᒍᕐᒪᑎᒃ. ᓱᓕ ᑎᑭᓚᐅᖅᓯᒪᙱᓪᓗᑎᒃ. ᒪᓕᒐᓕᐅᖅᑎᑦᑎᓐᓄᑦ ᑐᓐᓂᖅᑯᑎᒋᓚᐅᖅᑕᕋᓗᐊᒃᑲ ᐊᕐᕌᓂ, ᐅᖃᐅᓯᕆᓐᓂᖅᐹᕐᓗᑭᐊᖅ. ᑕᐃᒃᑯᐊ ᐋᓐᓂᐊᖃᕐᓇᙱᑦᑐᓕᕆᔨᒃᑯᑦ ᑕᒪᒃᑯᑎᒍᑦ ᐅᓇ contract-ᓇᓱᖃᑦᑕᖅᑐᑎᒍᑦ ᓂᕈᐊᖅᓯᒪᔭᕗᑦ ᓲᕐᓗ ᐋᓐᓂᐊᖅᑐᓕᕆᓂᕐᒨᓕᖓᔪᒥᒃ ᐱᓗᐊᖅᑐᒥᒃ contract-ᓯᖃᑦᑕᖅᑐᑦ ᑕᐃᒃᑯᐊ ᖃᓄᖅ, ᐃᒻᒥᙱᑐᐃᓐᓇᖅ ᑮᓇᐅᔭᖅᑖᕈᒪᓇᑐᐃᓐᓇᕐᒨᖓᙱᑦᑐᒥᒃ ᑐᕌᖓᓂᖅᓴᐅᔫᒥᔪᒥᒃ ᐃᓄᖕᓄᑦ ᑐᕌᖓᓂᖅ ᓲᕐᓗ ᐃᓄᖕᓄᑦ ᐃᑲᔪᕈᒪᓂᕐᒥᒃ ᑐᕌᖓᓂᖅᓴᐅᔪᓐᓇᕐᔫᒥᓂᖅᓴᐅᔪᓂᒃ ᐱᒋᐊᖃᑦᑕᕐᓂᖅᓴᐅᒃᐸᑕ ᐱᐅᒋᓂᖅᓴᐅᒻᒪᕆᒃᑲᔭᕋᓗᐊᖅᖢᒍ, ᓲᕐᓗ ᐅᖃᖃᑦᑕᕋᓗᐊᕐᒪᑕ ᐅᖃᓪᓚᖃᑎᒋᔭᐅᑦᑎᐊᕐᓂᐊᖅᑐᒡᒎᖅ ᐊᒻᒪᒎᖅ ᐱᓕᕆᖃᑎᒋᑦᑎᐊᕐᓂᐊᖅᑐᖓ ᑕᐃᒃᑯᐊ ᐃᖅᑲᓇᐃᕐᓂᐊᖅᑎᒋᔭᑎᒃ ᑕᐃᒃᑯᐊ ᒥᓂᔅᑕᐅᔪᑦ ᐅᖃᖃᑦᑕᖅᑐᒐᓗᐊᑦ ᑕᒪᓐᓇ ᑐᑭᖃᖅᑑᔮᖃᑦᑕᙱᒻᒪᑦ ᐃᓛᓐᓂᒃᑯᑦ. ᐅᖃᓪᓚᖃᓚᒃᑎᓪᓗᒋᑦ ᑕᐃᒪᓐᓇ ᑕᒪᑐᒥᖓ ᐅᖃᓪᓚᒍᒪᖅᑲᐅᒐᒪ, ᑕᕝᕙ ᐅᖃᐅᓯᒃᓴᑐᐊᕆᓪᓗᒍ ᖁᔭᓐᓇᒦᒃ ᓂᓪᓕᕈᓐᓇᕋᒪ ᐊᓯ. ᐄ. ᐄ, ᖁᔭᓐᓇᒦᑦᑕᐅᖅ. ᑕᐃᒫᑦᓯᐊᖅᐳᑎᓕᒃᑲ ᐅᕙᑦᑐᖅ. ᑕᐃᒪ ᓴᓇ, ᐃᒃᐱᐊᕐᔪᒻᒥ ᓴᓇ, ᑕᒫᓃᑉᐸ? ᐄ. ᐊᑕᐃᒍ. ᐄ, ᑕᒫᓃᑦᑐᖓ. ᐄ, ᓴᓇᖑᔪᖓ ᓴᓪᓕᕐᒥᒃ. ᐄ, ᐅᖃᐅᓯᕆᒍᒪᓕ, ᐅᖃᐅᓯᕆᒍᒃ. ᐄ, ᑕᐃᒪ. ᐄ, ᐅᖃᐅᓯᖃᓪᓗᐊᕋᓛᙱᒃᑲᓗᐊᖅᑐᖓ ᐃᓛ ᐅᖃᕈᒪᑐᐃᓐᓇᕐᒥᔪᖓ ᑕᐃᒃᑯᐊᖏᓛ ᓂᕈᐊᖅᑕᐅᔪᒪᖃᑦᑕᖅᑐᑦ ᑕᐅᑐᑦᓱᒋᑦ ᑎᑭᒃᑳᖓᑕ. ᓂᕈᐊᖅᑕᐅᔪᒪᒐᒥᒃ ᐃᓛ ᑕᐃᓐᓇ ᐅᖃᑲᐃᓐᓇᕐᒪᑦ ᑎᒎᑎᓪᓗᑎᓪᓗ ᖁᖓᑦᓱᑎᓪᓗ ᐃᓘᖑᒻᒪᑕ. ᓂᕈᐊᖅᓱᒋᑦ ᐱᑕᖃᖅᑐᕕᓂᐅᔮᕈᓐᓃᖃᑦᑕᕐᒪᑕ ᑕᐃᒪᐃᓕᒍᒪᑲᐃᓐᓇᖅᓱᖓ. ᐊᒻᒪ ᑕᐃᒃᑯᐊ ᐃᑖᖃᑦᑕᖅᑐᑦ ᐃᓛ ᐊᑦᓱᕈᕐᓇᖅᑐᐊᓘᒻᒪᑦ ᐃᑖᖅᑐᖃᖃᑦᑕᖅᓯᓪᓗᒍ ᐊᒻᒪ ᐱᕕᔾᔪᐊᖑᒻᒪᑦ ᐃᑖᕐᓂᐊᓗᒃ. ᑕᒪᓐᓇ ᓄᖅᑲᓪᓚᑦᑖᖁᒐᓗᐊᖅᓱᒍ. ᐃᒪᐃᑦᑑᓚᐅᖅᓯᒪᒐᒪᓕ ᐃᒪᐃᑦᑑᑐᐃᓐᓇᕐᒥᔫᓚᙱᓪᓗᑕ. ᐊᑐᓚᐅᖅᓯᒪᓐᓂᕋᓗᐊᕈᑦᑎᒍ ᓲᕐᓇ ᐃᓂᖅᓯᕈᑎᕆᔪᐊᕆᐊᖃᕋᑦᑎᒍ. ᓄᑕᕋᑯᓗᕗᑦ ᐱᐅᙱᑦᑐᑐᐃᓐᓇᒥᒃ ᑕᐃᔭᐅᒋᐊᖃᙱᓚᑦᑖᕐᒪᑕ. ᐊᒻᒪ ᐱᐅᙱᓚᑦᑖᕐᒪᑦ ᑖᓐᓇ ᐃᑖᕐᓂᐊᓗᒃ. ᑎᒍᓯᖃᑦᑕᕐᓂᖅ, ᑎᓪᓕᖃᑦᑕᕐᓂᖅ, ᐊᓪᓛᑦ ᑎᓪᓕᒐᕐᒥᒃ ᓂᐅᖅᑯᑎᖃᓕᕐᓂᖅ. ᑖᓐᓇ ᐱᐅᙱᓚᑦᑖᕐᒪᑦ. ᐃᓅᖃᑎᕕᒡᒎᖅ ᓱᓇᖓᓂᒃ ᐱᔪᒪᔪᑦᓴᐅᙱᓐᓇᕕᑦ ᑖᓐᓇ ᑐᓴᖅᓯᒪᒐᑦᑎᒍ ᓄᑕᕋᐅᓪᓗᑕ ᑕᐃᒪᙵᑦ. ᑕᒪᓐᓇ ᐃᑖᖃᑦᑕᕐᓂᐊᓗᒃ. ᐱᐅᙱᒻᒪᑦ ᐊᓐᓂᕐᓇᕐᒪᑕ ᓄᑕᕋᐃᑦ ᐅᕕᒃᑲᑯᓗᐃᑦ ᐃᓛᒃ. ᓄᑕᕋᓪᓚᕇᓪᓕ ᐃᑖᖅᐸᑦᑐᔮᙱᑦᑑᒐᓗᐊᖅ ᑭᓯᐊᓂ ᐅᕕᒃᑲᐅᓕᖅᑎᓪᓗᒋᑦ ᐃᑖᖅᑐᖃᖃᑦᑕᖅᓯᓪᓗᒍ ᖁᕕᐊᓇᙱᑦᓯᐊᕐᒪᑦ. ᐊᓈᓇᖏᑦ, ᐊᖓᔪᖅᑳᖏᑦ, ᖃᑕᙳᑎᖏᑦ ᐃᓕᕋᓱᖃᑦᑕᕐᒪᑕ. ᑖᓐᓇ ᕿᑐᕐᖓᓂᒃ ᐱᔾᔪᑎᒋᓪᓗᒋᑦ ᐃᑖᖃᑦᑕᕐᓂᐊᓗᒃ ᓄᖅᑲᓪᓚᑦᑖᖁᓯᒪᔮᓗᒋᒻᒥᒐᒃᑯ. ᐃᑖᖃᑦᑕᕈᓐᓃᖁᔨᓪᓗᖓᑦᑕᐅᖅ ᐃᓱᒪᐃᓐᓇᓲᖑᒐᒪ. ᐃᓛ ᑲᑐᔾᔨᖃᑎᒌᖃᑦᑕᕐᓗᑕ ᑭᓯᐊᓂ ᑐᑦᓯᐊᕐᓂᖅ ᑕᒪᓐᓇᑑᒻᒪᑦ. ᐊᑐᓪᓚᕆᒻᒪᑦ ᑐᑦᓯᐊᕐᓂᖅ. ᑕᐃᒪ ᑕᕝᕘᓇᑦᑕᐅᖅ ᐊᑦᓱᕉᑎᒻᒥᓗᒋᑦ ᐱᑕᖃᕈᓐᓃᕈᓐᓇᕐᒪᑦ. ᐱᑕᖃᕈᓐᓇᐃᔮᖅᑰᙱᒻᒫᓚᔪᖃᕆᐊᖃᙱᒻᒪᑦ. ᐱᑕᖃᕈᓐᓃᕈᓐᓇᕐᒪᑦ ᓱᓇᓕᒫᖅ ᓂᕆᐅᒋᒍᑦᑎᒍ. ᐊᑐᖁᒍᓐᓃᕈᑦᑎᒍ ᓈᒻᒪᙱᑉᐸᑦ ᓄᖅᑲᕈᓐᓇᕐᒪᑦ. ᐊᒻᒪ ᐱᐅᔫᑉᐸᑦ ᐱᑕᖃᓕᕐᓂᐊᓂᕋᕐᓗᒍ ᓂᕆᐅᒋᒍᑦᑎᒍ ᐱᑕᖃᓕᕈᓐᓇᕐᒪᑦ ᑕᒪᔾᔭᐅᒻᒪᑕ. ᑕᐃᒪᐃᓕᐅᕈᒪᑐᐃᓐᓇᑲᐃᓐᓇᖅᑐᖓ ᖁᖓᖃᑦᑕᕋᑖᕋᒪ ᑕᐃᒃᑯᓇᓂ ᐊᑯᓐᓂᕈᑕᐅᕋᑖᖅᑐᓂ. ᐅᖃᐅᓯᑦᓴᖃᓗᐊᕈᓐᓇᐃᕇᖅᓱᖓ ᐃᓕᑕᕆᕙᒋᑦ ᑕᐅᑐᒃᑲᒃᑭᑦ. ᓴᓇᐅᖑᔪᖓ ᐃᖃᓗᓐᓃᓚᐅᖅᓯᒪᔪᒍᑦ ᐅᐃᓕᒥ ᐊᐃᑉᐸᖃᖅᑐᖓ. ᐃᖃᓗᓐᓃᓚᐅᖅᓯᒪᒐᓗᐊᕋᑦᑕ 77-ᒥ ᑕᐃᑯᙵᖅᓱᑕ 82-ᒥ ᓴᓪᓕᕐᒨᑎᓚᐅᖅᓯᒪᒐᑦᑕ. ᐄ, ᐅᓖᐱᒃᑲ ᑕᐅᑐᑲᐃᓐᓇᕋᒃᑭᑦ. ᑕᕝᕙᐅᕗᑏᕕᔾᔪᐊᖅᑕᒋᑦ, ᑕᕝᕙᐅᕗᑏᑐᐃᓐᓇᓯᔪᖓ ᖁᔭᓐᓇᒦᑦᓯᐊᖅᑐᖓ ᓂᓪᓕᐊᒍᓐᓇᑎᑕᐅᒐᒪ ᓈᓚᓐᓂᐊᓕᕋᒪ ᐊᓯᒃᑲᓂᒃ ᐃᓕᑦᓯᓗ ᑕᑯᔅᓴᐅᔪᓯ ᖁᔭᓐᓇᒦᑦᓯᐊᕐᕙᑦᓯ. ᐄ. ᑕᐃᒪ. ᐄ, ᖁᔭᓐᓇᒦᒃ ᓴᓇ. ᑕᐃᒪᐅᒻᒪᑦ ᑕᒪᔾᔭ ᑕᒪᒃᑯᐊ ᐅᖃᐅᓯᕆᒐᓱᐊᖅᑕᕗᑦ ᖃᓄᖅ ᐊᑲᐅᓯᒧᑦ ᐋᖅᑭᑉᐸᓪᓕᐊᒍᓐᓇᕐᒪᖔᑕ ᑕᐃᒪ ᑕᒪᓐᓇ ᐃᓵᖅᓱᕐᓂᐊᓗᒃ, ᑎᓪᓕᒐᕐᓂᖅ, ᐱᐅᙱᑦᑐᐊᓗᒃ, ᐱᐅᙱᑦᑐᓪᓚᕆᐊᓗᒃ, ᖃᐅᔨᒪᔭᕗᑦ ᐃᓛᑎᒍᑦ, ᐊᒻᒪ ᒪᑯᐊ ᐅᕕᒃᑲᐃᑦ, ᒫᓐᓇᓗ ᐱᐅᑉᐸᓪᓕᐊᔪᑦ, ᑕᒪᒃᑯᐊ ᐅᖃᐅᔾᔭᐅᙱᓗᐊᖃᑦᑕᕆᐊᖓ ᐃᓕᓐᓂᐊᕕᒻᒦᖃᑦᑕᖓᑕ, ᐃᓕᓴᖅᑎᑕᐅᖃᑦᑕᖓᑕ, ᐅᕙᒍᓪᓕ ᓯᕗᓕᕗᑦ ᑖᓐᓇ, ᑐᙵᕕᕗᑦ ᑕᒃᑲ ᑖᓐᓇ, ᐅᖃᐅᔾᔪᐃᓂᖅ, ᐱᕋᔭᖃᑦᑕᕆᐊᖃᙱᒐᐃ ᐃᓅᖃᑎᑦᑎᓐᓂᒃ, ᐱᕋᔭᑕᐅᓂ ᐱᐅᙱᑦᑐᐊᓘᒻᒪᑦ, ᑎᓪᓕᒐᕐᕕᐅᓂ ᐱᐅᙱᑦᑐᐊᓗᒃ. ᖃᓄᑐᐃᓐᓇᖅ ᑕᒪᔾᔭ ᑕᒪᒃᑯᐊ ᐅᕕᒃᑲᐃᑦ ᐱᓗᐊᖅᑐᒥᒃ, ᑕᒪᒃᑯᐊ ᐱᕈᖅᐸᓪᓕᐊᔪᑦ ᑕᐃᒪ ᑕᒪᓐᓇ ᖃᐅᔨᒪᑎᒋᐊᖅᑲᓐᓂᕆᐊᖃᖅᑕᕗᑦ ᑕᒪᓐᓇ ᑐᙵᕕᒋᒐᑦᑎᒍ ᐊᑖᑕᑦᓯᐊᕗᑦ, ᐊᑖᑕᕗᑦ ᑕᒪᒃᑯᐊ ᓯᕗᓕᕆᓚᐅᖅᑕᕗᑦ ᐃᓅᖃᑎᒌᓪᓗᑕ ᐃᑲᔪᖅᑎᒌᒋᐊᖅᑲᓐᓂᕆᐊᖃᕋᑦᑕ. ᑮᓇᐅᔭᕐᓂᐊᕐᒪᓂ ᐱᒐᓱᐊᕆᐊᖃᙱᓐᓇᑦᑕ. ᑖᓐᓇ ᐅᕙᒍᑦ ᐅᕙᑦᑎᓐᓂ ᐊᖏᓪᓕᓂᐊᖓ ᑮᓇᐅᔭᕐᔪᐊᓂ ᐱᖔᕈᑦᑕ ᑕᒪᒃᑯᐊ ᐱᑎᓐᓇᒋᑦ ᓯᓚᑎᕗᑦ. ᑕᐃᒪᐅᙱᒪᓪᓕ. ᑕᐃᒪᓕ ᐃᓕᓐᓂᐊᖅᑎᑕᐅᔪᓴᓱᐊᖅᑕᐅᔪᔮᑐᐃᓐᓇᖓᑕ ᑮᓇᐅᔭᓯᓐᓇᕐᓂᓐᓈᓗᒻᒥ. ᑭᓯᐊᓂ ᐃᑲᔪᖅᑎᒌᒃᑲᓐᓂᕈᑦᑕ ᑕᐃᒪ ᑕᒪᒃᑯᐊ ᑎᓪᓕᒐᕐᓂ, ᐃᕙᔭᕐᓂ, ᐃᓴᕐᓂ, ᑕᒪᒃᑯᐊ ᐲᔭᖅᐸᓪᓕᐊᒐᓱᐊᕐᓗᒋᑦ ᑕᒪᓐᓇ ᐃᑲᔪᖅᑎᒌᓐᓂᖅ, ᑕᐃᒪ ᐅᖃᐅᓯᕆᕙᒃᑲᑦᑎᒍ ᐃᓛ. ᐃᓱᒪᑦᓯᓐᓂᒃ. ᒥᑲ, ᑕᒫᓃᒃᑯᕕᑦ? ᑐᓴᖅᓴᐅᓕᖅᑯᖓ. ᐄ, ᑐᓴᖅᓴᐅᓕᖅᑐᑎᑦ. ᑐᙵᓱᑦᓯᐊᕆᑦ. ᐃᒃᑯᓗ ᖁᔭᓐᓇᒦᒃ, ᑐᙵᓱᑦᑎᐊᖅᑯᖓ. ᐃᓪᓚᖅᑎᑲᐃᓐᓇᖃᐅᒪᖓ, ᐃᓪᓚᖅᑎᑕᐅᑲᐃᓐᓇᖃᐅᒐᒪ ᑕᐃᓐᓇ ᓯᕗᓪᓕᖅ ᑕᑯᔅᓴᐅᖅᑲᐅᔪᖅ. ᔭᒐᓲᕌᓗᓂ. ᔭᒐᓲᓂ. ᐃᓪᓚᑲᐃᓐᓇᖅᑲᐅᒐᒪ. ᐊᒻᒪ ᑕᐃᓐᓇ ᔭᐃᑯᖅ ᐴᓯ ᐊᖏᖃᑎᒌᑦᑎᐊᖅᑲᐅᒐᒃᑯ. ᑕᐃᒪᑦᑕᐅᖅ ᐃᓱᒪᑦᑎᐊᖃᑦᑕᕋᓗᐊᕋᒪ. ᑮᓇᐅᔭᓕᐊᓘᒐᓗᐊᖓ ᑕᐃᒃᑯᐊ. ᑮᓇᐅᔭᖅᑕᓕᐊᓘᒐᓗᐊᖓᑕ ᑕᐃᒃᑯᐊ ᑮᓇᐅᔭᖁᑎᖃᕐᒪᓗᑦᑐᐊᓘᒐᓗᐊᖓᑕ ᑐᙵᕕᒃᑯᑦ. ᐊᑐᕈᓐᓇᕋᓗᐊᖓᑕ, ᖃᖓᑭᐊᖅ ᐊᑐᖅᑕᐅᓛᕐᖓᑕ, ᐃᓛ ᐊᑐᖅᑕᐅᓕᒋᐊᖃᕋᓗᐊᖓᑕ, ᐊᑐᓪᓚᕆᑦᑐᓄᑦ. ᓲᕐᓗ ᐅᖃᐅᓯᖃᖅᑲᐅᒪ ᐃᓪᓗᐃᑦ ᒥᔅᓵᓄᑦ ᑕᒪᓐᓇ, ᐊᓱᐊᓗᒃ ᐃᓱᒫᓘᑕᐅᕙᑦᑕᕐᖓᑦ ᒫᓐᓇᐅᔪᖅ. ᑕᐃᒪᐃᒃᑯᑖᖅᐸᓗᖑᓱᑦᑐᓂᓗ. ᐊᓯᔾᔨᕆᐊᖃᓕᕋᓗᐊᖓᑕ ᑕᐃᒃᑯᐊ, ᑕᐃᑲᓂ ᐃᖅᑲᓇᐃᔭᖅᑎᐅᕙᑦᑐᑦ ᐃᓛ ᐊᖏᔪᖅᑳᑦ ᒪᑯᐊ ᑐᖏᓕᖏᓪᓘᓐᓃᑦ. ᐊᑯᓂᕈᓗ ᑕᕝᕙᓃᓕᕐᖓᑕ ᐊᓯᔾᔨᖅᑲᑕᑦᑕᐅᖅ, ᐊᓯᔾᔨᖅᑲᑕ ᖁᕕᐊᒋᓕᕋᔭᕋᓗᐊᕋᒃᑭᐅᒍᓗᐊᖅ. ᑮᓇᐅᔭᖅᑕᓕᑯᓘᒐᓗᐊᖓ ᐊᒥᓱᐊᓗᓐᓂᒃ ᑮᓇᐅᔭᖃᕐᕙᓗᒃᑲᓗᐊᖓᑕ. ᑕᐃᒃᑯᐊ ᐊᑐᖅᑕᐅᓕᕈᓐᓇᕋᔭᕐᖓᑕ. ᐊᑐᓪᓚᕆᓪᓗᑎᒃ ᐊᑐᖅᑐᒧᑦ ᓴᖅᑭᒋᐊᖃᕋᓗᐊᖓᑕᐅᒍᓗᐊᖅ. ᑕᐃᒪ ᐃᓱᒪᒋᕙᒻᒥᒐᒃᑯ ᔭᐃᑯᖅ ᐴᓯ ᐊᖏᖃᑎᒌᑦᑎᐊᖅᑲᐅᒐᒃᑯ. ᑕᐃᒪ ᓂᓪᓕᐊᑎᓪᓗᒍ ᐊᖏᖃᑎᒌᑦᑕᖅᑲᐅᕙᕋ. ᐃᓛ ᐊᒻᒪ ᑕᐃᒃᑯᐊ ᐅᖃᐅᓯᐅᖅᑲᐅᔪᑦ ᓲᕐᓗ ᐱᑖᖅᑎᑕᐅᓛᕐᖓᑕ, ᓂᕈᐊᕆᐊᖅᑐᖁᔭᐅᑐᐃᓐᓇᒧᑦ ᑕᐃᒪᐃᓕᐅᖅᑕᐅᔪᔅᓴᐅᓕᕐᒥᔪᒍᑦ, ᓂᕈᐊᕆᐊᖅᑐᖁᔭᐅᑐᐃᓐᓇᒧᖅᑲᐃ ᑕᓕᐊᕈᑎᑖᖅᑎᑕᐅᓂᐅᓴᒻᒪᕆᒻᒪᑕᒎᖅ ᑕᐃᒃᑯᐊ ᓂᕈᐊᕆᐊᖅᑐᖅᑐᑦ. ᓂᕈᐊᕆᐊᖅᑐᖁᔭᐅᑐᐃᓐᓇᒨᔪᔅᓴᐅᔪᑦ ᑭᓯᐊᓂ ᐱᑖᖅᑎᑕᐅᙱᒃᑲᓗᐊᕈᑦᑕ ᓂᕈᐊᕆᐊᖅᑐᐸᑦᑐᒍ ᐅᕝᕙᓘᓐᓃᑦ ᐃᓱᒪᑦᑎᓐᓂᓪᓕ ᑕᐃᒪᐃᖃᑦᑕᕐᒥᒐᑦᑕ. ᖃᓄᐃᒃᑲᔭᙱᑦᑎᐊᕋᓗᐊᕆᓪᓗᓂᓗ ᑭᓯᐊᓂ ᑕᐃᒪ ᐱᑖᕐᓂᐊᓗᑐᐃᓐᓇᕐᒧᑦ, ᑕᒪᓐᓇ ᐊᑲᐅᒋᒐᔭᙱᒻᒥᒐᒃᑯ. ᑕᐃᒪ ᑐᓴᕐᓇᖅᑕᓚᖃᐅᒋᕗᖅ ᑕᐃᒪᐃᓛᖅᑐᓴᐅᒻᒪᑦ. ᐃᓛ, ᐊᒻᒪ ᑕᐃᒃᑯᐊ ᐊᔾᔨᒌᑦᑐᔮᙱᑦᑐᓄᑦ ᐅᖃᐅᓯᖃᕋᑦᑕ ᐅᓐᓄᒃ ᑖᒃᑯᐊᓗ ᓂᕈᐊᕆᔅᓯ ᐊᒻᒪᓗ ᑕᐃᒃᑯᐊ ᐃᓵᖃᑦᑕᖅᑐᐃᑦ ᐅᐃᕆᓯᒪᖃᑦᑕᕐᖓᑦ ᑕᐃᒃᑯᐊ ᐅᐃᕆᓐᓇᖅᑐᐊᓗᒻᒪᑦ ᖃᓄᑐᐃᓐᓇᖅ ᒥᑭᔪᑯᓗᒻᒥᒃ ᐱᒋᐊᓚᐅᕋᓗᐊᖅᑐᓂ. ᐊᖏᓪᓕᕙᓪᓚᐃᔪᐊᓘᓕᓲᖑᒻᒪᑦ ᖃᓄᑐᐃᓐᓇᖅ ᑭᓱᑐᐃᓐᓇᖅ ᐅᐃᕆᔾᔪᑎᒋᓪᓗᒍ. ᑕᐃᒪ ᐅᐃᕆᖃᑦᑕᒥᒻᒪᑕᑦᑕᐅᖅ. ᐋᓐᓂᐊᒐᓗᐊᒧᑦ, ᐃᖅᑲᓇᐃᔮᖃᙱᓐᓂᕐᒧᑦ, ᐃᓕᓐᓂᐊᑦᑎᐊᖅᓯᒪᙱᓐᓂᕐᒧᖅᑲᐃ, ᒪᑯᐊᖑᒻᒪᑕ ᐃᑉᐱᒋᔭᐅᑦᑎᐊᖃᑦᑕᖏᓐᓂᒃ ᑰᓪᓗᑎᖅᑲᐃ ᑕᒪᔾᔭᐅᒻᒪᑕ ᑕᐃᒪ ᐃᑲᔪᖅᑕᐅᔭᕆᐊᖃᕋᒥᑦᑕᐅᖅ ᑕᐃᒪᐃᖃᑦᑕᖅᑯᑦ. ᐅᐃᕆᓯᒪᔪᑯᓘᖃᑦᑕᕐᖓᑕ. ᓲᕐᓗ ᐅᐃᕆᓯᒪᔪᖅᑎᑐᑦ ᑕᐃᒪ ᐃᓅᓯᖃᓕᖃᑦᑕᕐᖓᑕ. ᑕᐃᒫᑦᑕᐅᖅ ᖃᓄᑐᐃᓐᓇᖅ ᐊᔾᔨᒌᙱᑦᑐᓂᒃ ᐅᐃᕆᕐᓇᖅᑐᕈᓘᔭᕐᓂᒃ ᐱᑕᖃᓲᖑᒻᒪᑦ. ᑕᐃᒫᑦᑎᐊᖅ ᑕᐃᒃᑯᐊ ᑕᐃᒪᐃᖃᑦᑕᖅᑐᑯᓘᒻᒪᑕ. ᐃᑲᔪᖅᑕᐅᔭᕆᐊᓖᑦ, ᐃᑲᔪᖅᑕᐅᔭᕆᐊᓕᑯᓘᒐᓗᐊᑦ. ᐃᓚᖏᑦ ᐃᑲᔪᖅᑕᐅᑎᒍᓐᓇᑦᑎᐊᖅᑐᑯᓘᓚᖃᑦᑕᖅᑐᑦ. ᐊᒻᒪ ᐃᓐᓇᐅᓕᕋᐃᒐᒥᒃ, ᐃᓐᓇᓪᓚᕆᐅᓕᕋᐃᒐᒥᒃ, ᐃᒻᒥᓂᒃ ᐅᖃᐅᓯᕆᔪᓐᓇᖅᓴᖃᑦᑕᖅᑐᑦ, ᒪᒥᐊᒍᓐᓇᖅᓴᓕᖃᑦᑕᖅᑐᑎᓪᓗ. ᐄ ᑕᒪᓐᓇ ᐊᑯᓂ ᑕᐃᒪᐃᑦᑑᒻᒪᑦ, ᑕᐃᒪᙵᓗ ᑕᐃᒪᐃᓐᓂᑰᒻᒪᑦ, ᑕᐃᒪᙵᑲᓪᓚᐸᓗ ᑕᐃᒪᐃᓐᓂᑰᓕᕐᒪᑦ, ᑕᐃᒪᐃᒃᑯᑖᒻᒪᑦ. ᑭᓯᐊᓂ ᓇᓗᓇᙱᑦᑐᖅ ᐱᓕᕆᐊᓴᖃᙱᒋᔭᐃᒐᒥᒃ. ᐊᖏᕐᕋᖅᓯᒪᑐᐃᓐᓇᓂᐅᓴᕋᐃᒐᒥᖅᑲᐃ, ᐅᕝᕙᓗᑭᐊᖅ ᐃᑉᐱᒋᔭᐅᑦᑎᐊᓐᓂᙱᒐᐃᒐᒥᒃ, ᐃᓕᓐᓂᐊᑦᑎᐊᖅᓯᒪᓐᓂᙱᒐᐃᒐᒥᒃ. ᖃᓄᑭᐊᖅ ᐃᓅᓯᖓᖃᐃ ᐊᑲᐅᙱᓕᐅᖃᑦᑕᖅᓯᒪᓐᓂᕐᖓᑦ ᑕᐃᒪᐃᑦᑐᔅᓴᐅᖃᑦᑕᖅᑐᖅ. ᐃᓛ, ᑕᒪᐃᑦᑐᖅ ᖁᔭᓐᓇᒦᒃ, ᓈᓚᑦᑕᐅᒃᑲᓐᓂᕋᑖᕋᒪ. ᐄ, ᖁᔭᓐᓇᒦᑦᑕᐅᖅ. ᐄ. ᑕᒪᐅᒻᒪᑦ. ᑕᐃᒫᑦᓯᐊᑕᒃᑲ ᐅᖃᕋᑦᑕᖁᔨᕗᑦ ᑕᒪᒃᑯᐊ ᖃᓄᖅ ᐊᑲᐅᓯᒋᐊᖅᑲᓐᓂᕈᑎᒃᓴᖅ. ᖃᓕᐊᖃᖅᐸᑕ ᐃᓛ ᖃᓄᖅ ᐊᑲᐅᓯᒋᐊᖃᕈᑎᒃᓴᖃᕋᓗᐊᕋᑦᑕ, ᐊᑲᐅᓯᒋᐊᖅᑲᓐᓂᕈᓐᓇᕋᓗᐊᕋᑦᑕ. ᑭᓯᐊᓂ ᐃᓄᑑᓗᓂ ᖃᓄᖅ ᐱᔪᓐᓇᓇᙱᒻᒪᑦ ᑭᓯᐊᓂ ᑕᒪᒃᑯᓇᙵᑦ ᐃᓐᓇᕐᓂᒃ, ᐊᒻᒪ ᑕᒪᒃᑯᓇᙵᑦ ᖃᐅᔨᒪᔪᓂᒃ, ᑕᒪᒃᑯᐊ ᑐᑭᓯᒋᐊᕐᕕᒋᖃᖃᑦᑕᕐᓗᓂ ᑭᓯᐊᓂ ᑕᐃᒪ ᐃᓅᓗᓂ ᑕᐃᒪ ᐊᑲᐅᓯᕙᓪᓕᐊᓇᙵᑦ ᑭᓯᐊᓂ ᒫᓐᓇᐅᓕᖅᑐᖅ ᐃᓪᓗᑕᕆᔪᓪᓚᕆᐊᓘᓕᖅᑎᓪᓗᑕ ᐊᒻᒪᓗ ᕿᑲᑐᐃᓐᓇᕐᓂᑕᖃᓐᓇᖅᑐᐊᓘᓪᓗᓂ ᑕᐃᒪ ᖁᕕᐊᓇᙱᑦᑐᒥᒃ ᐃᓚᖏᑦ ᐃᓱᒪᖃᓯᓲᖑᓪᓗᑎᒃ ᐱᒻᒪᑕ ᑲᑦᑕᐃᓘᓐᓇᑕ. ᕿᑲᓗᐊᖅᓯᒐᐃᒐᑦᑕᓗ ᐃᒻᒥᓂᒃ ᖃᐅᔨᒐᑕ ᐊᑲᐅᙱᓕᐅᖔᓯᔪᐊᓘᓪᓗᑕ ᑕᒪᒃᑯᐊ ᑕᐃᒫᖑᒻᒪᑦ. ᑕᐃᒪ ᑕᒪᒃᑯᐊ ᐊᑲᐅᓯᒋᐊᖅᑲᓐᓂᕈᑎᒃᓴᐅᒐᔭᖅᑐᑦ ᐅᓂᒃᑳᖑᒃ ᖃᓄᖅ ᐅᖃᐅᓯᐅᖁᔭᕗᑦ. ᐱᖃᑎᒐ ᐅᖁᒍᑕᖅ, ᑐᙵᓱᑦᓯᐊᕆᑦ ᑕᒫᓃᒃᑯᕕᑦ. ᐄ, ᐅᕙᖓᐃᓐᓇ. ᐄ, ᐃᕝᕕᑦ, ᑐᙵᓱᑦᓯᐊᕆᑦ. ᐅᖃᐅᓯᕆᔪᒪᔭᓐᓂᖁᑦᓯᐊᕆᑦ. ᓂᐱᐊᕆᐊᑲᐃᓐᓇᕐᓂᐊᖅᑯ. ᑕᐃ, ᔮ. ᔭᕋᐃ. ᐃᓱᐃᓪᓕᖅᑐᐊᑐᐃᓐᓇᕐᒪᑦ. ᐄ, ᑐᙵᓱᖃᑦᑕᕆᑦ, ᑐᙵᓱᑦᓯᐊᖃᑦᑕᕆᑦ. ᐃᓛ, ᐃᓛ ᑐᙵᓱᑦᑐᐊᓘᕗᖓ. ᓂᐱᐊᕆᐊᓱᐊᖅᑕᕋᓗᐊᕋ. ᐊᑲᐅᙱᑦᑐᐊᓘᒻᒪᑦ. ᑕᐃᒪ ᐊᑲᐅᓯᐅᒪᕙᓪᓚᐃᕗᖅ. ᓂᐱᐊᖅᑕᕋ. ᐄ, ᑐᓴᖅᓴᐅᑦᓯᐊᓕᖅᑐᑎᑦ. ᐄ. ᔮ, TV-ᑕ ᐃᓱᐃᓪᓕᑲᐃᓐᓇᖅᑐᐊᓘᒻᒪᑦ, ᓇᕿᒋᐊᖃᖓᑕᕋ ᓇᕿᑉᐸᓚᐃᓐᓂᕋᒃᑯ. ᔮ, ᑕᐃᒃᑯᐊᕌᐱ ᑐᓵᔭᒃᑲ, ᐊᒃᓱᔪᐊᓗᐃᑦ, ᐅᖄᓚᕋᑦᑐᑦ, ᔪᐊᐲᑦ. ᔮ, ᑐᙵᓱᑦᑐᒍᒪᑦᓱᑎᓪᓗ ᑕᐃᒪᐃᓐᓇᕐᒪᑦ, ᐊᒻᒪᐃᓚᖃᖃᑦᑕᖅᑐᐊᓘᓐᓂᕐᒪᑦ, ᑕᐃᒪᐃᑦᑐᖅ. ᐃᓛ, ᐄ, ᑕᒪᒃᑯᐊ ᐅᖃᓕᒪᐅᑎᒋᔭᐃᑦ, ᑐᓵᑦᓯᐊᖅᑖᓗᒃᑲ ᑐᑭᓯᐊᑦᓯᐊᖅᓴᖃᓗᐊᒃᑲ. ᐄ, ᑕᐃᒃᑯᐊᓕ, ᑕᒪᓐᓇ, ᑕᐃᒃᑯᐊ, ᐃᓛ ᐅᕕᒃᑲᑐᐃᓐᓇᐅᙱᑦᑐᓂᒃᑯᐊ, ᐃᓅᖃᑎᒥᓂᒃ ᑎᒍᓚᐃᓲᖑᒻᒪᑕ, ᖃᐅᔨᒪᓇᕐᒪᑕ, ᐊᑯᓂ, ᐃᓅᔪᖃᓕᕋᒥ, ᐊᑯᓂᒐᓚᒃ, ᑕᐃᒪᐃᑦᑐᑦ. ᐄ, ᑕᒪᒃᑯᐊ ᐅᕕᒃᑲᑐᐃᓐᓇᐅᙱᑦᑐᐃᑦ, ᑎᒍᓚᐃᓐᓂᓲᖑᒻᒪᑕ ᐊᓪᓚᖑᑕᐅᖃᑎᒥᓐᓂᒃ, ᓱᓇᒃᑯᑎᖏᓐᓂᒃ, ᖃᐅᔨᔭᐅᓂᐊᖅᑐᕐᒪᑕ ᑕᐃᒪᐃᓲᖑᒻᒥᒻᒪᑕ. ᖃᐅᔨᖅᐹᓪᓚᒍᓇᑦᓯᐊᕋᑕᓗ ᑕᐃᒪᐃᒃᑲᑦᑕ. ᓲᖑᒻᒪᑕ ᐃᓛ. ᑕᒪᒃᑯᐊ ᑎᒍᓚᐃᔭᐅᓲᑦ. ᐃᓛ ᑕᒪᓐᓇ ᐅᖃᐅᓯᕆᔪᒪᑲᐃᓐᓇᕐᒥᒐᒃᑯ ᐅᖃᐅᓯᕆᔭᕋ. ᑕᐃᒃᑯᐊᓕ ᐅᖃᐅᓯᕆᓪᓗᐊᔮᙱᑕᒃᑲ, ᑕᒪᒃᑯᐊ ᓂᕈᐊᖅᑕᐅᖃᑦᑕᖅᑐᑦ, ᓂᕈᐊᖅᑕᐅᓂᓲᖃᑦᑕᖅᑐᑦ, ᓂᕈᐊᕐᓂᒐᓚᐅᕐᒥᑦᓵᓄᑦ, ᓄᖅᑲᓇᖅᓯᒌᓚᖓᐃᖅᑰᖅᓱᓂᓗ. ᑕᐃᒪᐃᒻᒪᑦ. ᐃᑦᓯᒪᐅᑖᖅ. ᑕᒪᑐᖓ ᐅᖃᑲᐃᓐᓇᕐᔪᒐᓱᐊᖅᑐᖓ. ᐃᓛ, ᐄ, ᑕᒪᓐᓇ ᐊᑎᓪᓕᒐᕐᓂᖅ. ᓯᕿᑦᑐᕆᒐᓚᖃᑦᑕᕐᓂᒃ ᒪᑯᓂᖓ ᐃᓪᓗᕋᓛᖑᖃᑦᑕᖅᑐᓂ. ᑕᐃᒪᐃᑦᑐᖃᑦᑕᖅᓯᒪᒻᒥᒻᒪᑦ. ᔪᐊᓗᒃ ᓱᓕ ᑕᐃᒃᑯᐊ ᐅᖃᓕᒪᔪᑦ. ᑕᒪᓐᓇ ᓄᖅᑲᖁᓇᐅᒐᓗᐊᖅ. ᓄᖅᑲᓪᓚᕆᖁᓇᐅᒐᓗᐊᖅᓱᓂᓗ. ᑕᐃᒪᐃᑦᑑᔪᖅ. ᖃᖓᑭᐊᓄᖅᑲᓛᖅᑑᒐᓗᐊᖅ ᖃᐅᔨᒪᓇᙱᑦᑐᖅ ᑭᓯᐊᓂ. ᐊᒻᒪᓗ ᐅᖃᓕᒪᑦᓯᐊᖃᑦᑕᖅᓱᑎᒃ ᑕᐃᒪᐃᒃᑲᕕᑦ ᑕᒪᒃᑯᓂᖓ ᐊᖅᓯᐅᖃᑦᑕᖅᑐᖅ. ᑐᑭᖃᓈᑦᓯᐊᖅᑐᓪᓚᕆᐊᓗᒻᒥᒃ ᐅᖃᕈᓐᓇᙱᑦᑐᑐᖄᓘᒻᒥᒐᒪ ᑕᐃᒪ ᖃᐅᔨᒪᓂᐊᖅᐳᑎᑦ ᐃᑦᓯᕙᐅᑖᖅ. ᓱᓴᕐᓂᖅᑐᐊᓘᒻᒥᐅᑎᑦ, ᐃᓱᒪᖅᓱᑦᓯᐊᕆᑦ. ᐃᓛ ᑕᒪᓐᓇ. ᐃᓛ, ᖃᓄᑐᐃᓐᓇᖅ ᐃᓕᓯᐅᕌᓘᒻᒥᒃ ᓂᓴᕋᐃᑦᑑᒻᒪᑦ, ᐃᓱᒪᓴᕋᐃᑦᑑᑦᓱᓂᓗ ᑕᐃᒪᐃᓲᖑᒐᑦᑕ. ᑭᓇᓕᒫᖅ ᑕᐃᒪᐃᑦᑑᔮᒻᒪᑦ. ᐃᓛ, ᐄ. ᑕᐃᒃᑯᐊ ᓴᖅᑭᖁᓇᐅᒐᓗᐊᖅ ᑕᒪᓐᓇ ᑎᑎᕋᖃᑦᑕᖅᑐᖅ ᑕᐃᒃᑯᐊ ᐊᒻᒪᓗ ᑲᑎᒪᔨᐅᖃᑦᑕᖅᑐᐊᓗᐃᑦ. ᑕᐃᒪᐃᑦᑐᐃᑦ. ᖃᕿᐊᕐᓇᙱᑦᑐᐊᓘᒐᓗᐊᓕᒃᑯᐊ ᑕᐃᒪ ᑲᑎᒪᔭᓕᕈᑦᑕᓕ ᖃᓄᖅᑭᐊᖅ ᐱᒋᔭᕋᓗᐊᕋᑦᑕ ᐃᓱᒪᓲᖑᒻᒥᔪᖓᓕ. ᐃᑲᔫᑎᒃᓴᓂᒃ ᑕᒪᒃᑯᓂᖓ ᐅᖃᕈᓐᓇᐃᑦᑐᓐᓂᐊᕐᓇᕋᔭᖅᑐᖅ, ᖁᓚᕐᓇᙱᑦᓯᐊᖅᑐᖅ, ᑲᑎᒪᔪᓚᐅᖅᓯᒪᓂᕋᓂᓗ ᑕᐃᒪ ᒪᑕᓯᐊᕐᓗᓂᓘᓐᓃᑦ. ᑕᒪᓐᓇ ᐅᖃᐅᓯᕆᑦᑕᕆᒪᕋ ᑕᐃᒪᐃᑦᑑᒻᒪᑦ. ᐄ. ᓄᖅᑲᓚᖓᓯᒋᒐᒪ ᑕᐃᒃᑯᐊ ᑎᑎᕋᖃᑦᑕᖅᑲᐅᔭᒃᑲ ᐃᓘᓐᓇᑎᒃ ᐊᒃᓱᓚᐃᑦᑕᑐᐃᓐᓇᓕᖅᐸᒃᑲ ᑕᒪᒻᒥᓕᒫᖅ. ᐃᓛ ᑕᒪᓐᓇᓗ, ᖃᓄᖅ, ᓂᐱᒐᐅᓇ ᑭᙴᒪᖃᑦᑕᖅᑖᓗᒻᒥᒐᒃᑯ. ᐅᖃᑦᓯᐊᕈᓐᓇᐃᓕᕙᓪᓕᐊᑐᐃᓐᓇᕐᒪᑦ ᖃᓄᑐᐃᓐᓇᖅ ᐊᒻᒪᓗ ᐊᖓᔮᙱᒃᑲᓗᐊᖅᓱᓂ ᐊᖓᔮᖅᑐᔮᑐᐃᓐᓇᓕᖅᓱᓂ ᐅᖃᐅᓯᕆᓇᖅᑐᖅ. ᑕᐃᒪᐃᑦᑐᖃᑦᑕᖅᓯᒪᒻᒥᒻᒪᑦ. ᐃᓛ, ᐄ. ᓂᐱᒋᖃᑦᑕᕕᐊᕋᐃᓐᓇ ᑭᙴᒪᖃᑦᑕᕋᒃᑯ. ᑕᐃᒪᐃᓚᕿᒻᒥᔪᖓ. ᐄ. ᑕᐃᒃᑯᐊ ᓱᓕᒻᒪᑕ ᐅᖃᖃᑦᑕᖅᑲᐅᔪᐃᑦ, ᖁᔭᓐᓇᒦᑦᑐᓐᓇᓕᕋᒪ, ᓇᑯᕐᒦᓯᐊᖅᐸᒋᑦ. ᐄ, ᖁᔭᓐᓇᒦᑦᑕᐅᖅ, ᖁᑕ. ᑕᐃᒪ. ᐄ, ᓇᑯᕐᒦᒃ. ᐃᓛ. ᓇᑯᕐᒦᕌᓗᒃ, ᑕᐃᒪ, ᖃᓄᑐᐃᓐᓇᖅ ᐅᖃᕈᒪᔭᑦᓯᓂᒃ ᐅᖃᖃᑦᑕᕆᑦᓯ, ᖃᓄᖅ ᐃᓱᒪᕕᙵᒻᒪᑦ ᑖᓐᓇ, ᖃᓄᖅ ᐃᓱᒪᒋᔭᑦᓯᓂᒃ ᐅᖃᖃᑦᑕᕆᑦᓯ. ᔫ, ᐃᖃᓗᓐᓂ ᑕᒫᓃᒃᑯᕕᑦ? ᐄ, ᑕᒫᓃᑦᑐᖓ. ᐄ, ᑐᙵᓱᒋᑦ. ᑐᓴᖅᓴᐅᕗᖓ? ᐄ, ᑐᓴᖅᓴᐅᓕᖅᑐᑎᑦ, ᖃᑕᙳᑎᑦᓴᕋᕕᒋᑦ. ᐊᓱᓇ. ᐄ, ᖃᑕᙳᑎᑦᓴᖅ. ᐃᓴᕆᒐᒃᑭᑦᑕᐅᖅ. ᐃᓴᕆᒻᒥᔭᒋᑦ. ᐅᑭ ᑕᐃᒃᑯᐊ ᐅᖃᓕᒪᖃᑦᑕᖅᑲᐅᓯᕗᓪᓕ ᓱᓕᐅᕆᑦᓯᐊᕐᒥᔭᒃᑲ. ᑕᒫᓂ ᓂᕈᐊᓛᕐᓂᕆᕋᑦᑕ ᖁᕕᐊᖃᑦᑕᕋᑦᑕ. ᑕᒪᒃᑯᐊᓗ ᓂᕈᐊᖅᑕᕗᑦ ᐃᑲᔪᓛᓕᕐᖓᑕ ᖁᕕᐊᖃᑦᑕᕋᑦᑕ ᐊᓱᐃᓛ ᐱᔭᐅᒻᒪᑕ ᖁᕕᐊᒋᐊᓪᓚᖃᑦᑕᖅᑐᒍᑦ ᓂᕈᐊᖅᑕᕗᑦ. ᑕᒡᒐᓕ ᑭᖑᓂᖓᒍᑦ ᓱᓇᐅᑉ ᓱᓴᑦᓵᓚᖓᓐᓃᖅᑐᑎᒍ. ᑭᖑᓂᖓᒍᑦ ᓱᓴᑦᓵᓐᓃᖅᑕᕗᑦ ᓱᓇᐅᑉ ᑖᒃᑯᐊ ᓂᕈᐊᓵᓚᖃᕐᖓᑦ. ᑕᐃᓐᓄᓕᐊᖓ ᐅᐊᑦᓯᐊᕈ ᒫᓐᓇᕈᓗ. ᓂᕈᐊᖅᑕᐅᒧᑦ ᐅᐃᖓ ᓯᕗᓂᖓᓂ ᖁᖓᓚᐅᖅᓯᒪᙱᑖᖓ ᓄᓕᐊᖓ ᖁᖓᓯᑕᐃᓐᓇᐅᔪᖅ ᐅᐃᖓ ᓵᓚᖃᕐᒪᑦ ᑮᓇᐅᔭᖅᑖᖃᑦᑕᕐᓂᐊᕐᓂᓯᒪᐃᓐᓇ 2 weeks. ᑕᕝᕙᓕ ᑕᒪᒃᑯᐊ ᑮᓇᐅᔭᖅᑖᕆᐊᓘᓪᓗᑕ ᐃᓄᖁᑎᖏᑦ ᐱᓚᐅᖅᓯᒪᙱᑦᑐᑦ, ᓱᓴᓚᐅᖅᓯᒪᙱᑦᑐᓪᓘᓐᓃᑦ. ᑕᒪᓐᓇ ᑲᑎᒪᔨᐅᓂᖅ ᐱᙳᐊᖑᙱᑦᑐᐊᓘᒻᒪᑦ, ᐃᑲᔪᖃᑦᑕᕆᐊᓖᑦ ᓂᕈᐊᖅᑕᒥᓂᕐᒥ ᑐᑭᐊᒍᑦ ᑕᒪᒃᑯᐊ ᒫᓐᓇ ᐃᓪᓗᖃᙱᑦᑐᐊᓗᐃᑦ, ᐃᓪᓗᖃᙱᑦᑐᑦ ᐱᓗᐊᓕᕐᒪᑕ ᐃᓪᓗᑦᓴᖃᙱᑦᑐᑦ ᑕᐃᒃᑯᐊ ᓯᕗᓂᑦᑎᖅ ᖃᐅᔨᒪᔮᓕᕐᒥᒐᑦᑎᒍ. ᐃᑲᔪᖅᑕᐅᖃᑦᑕᓛᕈᓐᓃᕐᒪᑕᒎᖅ ᐃᓪᓗᓂᒃ ᐃᒪᐃᓕᖓᓕᕐᒪᑕ ᑕᐃᒃᑯᐊ ᓴᒪᑦᓯᐊᕐᒥᒐᑦᑎᒍ ᐸᕐᓇᒋᐊᖃᓕᖅᑐᑯᓗᐃᑦ ᑕᐃᒃᑯᐊ ᐅᕕᒃᑲᒐᓚᐅᔪᖅ ᒫᓐᓇ. ᑕᒡᒐᓕ ᓂᕈᐊᖃᑦᑕᕆᐊᖃᓗᐊᖅᑐᒍᑦ ᒫᓂᒥᐅᖓᑦᑕ ᐊᒥᓱᐊᕋᓂ ᐃᓄᖁᑎᖃᕋᑦᑕ ᒫᓂ. ᑕᒫᓐᓇ ᓄᓇᕗᑦ, ᐅᓇ, ᐃᖃᓗᐃᑦ, ᑕᐃᒃᑯᓇᙵᑦ ᑐᓴᖅᑳᖅᓯᒪᕈᓘᔭᖅᐸᓪᓚᐃᔭᕋ, ᒥᐊᓕᒐᐅᑎᓪᓗᒋᑦ ᑕᒫᓃᖃᑦᑕᓕᐅᕙᑦᑐᖅ ᐃᕝᕕᓪᓗ, ᐊᑖᑕᒃᑯᓕᓪᓗ ᐊᓲᓇ. ᐄ. ᑕᒡᒐᓕ, ᖃᐅᔨᒪᑦᓯᐊᕋᑦᑎᒍ, ᑕᒫᓂᒥᐅᙱᑦᑐᒥᒃ ᐊᖓᔪᖅᑳᖃᖁᔨᙱᒃᑲᓗᐊᕋᒪ ᐃᖃᓗᓐᓂ, ᐃᓛ ᖃᐅᔨᒪᒐᓛᙱᑦᓯᐊᖓᑕ ᑕᐃᒃᑯᐊ ᐊᖓᔪᖅᑳᖑᔪᑦ ᑕᒪᑐᒥᒃ ᐃᖃᓗᐃᑦ ᒥᑦᓵᓄᑦ. ᐃᖃᓗᐃᓪᓗ ᐊᒥᓱᐊᓗᖓ ᑕᒪᓐᓇ ᐃᖃᓗᒻᒥᐅᕌᓗᐃᑦ. ᑕᐃᒪ ᐅᕙᒍᐊᓗᖏᓛ. ᑕᒪᓐᓇ ᑕᐅᓇᓴᓕᐅᖅᑕᐅᖃᓚᐅᖅᓯᒪᒐᒃᑯ ᐃᓐᓇᒃᑯᕕᐅᓴᓂᐊ ᐃᓄᐃᑦ ᐱᖁᑎᒋᒻᒪᔾᔪᒃ. ᐅᓇ ᐊᑐᕆᐊᕈᓗᖓᓪᓕᖅᐹᖅ ᑕᐅᓄᖓ ᖃᓂᑦᓴᖅᑐᖅ. ᐊᑕᐅᓯᐊᕐᓗᓂ ᑕᑯᔪᓚᐅᖅᓯᒪᙱᑦᑐᖅ. ᑕᐃᒪ ᒫᓯᓚᐅᑦᑐᐊᓘᒻᒪᑦ ᐊᑐᕆᐊᖅᑖᓕᓚᐅᕐᒥᔪᖓ ᖁᐊᖅᑐᒥᓈᓘᒻᒪᑦ ᓴᓕᒍᖅᑕᐅᓚᐅᖅᓯᒪᓇᓂ ᐊᕐᕌᒍᐃᑦ 10. ᐊᒻᒪᓗ ᑕᐅᓐᓇ ᑎᓂᓐᓂᖅ ᐊᕐᕌᓂᒃ ᖁᕕᐊᓕᔪᒻᒥᔪᖓ, ᑎᓂᓐᓂᕐᒥᒡᒎᖅ ᑲᒪᓂᐊᓕᕐᖓᑕ ᐊᑏ ᐆᒪᔪᓕᕆᔨᒃᑯᓐᓅᖃᑦᑕᓕᕆᑦᓯ, ᑲᓕᒐᓖᑦ, ᑕᐃᒃᑯᓄᖓ 4-ᓂᒃ ᐊᒃᓴᓗᐊᓕᑯᓐᓄᑦ ᖁᕕᐊᓕᖅᑐᒍᑦ, ᓱᓇᐅᕝᕙ ᐊᑦᑐᑕᐅᔾᔮᙱᑦᑐᖅ. ᐊᓐᓇ ᐅᒥᐊᕐᔪᐊᒃᑯᑦ ᐊᑐᕐᓂᐊᖅᑕᓯᓐ ᑎᓂᓐᓂᖅ ᐊᑦᓱᐊᓗᒃ ᐱᑦᓯᐊᖅᑕᐅᖃᑦᑕᖅᑐᖅ. ᒪᓐᓇ ᐅᒥᐊᒃᑯᕕᕈᓗᒃᐳᖅ ᐱᑦᓯᐊᑕᐅᙱᑦᑐᓪᓚᕆᐊᓘᒻᒪᑦ. ᑕᒪᓐᓇ ᑕᑯᓐᓇᖅᑕᐅᒋᐊᓘᒐᓗᐊᖅ ᑕᐃᒫᑦᑕᐅᖅ ᑎᓂᓐᓂᕙᔾᔪᒋᒻᒪᐅᒃ. ᑕᐃᒃᑯᐊ ᐅᖃᐅᓯᕆᔪᒪᙱᓐᓇᒃᑭᑦ ᑎᓪᓕᖃᑦᑕᖅᑑᒐᓗᐊᖅ ᓱᕐᕋᔮᙱᒻᒪᑕ ᓇᓪᓕᒋᑐᐃᓐᓇᓚᒃᑲᓕ ᑕᐃᒃᑯᐊ. ᑎᓪᓕᒐᖃᑦᑕᖅᑐᖓ ᐊᔪᕐᓇᕐᒪᑦ ᐅᖄᓱᒃᑲᓗᐊᕈᒪ ᐱᐅᒐᔭᙱᓐᓇᒪᓕ ᐅᖃᐅᓯᖃᕈᒪ, ᐊᕼᐊᐃᓛ. ᐊᓲᓈᖓᐃ, ᖁᔭᓐᓇᒦᒃ, ᑕᒪᒃᑯᐊ ᑕᒡᒐ ᓂᕈᐊᖅᑕᐅᖃᑦᑕᖅᑐᑦ. ᐃᓱᒪᑦᓯᖅᓯᕙᕋᓕ ᐃᑲᔪᕆᐊᖃᖅᑐᓂ ᐅᖃᔪᒻᒪᑦ. ᑕᐃᓐᓇ ᓂᕈᐊᐅᔭᕋᑦᑕᐅᖅ. ᒫᓐᓇ ᐲᖅᓯᒪᕋᓗᐊᖅᓱᖃᓕᒍᓐᓃᖅᑕᕋ ᐊᑎᖓᓪᓚᑕᐃᒍᒪᙱᓐᓇᒃᑯ ᓂᕈᐊᐅᔭᕋᓗᐊᖅ ᐲᖁᓕᖅᑕᕋᓕ. ᐊᓲᓇ. ᐄ. ᐊᑐᙱᑦᓯᐊᖓ ᑕᒪᐅᓄᐊᑦᑎᓐᓄᑦ ᒪᐅᖓ Thunder Valley-ᒧᑦ ᒪᐅᖓ ᐊᑐᙱᑦᓯᐊᖓ ᓂᕈᐊᕋᓱᔭᕋᓗᐊᕗᑦ. ᖁᔭᓐᓇᒦᒃ ᐊᓲᓇ. ᐄ, ᖁᔭᓐᓇᒦᒃ. ᑕᒪᓐᓇ ᑕᒪᓐᓇ ᓂᕈᐊᓕᕋᐃᒍᑦᑕ ᖁᕕᐊᖃᑦᑕᖅᑐᒍᑦ ᓵᓚᖃᕋᐃᒐᑦᑕ ᓱᓇᐅᕝᕙ ᐊᑐᔾᔮᙱᑦᑐᓂᒃ. ᐄ, ᑕᕝᕙᐅᑎᐊᐱᒃ ᑕᐃᓐᓇᓗ ᐅᖂᑕᖅᑕᕝᕙᐅᓕᖅᑕᕋ, ᑕᐃᓐᓇ ᖃᐅᔨᒪᓚᐹᕕᒐᒃᑯ. ᐊᓲᓇᖓᐃ. ᐄ, ᖃᑕᖁᑦᓵᖓᐃ ᓇᑯᕐᒦᒃ. ᑕᐃᒪ ᖃᓄᖅ ᐃᓱᒪᕕᖑᒻᒪᑦ ᑖᓐᓇ ᐃᓱᒪᑦᓯᓂᒃ ᐅᖃᖃᑦᑕᕋᑦᓯ, ᑕᐃᒪ ᐃᓱᒪᒥᓂᒃ ᐅᖃᖃᑦᑕᕆᒻᒪᑦ ᖁᔭᓐᓇᒦᒃ. ᔫ ᑎᑭᕝᕕᒃ. ᑕᒫᓂ ᐃᖃᓗᒻᒥᐅᖅ ᑕᐃᒪᙵᑦᑕᐅᖅ ᖃᑕᖑᓕᑦᓴᕆᒐᒃᑯ ᐃᓛ, ᑕᐃᒪ ᐃᖃᓗᒻᒥᐅᖑᒐᓗᐊᕋᑦᑕ, ᑕᒫᓂ ᐃᖃᓗᒻᒥᐅᒥᒃ ᓂᕈᐊᕋᑦᓴᖅᑕᖅᑐᕆᐊᓚᐅᖅᓯᒪᑦᓯᐊᕋᓂᓗ, ᓲᔮᕋᓂᓗ ᑕᐃᒫᒻᒪᑦ. ᑕᒪᒃᑯᐊ ᐃᖃᐃᓛ ᖃᓄᖅ, ᑕᐃᒪ ᐃᓱᒪᑦᓯᓂᒃ ᐅᖃᓕᒫᖃᑦᑕᕆᑦᓯ. ᑭᖑᒪᑦᓯᐊᖅ. ᔮ. ᑐᙵᓱᒋᑦ. ᔮ. ᑕᐃᒎᖅ. ᐄ, ᐃᖃᓗᒻᒥ ᐅᖄᓚᓗᖓ ᑭᖑᒪᑦᓯᐊᖅ, ᑭᖑᒪᑦᓯᐊᖅ. ᒪᑯᓂᖓᓕ ᑕᐅᑐᖃᑦᑕᕋᒪ ᐅᕕᒃᑲᕐᓂᒃ, ᐊᔪᖅᓴᖅᑐᓂᒃ ᑐᓱᔪᓂᒃ, ᐃᓄᐃᑦ beneficiary-ᐅᑦᓱᑎᓪᓗ ᓄᓇᖃᖅᑳᖅᓯᒪᔪᐃᓪᓗ ᑕᒪᒃᑯᐊ ᖃᐅᔨᒪᔭᐅᑐᐃᓐᓇᑐᕐᓘᓛᓗᐊᖃᑦᑕᕐᒪᑕ, ᐃᒫ ᓄᓇᕗᒻᒥ ᐱᒋᐊᓯᒐᒥ ᑕᐃᒃᑯᐊ ᐸᕐᓇᓯᒪᓗᐊᖅᐸᓪᓚᐃᒐᑎᑦ ᐱᕙᓪᓚᐃᓐᓂᕐᒪᑕ, ᐊᐅᓚᔨᒐᒪ ᓂᕈᐊᕋᓱᐊᖅᑎᓪᓗᒋᑦ, ᓄᓇᕗᑦᑖᕋᓱᐊᓚᑦᑎᓪᓗᒋᑦ, ᒪᓐᓇ ᐅᖅᓱᐊᓗᓐᓂᐊᕐᕕᒃ, ᒪᓐᓇ ᐅᔮᕐᓂᐊᕐᕕᒃ, ᒪᓐᓇ diamond-ᖃᖅᑐᖅ ᐃᒪᐃᓕᐅᒐᓚᑦᓯᒪᒻᒪᑕ ᐊᐅᓚᔨᑦᓯᐊᕋᒪ. ᑕᒪᒃᑯᐊ ᑕᒡᒐ ᑮᓇᐅᔮᓘᒐᓗᐊᑦ, ᐊᒃᑯᐊ ᒪᑭᕕᒃᑯᑦ ᒐᕙᒪᒃᑯᑦ ᐃᒪᐃᓕᖓᖃᑦᑕᑐᓪᓕ ᐅᔮᕐᓂᐊᕐᕕᖃᑐᐊᕐᒪᑦ, ᑖᒃᑯᐊ beneficiary-ᖁᑎᖏᑦ ᐃᓘᓐᓇᑦᓯᐊᑎᑦ ᐃᓄᖏᑦ ᓄᓇᖃᖅᑳᖅᓯᒪᔪᐃᑦ ᐱᖃᑕᐅᕙᑦᑐᐃᑦ, ᑕᐃᒃᑯᑑᙱᑦᑐᖅ ᐃᖅᑲᓇᐃᔭᖅᑐᑐᐊᖅ ᒐᕙᒪᒃᑯᑑᙱᑦᑐᖅ, ᐅᕙᒍᓪᓗ beneficiary-ᐅᔪᒍᑦ ᐱᐊᕐᔪᒃᑎᑕᐅᖃᑦᑕᕋᑦᑕ ᐃᑲᔪᖅᓯᕚᓪᓕᖃᑦᑕᕋᔭᖅᐸᓪᓚᐃᔪᐹᓘᒻᒥᔫᒐᓗᐊᖅ ᑕᒪᓐᓇ ᐅᕕᒃᑲᕆᔭᖅᑎᓐᓂᒃ ᐊᒻᒪᓗ ᖃᓄᐃᓕᐅᕐᓂᕐᓗᐸᑦᑐᓂᒃ ᓱᓇᓗ ᐊᑭᑭᓪᓕᕙᓪᓕᐊᒐᓂ ᑕᒫᓂ ᐃᓄᐃᑦ ᓄᓇᖓᓂ ᐊᒥᓲᒐᑕᓗ ᐃᓄᐃᓴᓐᓂᖅᐹᓄᑦ ᐃᓚᐅᖃᑕᐅᑦᓱᑕ ᐃᓅᑦᓱᑕ ᑕᐃᒪ ᓂᕿᕗᓪᓗ ᐊᑭᑦᑐᐸᓪᓕᐊᔪᐊᓘᑐᐃᓐᓇᐅᑦᓱᑎᒃ ᑕᐃᒪᐃᖃᑦᑕᕐᒪᑕ. ᑖᒃᑯᐊ mining-ᒐᓚᐃᑦ, ᐅᔭᖅᑭᐊᕐᕕᒐᓚᐃᑦ, ᑕᑯᓐᓇᖅᑕᐅᒋᐊᑦᓯᐊᕆᐊᓕᐅᒐᓗᐊᖅ ᑮᓇᐅᔭᖏᑦ ᖃᓄᐃᓕᐅᕐᒪᖔᑕ, ᓇᒧᓪᓗ ᑐᕌᕐᒪᖔᑕ. ᑕᐃᒪ ᑐᕌᖓᑦᓯᐊᒻᒪᕆᖃᑦᑕᖅᐸᑕ beneficiary-ᓕᒫᑦᓯᐊᒻᒪᕆᓐᓄᑦ ᐃᓚᐅᒍᑎᒋᔭᖏᓐᓄᑦ ᐱᐊᕐᔪᒍᓐᓇᖅᑎᑕᐅᖃᑦᑕᕐᓗᑎᒃ ᐃᓄᓕᒫᑦᓯᐊᑦ ᐃᓚᐃᓐᓈᖅᑕᐅᔪᖃᕈᓐᓃᕐᓗᓂ. ᑕᒪᓐᓇ ᐋᖅᑭᕚᓪᓕᕋᔭᖅᑐᐹᓗᒃ ᓇᓗᓇᖃᑦᑕᙱᒻᒥᔫᒐᓗᐊᖅ. ᐊᑭᑦᑐᐸᓪᓕᐊᑐᐃᓐᓇᕐᒪᑕ ᓱᓇᓕᒫᑦ ᐅᖅᓱᐊᓗᒃ ᐱᓗᐊᖅᑐᒥ ᐊᓯᕙᖅᑎᓄᑦ ᐊᑐᖅᑕᐅᒐᔪᑉᐸᒻᒥᔪᖅ ᑕᒪᓐᓇ. ᑕᒪᔾᔭᑐᐊᒐᓚᐅᒻᒪᑦ ᖃᓄᖅ ᐊᓯᕙᖅᑎᒐᓚᐃᓪᓗ ᑕᒪᒃᑯᐊ ᐃᑲᔪᖅᑕᐅᒋᐊᓱᓇᖅᑐᐹᓗᐃᑦ ᐅᔭᖅᑭᐊᖅᑎᒐᓚᐃᓪᓗ ᐃᑲᔪᖅᓯᓲᐹᓘᕙᒻᒪᑕ ᐃᓕᓐᓂᐊᖅᓯᒪᙱᑦᑐᓂᒃ, ᐃᖅᑲᓇᐃᔮᑦᓴᖃᙱᑦᑐᓂᒃ, ᑕᒪᒃᑯᓂᖓᒐᓚᒃ ᐱᐅᓯᕆᔭᑐᖃᒐᓚᓐᓂᒃ, ᑮᓇᐅᔭᖃᕐᓕᓐᓇᒍ ᐊᐅᓚᓯᒪᔪᐃᑦ ᑕᒪᒃᑯᐊ ᐃᓚᖏᑦ ᐊᑑᑎᒻᒪᑕ ᓱᓕ ᒫᓐᓇᒧᑦ. ᑮᓇᐅᔭᒃᑰᓕᖅᑐᓪᓗ ᐱᕙᓕᕐᒪᑕ ᐊᖏᕐᕋᖅᑖᕋᓱᐊᕈᑎ ᓲᕐᓗ ᐆᑦᑑᑎᒋᑦᓱᒋᑦ ᐸᐃᑉᐹᑦ ᑎᑎᕋᕆᐊᖃᖅᐸᒻᒥᔪᐃᑦ ᐱᔭᕆᐊᑦᑐᑐᐃᓐᓇᐸᑦᑐᓪᓗ ᓴᐱᓕᖅᑕᐅᑐᐃᓐᓇᐸᑦᑐᑦ ᐆᑦᑐᕋᖅᑕᐅᒐᐃᒐᓗᐊᕋᒥ. ᑕᐃᒫ ᑕᒡᒐ ᒪᓂᒪᙱᓗᐊᕐᓂᖏᑦ ᐅᕙᒍᑦ ᓇᒻᒥᓂᕗᑦ ᐅᕙᒍᑦ ᒐᕙᒪᕗᑦ ᐅᕙᑦᑎᓐᓄᑦ ᒪᓂᒪᙱᓗᐊᕐᓂᖓ ᑕᕝᕘᓇ ᓈᒻᒪᒋᖃᑦᑕᖏᓐᓇᒃᑯᓕ ᐃᓕᓐᓂᐊᕋᓱᐊᓱᔭᐅᓕᕋᒥᓗ ᐃᓕᓐᓂᐊᕆᐊᖃᓯᑦᓱᓂ ᖃᓪᓗᓈᑎᑐᑦ ᑭᓯᐊᓂ ᑕᒪᒃᑯᐊᕌᓘᕙᒻᒥᒻᒪᑕ ᐃᓛ ᐱᐅᑦᓴᙱᑦᑑᓗᖓ ᐊᔭᙱᑦᑐᖓ ᑕᐃᒃᑯᓂᖓ ᑭᓯᐊᓂ ᐅᕙᒍᑦ ᓇᒻᒥᓂᖅ ᓴᓇᓯᒪᔭᖏᓐᓂᒃ ᒐᕙᒪᑦᑕ ᐃᓅᑦᓱᑕ ᒐᕙᒪᕗᑦ ᖃᓄᖅᑑᕆᐊᕆᐊᓕᐹᓘᒋᖃᑦᑕᖅᑕᕋᓗᐊᒃᑲᓕ ᑕᒪᐅᖓ ᐃᓅᖃᑎᒥᓄᑦ ᑮᓇᐅᔭᒃᑯᑎᒍᑦ ᐃᑲᔪᕐᕕᖃᕐᒪᑕ. ᐸᐃᑉᐹᑐᐃᓐᓇᕐᓂᒃ ᑕᒪᒃᑯᓂᖓ ᐃᒪᐃᓕᐅᕐᓗᑎᒃ ᐱᒍᓐᓇᖅᑐᑎᒃ ᐃᓚᕙᑦᑑᒐᓗᐊᑦ ᐊᐳᖅᑕᐸᑦᑐᓪᓗ ᑕᒪᒃᑯᐊ ᐃᓚᖏᑦ ᓯᕐᓈᕐᓇᓯᕙᑦᓱᑎᒃ ᒪᑯᐊᓗ ᑭᖑᕚᕗᑦ ᐃᓄᑐᖄᐱᕗᑦ ᖃᐅᔨᒪᑐᐃᓐᓇᖅᑕᐃᑦ ᐃᒪᐃᑦᑑᕙᒻᒥᒻᒪᑕ, ᐃᑦᑑᔪᒻᒪᓯᐊᕌᕐᔪᐸᒻᒥᔨᐅᒐᓗᐊᖅ, ᐃᓄᑐᖃᐅᒍᒻᒪᓯᐊᕌᕐᔪᑦᑐᐊᐱᐅᕙᒻᒥᔨᐅᒐᓗᐊᖅ ᑭᓯᐊᓂ ᐃᕐᖑᑕᒐᓚᒻᒥᓂᑦᑕᐅᖅ ᑕᒪᒃᑯᓂᖓᓗ ᐃᓚᒻᒥᓂᒃ ᐃᑲᔪᖅᑑᑎᒋᕙᒻᒪᒋᑦ ᓱᓇᐅᖃᑦᑕᙱᒻᒪᑕ ᐃᓛ ᑕᒪᓐᓇ ᐊᑦᓱᐊᓗᒃ ᐋᓐᓂᓇᖃᑦᑕᒥᒻᒪᑦ ᕿᑐᕐᖓᖃᕐᒥᒐᒪᑦᑕᐅᖅ ᐃᓄᑐᖃᐅᙱᑦᑐᖓᓘᓐᓃᑦ ᑕᐃᒪ ᐊᑦᓱᕈᕐᓇᑐᒃᑰᓯᕙᒻᒥᔪᖓ ᑕᒪᒃᑯᐊᓕᑭᐊᖅ ᓱᒍᓐᓇᐃᓪᓕᕙᓪᓕᐊᔪᐊᐱᐅᕙᑦᑐᑦ ᐃᓄᑐᖃᕗᑦ. ᑕᐃᒪᐃᑦᑐᒃᑰᖅᓯᒪᒪᕙᒃᑲᒪ. ᑖᒃᑯᐊᓗ ᒪᓕᒐᓕᐅᖅᑎᕕᓘᓐᓇᑎᒃ ᐃᓅᖏᓐᓇᐅᒐᓗᐊᖅᓱᑎᒃ. ᖃᓄᖅᑑᕈᑎᑦᓴᓂᒃ ᓄᐊᑦᓯᒐᓱᐊᓕᕋᐃᒐᓗᐊᕋᒥᓪᓗ. ᓱᕙᓪᓕᐊᔪᔮᖃᑦᑕᕋᑎᒃ ᑕᐃᒪᐃᒻᒪᑕ ᑕᑯᑦᓴᐅᒐᓗᐊᖅᓱᑎᓪᓗ ᕿᒥᕐᕈᒋᐊᖔᖃᑦᑕᖅᐸᑕᖃᐃ ᓄᓇᓕᕐᓂᒃ. ᑖᑦᓱᒥᖓᑐᐃᓐᓇᐅᙱᑦᑐᖅ, ᐊᑕᐅᓯᕐᒥᐅᙱᑦᑐᖅ. ᓱᓇᓂᒃ ᑭᖑᒪᒋᔭᖏᓐᓂᒃ ᖃᓄᐃᒋᐊᖃᕐᓂᖏᓐᓂᒃ ᑕᑯᒐᓱᐊᕐᓗᑎᓪᓗ ᑐᑭᓯᒐᓱᐊᑐᐃᓐᓇᙱᓪᓗᑎᒃ ᑕᑯᓪᓚᖅᑕᒥᓂᓪᓗ ᑕᐅᑐᓪᓗᑎᒃ. ᓯᕗᒧᑦᑎᑦᓯᖃᑦᑕᖅᐸᑕ ᐱᐅᓗᒋᒐᔭᖅᑕᕋ ᐊᒻᒪᓗ ᑕᒪᓐᓇᓗ beneficiary-ᐅᓂᕗᑦ ᒐᕙᒪᑦᑎᓐᓄᑦ ᐊᑑᑎᖃᕐᓂᖅᓴᐅᑉᐸᑦ ᐅᕙᑦᑎᓐᓄᑦ ᑮᓇᐅᔭᒃᑯᑎᒍᑦ ᑐᑯᓯᒪᑎᑕᐅᖃᑦᑕᕈᑦᑕᓗ ᖃᓄᐃᓕᐅᕐᒪᖔᑕ ᐅᕙᒍᑦ ᒐᕙᒪᐃᑦ ᑮᓇᐅᔭᒋᔭᖏᓐᓂᒃ ᐊᑲᐅᓗᐊᙳᐊᖃᑦᑕᕋᔭᖅᑑᒐᓗᐊᖅ ᑐᑭᓯᒪᔫᒥᓗᓂ. ᑕᒪᔾᔭᑑᕙᓪᓚᐃᒻᒪᑦ ᓇᑯᕐᒦᐹᓗᒃ ᐊᓲᓇ. ᐄ, ᓇᑯᕐᒦᑦᑕᐅᖅ ᑭᖑᕙᑦᓯᐊᖅ, ᐅᖃᑦᓯᐊᕆᕗᑎᑦ. ᑕᐃᒪᐃᓛᒃ ᑕᒪᔾᔭ ᐅᖃᐅᓯᐅᖁᔭᕗᑦ, ᑕᒪᔾᔭ ᐅᖃᐅᓯᕆᐸᓪᓕᐊᒐᑦᓯᐅᒃ, ᖁᔭᓐᓇᒦᒃ. ᒨᓯᓯ, ᑭᖓᕐᓂᒃ, ᑕᒫᓃᒃᑯᕕᑦ? ᐄ, ᓇᑯᕐᒦᒃ. ᑐᙵᓱᑦᓯᐊᕆᑦ. ᐊᓲᓇ, ᐄ, ᓄᓇᖅᐱᖃᑎᐊᓗᒐᓗ ᓇᓪᓕᒃᑭᑕᕈᒪᖅᑲᐅᒐᓗᐊᖅᑐᖓ ᐅᖁᕈᑕᕐᓗ. ᖁᖓᑦᑎᐊᖃᑎᒃᑲᕕᑦᑐᖅ ᓇᑯᕐᒦᒃ, ᓇᑯᕐᒦᒃ ᓯᕙᐅᑖ ᑐᓴᖅᓴᐅᓕᕋᒪ. ᐄ, ᐃᓐᓇᕐᓂᒃ ᐱᕈᖅᓯᒪᐸᓗᒃᑲᒪ, ᐃᑦᑐᕆᓚᐅᖅᑕᓐᓂᒃ, ᓂᖏᐅᕆᓚᐅᖅᑕᓐᓂᒃ. ᐊᒻᒪ ᐊᑖᑕᒪ ᐊᖓᒋᓚᐅᖅᓯᒪᔭᖏᑦ ᑕᐃᒃᑯᓇᙵᑦ ᐱᕈᓪᓗᐊᑕᖅᑰᔨᓯᒪᒐᒪ ᐃᓛ ᐊᒻᒪ ᐃᓕᓐᓂᐊᕐᕕᖕᓂ ᐃᓐᓇᕐᓄᑦ ᓇᓪᓕᒃᑭᑕᖃᑦᑕᖅᖢᑎᒃ ᐃᓐᓇᐃᑦ, ᐃᑦᑐᓴᐃᑦ, ᐃᓛ, ᓂᖏᐅᓴᐃᑦ, ᓇᓪᓕᒃᑭᑕᖃᑦᑕᖅᖢᑎᒃ ᐅᓂᒃᑳᕆᐊᖅᐸᓚᐅᖅᓯᒪᖕᒪᑕ ᐃᓕᓐᓂᐊᕐᕕᖕᒪ. ᐅᖃᓪᓚᐅᑦᔭᐅᑦᓯᐊᖃᑦᑕᖅᓯᒪᓪᓗᓂ ᒪᑯᐊ ᓈᒻᒪᙱᑦᑐᑦ ᐃᒪᓐᓇᐃᑉᐸᓚᐅᖅᓯᒪᔪᑦ ᓈᒻᒪᙱᒃᑳᖓᑕ ᐃᒪᓐᓇᐃᓕᐅᖅᑕᐅᖃᑦᑕᖅᖢᑕ. ᓈᒻᒪᙱᑦᑐᒥᒃ, ᓈᒻᒪᒋᔭᐅᙱᑦᑐᒥᒃ ᐱᓕᕆᓐᓂᕌᖓᑦ ᑲᑎᑦᑎᐊᖅᖢᑎᒃ ᐊᖏᔪᖅᑳᖏᓪᓗ, ᓄᓇᓖᓪᓗ ᐊᖏᔪᖅᑳᖃᖅᐸᓚᐅᖅᓯᒪᖕᒪᑕ ᐊᐅᓚᑦᑎᔨᖃᓪᓚᑦᑖᖅᖢᑎᒡᓕ ᓄᓇᓕᖃᖅᑐᑦ ᑕᐃᔅᓱᒪᓂ. ᐸᑎᑦᑎᐊᖅᖢᑎᒃ ᐅᖃᓪᓚᐅᑦᔭᐅᑦᑎᐊᖅᖢᓂ ᓂᑲᒋᔭᐅᙱᖦᖢᓂ, ᕿᐊᓕᕋᓗᐊᖅᖢᓂ ᓂᑲᒋᔭᐅᓇᓂ. ᑐᓴᙱᒻᒪᑦ ᑕᕝᕙ ᑭᖑᓪᓕᕐᒥ ᑕᐃᒪᓐᓇᐃᒃᑲᓐᓂᕋᒥ ᓄᓇᓕᐅᑉ ᐊᓯᐊᓄᑦ ᐊᐅᓪᓚᕈᔾᔭᐅᓪᓗᓂ ᓄᓇᓖᑦ ᐊᓯᖏᓐᓂ ᐃᓕᐊᕐᕕᐅᑎᑕᐅᓕᖅᖢᓂ, ᐊᓄᓪᓚᒃᓱᖅᑕᐅᓪᓗᓂ, ᑕᐃᒪᓐᓇ ᐊᓄᓪᓚᒃᓱᕆᕙᓚᐅᕐᒪᑕ. ᑕᐃᒃᑯᐊ ᐱᖅᑯᓯᕕᓃᑦ ᓈᒻᒪᒐᓱᒋᓪᓕᒋᑦ ᑕᐃᒃᑯᓂᖓ ᐊᑐᒃᑲᓐᓂᓕᑐᐃᓐᓇᕋᓗᐊᕈᑦᑕ. ᖁᕕᐊᒋᒐᔭᖅᐸᕋᓕ ᑕᒪᓐᓇ ᓄᖅᑲᕐᒥᒐᔭᓪᓚᕆᒃᑐᖅ. ᑎᒡᓕᒐᖃᑦᑕᖅᑐᑯᓗᐃᑦ ᑕᐃᒃᑯᐊ. ᑕᐃᒪᓐᓇ ᐱᖅᑯᓯᖃᓕᕈᑦᑕ. ᐱᖅᑯᓯᐅᕙᓚᐅᖅᑐᓂᒃ ᐊᑐᓕᕈᑦᑕ. ᐋᖅᑭᒃᐹᓪᓕᕈᓐᓇᖅᑐᒃᓴᐅᖃᑦᑕᖅᑐᒎᒐᓗᐊᖅ. ᐄ, ᐊᓯᒃᑲᑦᑕᐅᖅ ᑐᓴᕐᓂᑲᑕᖕᒪᑦ ᑕᐃᒃᑯᐊ ᑕᐃᒫᓕᖅᑐᖓ ᑕᑭᓗᐊᑲᑕᒃᖢᑎᒡᓕ ᐃᓚᖏᑦ ᓇᑯᕐᒦᒃ, bye. ᐄ, ᓇᑯᕐᒦᑦᑕᐅᖅ. ᑕᐃᒪᙵᓚᐅᖅ, ᑕᐃᒫᒃᑳᖃᑦᑕᖁᔨᕗᑦ ᑕᒪᒃᑯᐊ ᐋᖅᑭᒋᐊᕈᑕᑦᓴᖃᕐᓂᐅᑉᐸᓘᓐᓃᑦ ᑕᒪᒃᑯᐊ ᑕᒪᓐᓇ ᓴᖅᑭᖅᓯᒪᙱᑦᑐᑦ ᓴᖅᑭᐸᓪᓕᐊᖁᓪᓗᒋᑦ ᒪᑯᐊ ᑕᒪᒃᑯᐊ ᐊᖃᐅᓂᖅᓴᖅᑎᕙᕌᓘᒻᒪᑕ ᖃᐅᔨᒪᒐᑦᑕᒍ ᐅᖃᐅᔾᔨᐅᒍᓐᓇᖅᐹᕈᑦᑐᖅ ᓯᕗᓕᕆᖃᑦᑕᓚᐅᖅᑕᕗᑦ ᑕᒪᒃᑯᐊ ᓯᕗᓪᓕ ᑕᒪᒃᑯᓇᖓ ᖃᓪᓗᓈᓂᒃ ᑎᑭᑉᐸᓕᖅᑐᓂᒃ ᒪᐅᖓ ᑎᑭᑉᐸᓪᓕᐊᕙᓕᖅᑐᓂᒃ. ᑕᐃᒪ ᑕᒪᓐᓇ ᐃᓕᖅᑯᓯᐅᒻᒪᓪᓕ ᐃᓄᓐᓄᑦ ᐃᑲᔪᖅᑎᒌᒐᓱᐊᕐᓂᖅ, ᐃᓚᒌᑦᓯᐊᕐᓂᖅ, ᐃᓚᒌᓪᓗᓂ ᖃᑕᙳᑎᒌᓪᓗᓂ ᐃᓚᒌᑦᓯᐊᕐᓂᖅ. ᑭᓯᐊᓂ ᑕᒪᒃᑯᐊ ᑲᑎᑉᐸᓪᓕᐊᖁᓇᕋᓗᐊᖓᑕ ᐃᓄᐃᑦ ᖃᓄᖅ ᑭᒃᑯᑐᐃᓐᓇᖅ ᐃᓛ ᖃᓄᑐᐃᓐᓇᖅ, ᖃᓄᖅ ᐃᒫᓪᓕ ᓯᐊᒻᒪᑎᖅᑕᐅᓯᒪᔪᓪᓚᕆᐊᓘᓕᕋᑦᑕ ᒫᓐᓇ ᐃᓕᓐᓂᐊᕕᒻᒥᓗ ᖃᓪᓗᓈᕈᑎᑕᐅᒐᓱᐊᖃᑦᑕᕐᓂᑰᓪᓗᑕ. ᐅᕙᒍᓪᓕ ᖃᓪᓗᓈᕈᑎᑕᐅᒐᓱᐊᖃᑦᑕᕐᓂᑯᓪᓚᕆᐊᓘᒐᒪ. ᑕᐃᒪ ᐅᕙᖓᓘᓐᓃᑦ ᐅᖃᐅᓯᖓᓂᒃ ᓂᓪᓕᕆᐊᖃᒐᓛᒍᓐᓃᖅᑐᖓ, ᐱᒋᐊᖅᑕᐅᕙᑦᑐᖓ ᓂᓪᓕᑲᓪᓚᕋᐃᒐᒪ ᐅᕙᖓ ᐅᖃᐅᓯᖓᓂᒃ ᖃᓪᓗᓈᑎᑐᑦ ᐅᖃᓕᒪᒍᓐᓇᑎᓐᓇᖓ, ᑕᐃᒪ ᓱᒃᑯᔭᖑᓯᒪᕗᒍ ᐊᑦᓱᕐᔪᐊᕌᓗᒃ. ᑕᒪᓐᓇ ᐃᓕᖅᑯᓯᕗᑦ ᐃᑲᔪᖅᑎᒌᑉᐸᓪᓕᐊᓂᖅ, ᑕᐃᒪ ᐃᓅᖃᑎᒌᓪᓗᑕ, ᖃᓄᖅ ᑕᒪᓐᓇ ᐃᓅᖃᑎᕗᑦ ᖃᑕᙳᑎᒌᙱᒃᑲᓗᐊᖅᑐᒍ, ᐃᓚᙱᒃᑲᓗᐊᖅᑐᒍ, ᐃᑲᔪᕋᓱᐊᕆᐊᖃᕐᓂᖅ ᑕᒪᓐᓇ. ᑲᓗᔾᔨᒌᓕᖅᐸᓪᓕᐊᒋᐊᖃᓪᓚᕆᑦᑐᒍ ᓱᓕᔪᖓ. ᑕᐃᒪᐅᒻᒪᑦ. ᖁᒻᒧᒃ, ᐅᑯᐊᕋ ᑕᒫᓂᑉᐸᑦ ᔭᐅᓇᐃᒥᒃ. Hi, ᑐᓴᖅᑕᐅᓕᖅᐳᖓ? ᐄ, ᑐᓴᖅᑕᐅᓕᖅᑐᖅ, ᑐᙵᓱᑦᑎᐊᕆᑦ ᐅᑯᐊ. ᐄ, ᐅᖃᕈᓐᓇᖅᑐᖓᓕ ᐅᕙᖓ ᑎᓪᓕᖃᑦᑕᖅᓯᒪᓂᑰᔪᖓ, ᐃᒫᒃ ᑎᓪᓕᑐᐃᓐᓇᕐᒪᖓ ᓂᐅᕕᕐᕕᒧᑦ ᑎᓪᓕᖃᑦᑕᖅᓯᒪᔪᖓ ᐊᓐᓄᕌᓂ ᐃᒫᒃ ᐅᕕᒃᑲᐅᑦᓱᖓᓕ. ᑭᓯᐊᓂ ᐃᓐᓇᐅᑉᐸᓪᓕᐊᓕᕋᒪ, ᐃᒻᒥᓂᒃ ᖃᐅᔨᔫᒥᒐᒪ ᓈᒻᒪᙱᓐᓂᖓᓂ. ᐃᓱᒪᕆᒃ ᓂᐅᓴᙱᑕᕋ ᐆᑦᑐᖃᑦᑕᕐᒪᑦ ᐃᓐᓇ ᓵᑖᓇᓯ ᐃᓱᒪᒃᑯᑦ ᐃᓱᒪᑎᑦᓯᑦᓱᓂ ᑎᓪᓕᓚᐅᕈᒃ ᐅᓇ ᑎᓪᓕᔪᓐᓇᖅᑕᐃᑦ ᐃᒫᒃ ᓲᕐᓗ. ᐊᖓ ᓂᐅᓴᙱᑕᕋ ᒫᓐᓇ ᓈᒻᒪᙱᓐᓂᖓᓂᓛ ᖃᐅᔨᓯᒪᒐᒪ. ᓈᓚᖃᑦᑕᙱᑦᓯᒪᓂᑰᑦᓱᖓᓗ ᐊᓈᓇᒃᑯᒃᑲᓐᓂᖅ ᐅᒡᒍᐊᕈᑎᒋᕙᑦᑕᕋ ᑕᒪᓐᓇ ᓇᓪᓕᕆᔭᐅᕕᖓᕋᓗᐊᖅᓱᖓ. ᐄ, ᐅᖃᐅᓯᑦᓴᖃᓗᐊᕌᓗᙱᑦᑐᖓ ᑕᐃᒪ ᐅᖃᕈᒪᑐᐃᓐᓇᑲᐃᓐᓇᖅᑐᖓ ᑕᒪᓐᓇ ᑎᓪᓕᓐᓂᒃ ᑕᕝᕙᐅᖏᓐᓇᓚᖓᒻᒪᑦ ᑭᓯᐊᓂ ᐅᖃᐅᑎᑦᓯᐊᕆᐊᓪᓚᑐᐃᓐᓇᖃᑦᑕᕐᓗᒋᑦ ᕿᑐᕐᖓᕗᑦ ᓱᑰᕌᓗᙱᓪᓗᒋᑦ. ᓇᓪᓕᕆᑐᐃᓐᓇᕐᓗᒋᑦ ᓈᒻᒪᙱᓐᓂᖓᓂ ᖃᐅᔨᑎᒋᐊᓪᓚᒃᑲᓐᓂᑐᐃᓐᓇᕐᓗᒋᑦ. ᑐᑭᓯᓂᐊᖅᑐᐃᑦ. ᑕᕝᕙᑕ. ᐄ, ᐃᓚᒃᑲ ᑕᒪᐃᓐᓂ ᑖᕙᓂ ᐃᖃᓗᓐᓂ ᓇᓪᓕᒋᕙᓯ ᖁᔭᓐᓇᒦᒃ ᐅᖃᓚᐅᑎᖃᑦᑕᕋᑦᑕ ᐅᖓᓯᖃᑎᒌᒐᓗᐊᖅᑐᑕ. ᐃᓅᑦᓯᐊᕆᐊᓚᕋᓱᑦᑕ ᐃᓅᓯᑦᑎᓐᓂ. ᑕᐃᒪ. ᐄ, ᓇᑯᕐᒦᒃ. ᓇᑯᕐᒦᒃ ᑕᐃᒪ ᐊᑦᓯᐊ, ᑕᒃᑲ, ᑕᒪᒃᑯᐊ, ᖃᓄᖅ ᐊᓪᓛᑦᑕᕗᓐᓇ, ᖃᓄᖅ ᐃᓱᒪᕝᕕᒃᑯᑦ ᐅᖃᐅᑎᒋᐊᖃᑦᑕᕆᑦᓯ, ᑕᒪᑦᑕ ᖃᓄᖅ ᑐᓴᖅᑕᐅᔭᒻᒪᐃᓐᓇ, ᑕᐅᑐᒃᑲᑦᓯ, ᖃᓄᑐᐃᓐᓇᖅ. ᓇᑯᕐᒦᒃ ᐅᖃᓚᖃᑦᑕᕋᑦᓯ. ᓱᓯ, ᑕᒫᓃᑦᑐᖃᖅᑲ ᓱᓯᒥᒃ, ᐃᖃᓗᓐᓂᒃ. ᐄ, hi, hello. ᐊᓱᓇᖓᐃ. ᐄ, ᑐᙵᓱᑦᓯᐊᕆᑦ. ᐄ, ᖁᔭᓐᓇᒦᒃ, ᓂᐱᖃᓗᐊᓕᖅᑲᐃᓐᓈᓯ. ᑐᙵᓱᒋᑦ. ᐄ, ᐅᖃᕆᐊᕈᒪᑐᐃᓐᓇᕐᒥᔪᖓᑦᑕᐅᖅ, ᐊᓈᓇᓄᑦ ᐊᑖᑕᓄᓪᓗᑦᑕᐅᖅ ᐅᖃᐅᔾᔭᐅᖃᑦᑕᓚᐅᖅᓯᒪᒐᓗᐊᕋᒪ, ᑖᓐᓇ ᑲᒪᒋᑦᑕᐃᓕᐅᒃ, ᑖᓐᓇ ᐱᑦᑕᐃᓕᐅᒃ, ᑐᓵᖏᓵᖅᑐᐊᓘᔮᖃᑦᑕᓚᐅᖅᓯᒪᒐᒪ ᐃᒻᒥᓄᑦ, ᐱᒍᒪᒧᑦᑕᐅᖅ, ᐅᕙᖓ ᐱᒍᒪᔭᖏᓐᓂᒃ ᑭᓯᐊᓂ ᒫᓐᓇ ᖃᐅᔨᕙᓪᓕᐊᓕᖅᑕᒃᑲ, ᐅᖃᐅᓯᕆᖃᑦᑕᖅᑕᖏᑦ, ᒪᓕᑦᑎᐊᕆᐊᓕᒐᓗᐊᒃᑲ ᒫᓐᓇᐅᓕᕋᓗᐊᖓ ᐃᓐᓇᑦᓴᓛᓚᒃᒥᐊᖅ. ᑐᑭᓯᕚᓪᓕᑦᓯᐊᖅᓯᒪᓕᕋᒪ ᖁᕕᐊᑐᐃᓐᓇᖔᓕᖅᑐᖓ ᐅᖃᐅᔾᔪᖅᑕᐅᖃᑦᑕᓚᐅᖅᓯᒪᒐᒪ ᑕᐃᒪ, ᐊᑦᓱᒋᐊᓪᓚ ᐊᑐᓕᕐᖓᑦ ᐊᒻᒪᓗ, ᑕᐃᒃᑯᐊ ᐅᖃᐅᔾᔪᖅᑕᐅᒋᐊᖅᑐᐃᑦ, ᐅᔾᔨᕈᑦᓯᐊᕆᐊᓕ ᐅᖃᐅᔾᔪᖅᑕᐅᑦᓯᐊᖏᓐᓂᒃ, ᖃᐅᔨᔾᔫᒥᓛᕐᒥᒻᒪᑕ. ᖁᔭᓐᓇᒦᒃ ᐊᓱᓇ ᑐᙵᓱᑦᑎᑕᐅᒐᒪ ᑕᒡᒐᑦᑕᐅᖅ ᐃᓪᓗᑯᓗᐊᐱᒐ ᔩᓚ, ᑎᑭᓯᒪᑲᐃᓐᓇᕐᖓᑦ ᐅᖃᐅᓯᖃᕆᐊᖃᑲᐃᓐᓇᕈᒪᒻᒥᔪᖅ. ᐊᑕᐃ. ᐊᓱᓇᖓᐃ. ᐄ, ᑐᙵᓱᒋᑦ. ᐄ, ᑐᙵᓱᑉᐳᖓ. ᐅᕙᖓᑦᑕᐅᖅ, you know. ᐃᓐᓇᐅᓕᕐᒥᒐᒪᑦᑕᐅᖅ. So, ᑐᑭᓯᒪᔪᑐᖄᓚᐅᓕᖅᑐᖓ. So, ᑕᐃᒪᑦᓯᐊᖅᑕᐅᖅ ᐅᖃᐅᑎᒋᐊᕈᒪᑐᐃᓐᓇᕐᒥᔪᖓ, you know, ᑐᑭᓯᓇᕐᖓᑦ ᓯᐊᕈᓕᖅᑎᓪᓗᒍ ᑐᑭᓯᕙᓪᓕᐊᓚᖓᔪᐃᑦ. ᐅᖃᐅᔾᔭᐅᒋᐊᕋᓚᑐᐊᖃᑦᑕᑕᖅᑲᑕ, you know. ᐊᓱᐃᓛᒃ. ᖃᓪᓗᓈᑎᑑᕐᓂᐅᓴᔪᐊᓘᑐᐃᓐᓇᐅᒐᒪ ᖃᓪᓗᓈᓇᒥᐅᑖᓘᓕᕋᒪ. ᒪᒥᐊᓇᐅᒐᓗᐊᖅ. ᑕᐃᒪᐃᓐᓇᖅᑐᖅ ᖃᐅᔨᒪᔭᕋ. Yeah, but ᐳᐃᒍᕐᓂᐅᓴᙱᒻᒥᔪᖓ ᐱᕈᖅᓴᓂᕆᓚᐅᖅᑕᒃᑲᓂ ᐅᕙᖓ ᑕᒫᓂᑦᑕᐅᖅ. So, ᐃᓕᑉᐸᓪᓕᕈᓐᓇᕐᒥᔪᐃᑦ, you know, ᖃᐅᔨᕙᓪᓕᕈᓐᓇᖅᑐᐃᑦ ᐃᒻᒥᓂᑦᑕᐅᖅ. Anyway, ᐋᑯᓗᒐᓗᐊᖅᑐᓯ. ᐄ, ᖁᔭᓐᓇᒦᒃ, Yeah, ᖁᔭᓐᓇᒦᒃᑕᐅᖅ. Okay. Yeah. ᑕᐃᒪᐅᒻᒪ ᑕᒪᒃᑯᐊ ᐅᖃᐅᓯᖃᑦᑕᖅᑕᓯ ᑐᑭᓯᓇᖅᐸᓪᓕᐊᕗᑦ. ᑕᐃᒪᐅᒻᒪᑦ. ᐊᐃᒧ, ᔭᐅᓇᐃᒥᒃ. ᐱᕕᑭᒐᓚᓕᕆᕐᒥᑎᓪᓗᑕ ᐊᓯᖏᑦ. ᐊᐃᒧ, ᑕᒫᓃᒃᑯᕕᑦ? ᐄᓛ. ᐊᑕᐃᒎᖅ. ᑐᙵᓱᒋᑦ. ᑐᓴᖅᓴᐅᔪᐊᔪᖅ. ᐊᑕᐃ. ᐄ. ᐅᕙᖓᑦᑕᐅᖅ ᐃᓱᒪᕗᒍᒪᖕᒥᔭᒪ. ᐃᒃᑯᐊ ᐅᖃᖃᑦᑕᕐᒪᑕ ᐃᓕᓐᓂᐊᖅᓯᒪᔪᒍᑦ ᑭᓯᐊᓂ ᐃᖅᑲᓇᐃᔭᕈᓐᓇᕐᒪᑕ. ᒪᒃᑯᒃᖢᖓ ᐃᖅᑲᓇᐃᔭᖃᑦᑕᓕᓚᐅᖅᓯᒪᒐᒪ ᖃᓪᓗᓈᑎᑑᕈᓐᓇᕐᓇᖓ. ᓄᓇᓖᓪᓗ ᐊᓯᐊᓄᑦ ᒪᐅᖓ ᐅᖅᓱᐊᓗᖕᓂᐊᕐᕕᖕᒧᑦ ᐃᖅᑲᓇᐃᔭᕆᐊᖃᑦᑕᖅᓯᒪᓂᑰᓪᓗᖓ. ᑕᐃᒃᑯᐊ ᑭᙴᒪᒋᖃᑦᑕᕋᓗᐊᕐᒥᒐᒃᑭᑦ ᖃᓪᓗᓈᑎᑑᕈᓐᓇᙱᑦᑐᓂᒃ. ᐱᔨᑲᑖᖑᑐᐃᓐᓇᕋᓗᐊᕐᓗᓂ ᐊᖁᑦᑐᓐᓇᑐᐊᕐᓗᓂ ᑮᓇᐅᔭᓕᐅᕐᓇᖅᑐᐊᓘᒐᓗᐊᕐᒥᖕᒪᑦ. ᐃᒪᓐᓇ ᖃᐅᔨᒪᓗᐊᙱᒃᑲᓗᐊᕐᓗᓂ ᐱᔨᑲᑖᑐᐃᓐᓇᐅᓗᓂ ᖃᓪᓗᓈᑎᑑᕈᓐᓇᙱᒃᑲᓗᐊᕐᓗᓂ ᑖᓐᓇ ᑭᙴᒪᒋᖃᑦᑕᓪᓚᕋᓗᐊᕆᒐᕋ. ᑕᐃᒃᑯᐊᓗ ᖃᓪᓗᓈᑎᑑᕈᓐᓇᙱᑦᑑᒐᓗᐊᒎᖅ ᑖᒃᑯᐊ ᓄᓇᕗᒻᒥ ᓂᕈᐊᕈᑦᑕ ᐃᖅᑲᓇᐃᔭᕈᓐᓇᖅᓯᓛᓕᖅᑐᑦ ᑖᔅᓱᒥᖓ ᓂᕆᐅᓱᐃᔭᖃᑦᑕᕋᓗᐊᕐᒥᒐᒪ ᐊᒻᒪ ᐱᑎᑕᐅᓚᐅᖅᓯᒪᖕᒥᓇᒪ. ᐊᒻᒪ ᑕᐃᒪ ᐃᒥᐊᓗᖃᑦᑕᖁᔨᙱᑦᑐᒥᒃ ᑕᐃᒃᑯᓂᖓ ᓯᕗᓕᖅᑎᐅᔪᓂᒃ ᑐᓵᖅᑲᐅᖕᒥᒐᒪ. ᑕᐃᒃᑯᐊ ᐃᒥᐊᓗᖕᒧᑦ ᓯᐊᓛᖑᔪᒪᙱᒃᑯᓕᒃ ᓄᖅᑲᑦᑎᐊᒻᒪᕆᒍᓐᓇᖅᑐᑦ. ᓯᐊᕈᐊᕆᔭᐅᔪᒪᙱᑐᐊᕈᑎᒃ ᐃᒥᐊᓗᖕᒧᑦ. ᓄᖅᑲᑦᑎᐊᒻᒪᕆᒡᓗᑎᒃ ᑕᐃᒪᓐᓇᐅᔪᓐᓇᖅᑐᑦ ᑲᑎᒪ ᐃᓄᖕᓄᑦ ᐃᑲᔪᕈᒪᑐᐊᕈᑎᒃ. ᑖᔅᓱᒥᖓᐃᓐᓇ ᐅᖃᐅᓯᒃᓴᖃᑐᐊᕋᑖᕋᒪ, ᖁᔭᓐᓇᒦᒃ, ᐊᓱᓇ. ᐄ, ᖁᔭᓐᓇᒦᑦᑕᐅᖅ, ᑕᐃᒫᑦᓯᐊᖅᑲᐅᕗᑎᑦ. ᑕᒪᙵᐃᓛᒃ ᑕᒪᓐᓇ ᐃᒥᐊᓗᒃ, ᖃᓄᖅ ᐃᒥᐊᓗᑦᑐᒥᓂᐅᔪᓂᒃ ᖃᐅᒐᐃᒻᒪᑦ ᑕᐃᒫᖑᑦᓯᐊᑲᓛᖓᑦᑐᖅ ᐃᓅᓯᖃᕐᓇᖓᑦ ᓱᓕᕆᒐᓱᐊᕐᓗᓂ ᓱᓇᒥᒃ ᓱᓕᕆᑦᓯᐊᖃᓐᓂᕋᔭᕋᓗᐊᕐᓗᓂ ᓱᓕᕆᑦᓯᐊᖃᓐᓂᓇᙱᑦᑐᖅ ᖃᐅᔨᒪᔭᕋ. ᐊᒻᒪᑦᑕᐅᖅ William, ᒥᑦᓯᒪᑕᓕᒻᒥᒃ, ᑕᒫᓃᒃᑯᕕᑦ? ᐅᓪᓗᒃᑯᑦ. ᐅᓪᓗᒃᑯᑦ, ᐄ. ᑐᙵᓱᒋᑦ. ᓂᕈᐊᒐᒃᓴᒥᒃ ᐅᖃᐅᓯᖃᕈᔪᖅᑲᐅᒻᒪᑕ ᐃᓚᖏᑦ. ᑕᕝᕙ ᐅᖃᕋᓱᒃᑲᒪ. ᓂᕈᐊᒐᒃᓴᐃᑦ ᓴᖅᑭᑦᑎᓂᐊᕐᓂᕋᖅᖢᑎᒃ. ᐱᔪᒥᓇᕈᒪᔭᒥᓂᒃ ᓴᖅᑭᑦᑎᓂᐊᕐᓂᕋᖅᖢᑎᒃ ᐅᖃᖃᑦᑕᕐᒥᒻᒪᑕ. ᓴᖅᑭᑦᑎᓚᐅᖅᓯᒪᙱᓐᓇᖅᖢᑎᒃ ᐃᓱᓕᑦᑎᑐᐃᓐᓇᖃᑦᑕᕐᒪᑕ ᑖᒃᑯᐊ ᓂᕈᐊᒐᒃᓴᐃᑦ ᐊᓯᖓᓄᑦ ᐱᔭᒃᓴᑖᖅᑐᑐᐃᓐᓇᖃᑦᑕᕐᒪᑕ. ᑕᕝᕙ ᓂᕈᐊᒐᒃᓴᐅᔪᒪᓂᕐᒥᓂᒃ ᐃᒪᓐᓇ ᐅᖃᓪᓚᕕᒃᑯᑦ ᐅᖃᖅᐸᒃᑲᓗᐊᖅᖢᑎᒃ. ᓯᐅᖃᐃᒻᒪ ᐱᔭᐅᔪᒪᒻᒥᒻᒪᑕ. ᑕᕝᕙᙵᑐᑦ ᓂᕈᐊᒐᒃᓴᐅᔪᑦ ᓴᖅᑭᑦᑎᔪᒪᓕᕐᓗᑎᒃ ᓂᕈᐊᖅᑕᐅᓂᖓ ᐱᓪᓗᒋᑦ ᓴᖅᑭᑦᑎᑲᐅᑎᒋᓇᓱᖃᑦᑕᕐᓕᑐᖅ. ᐱᒻᒪᕆᓂᖅ ᓴᖅᑭᑦᑎᓂᐊᕐᓂᕋᖅᖢᑎᒃ ᓴᖅᑭᑦᑎᑲᐅᑎᒋᙱᓪᓗᑎᒃ ᐃᓱᒌᑦᓯᖃᑦᑕᖅᑐᐊᓘᒻᒪᑕ. ᐱᔪᒥᒃ ᒪᓕᒡᓗᑎᒃ ᐅᖃᐅᓯᖃᖅᖢᑎᒃ ᓂᕈᐊᖅᑕᐅᓇᓪᓚᕕᒻᒪᑕ. ᓂᕈᐊᖅᑕᐅᔪᒪᓂᖓ ᐱᓗᒍ ᓂᕈᐊᖅᑕᐅᑉᐸᑦ ᑖᓐᓇ ᐱᔪᒪᔾᔪᑎᒋᓚᐅᖅᑕᒃᑲ ᐅᖃᐅᓯᕆᖅᑳᓪᓗᐊᖅᖢᓂ ᐅᖃᐅᓯᕆᔪᓐᓇᙱᒻᒪᒍ. ᐊᔪᕐᓇᕐᓂᕋᑐᐃᓐᓇᕐᓂᕋᖅᐸᒃᖢᓂ ᐅᖃᖃᑦᑕᕐᒪᑕ. ᐄ. ᐱᔪᒪᔭᒥᓂᑦᑕᐅᖅ ᓄᓇᓕᐅᖃᑎᖓᑕ ᐱᓇᓱᒻᒪᒍ ᓲᖃᐃᒻᒪ ᐅᓇ ᐅᖃᐅᓯᕆᔮᓗᒋᓚᐅᖅᖢᓂ ᐱᔪᓐᓇᙱᓐᓇᖅᖢᓂ ᐃᓱᓕᑦᑎᓪᓗᑎᒃ ᐊᓯᐊᓄᑦ ᐃᖅᑲᓇᐃᔭᖅᑖᑐᐃᓐᓇᖃᑦᑕᕐᒪᑕ. ᑖᓐᓇ ᓄᓇᓕᐅᔭᖓ, ᓄᓇᓕᖃᑎᒋᔭᖓ ᐱᔪᒪᓂᖓᑕ ᒪᓕᒡᓗᓂ ᓵᓚᒃᓴᕋᓱᓪᓗᐊᕋᓗᐊᖅᖢᓂ ᐊᔪᕐᓇᕐᓂᕋᖅᑕᐅᖏᓐᓇᕐᓂᕋᕐᓗᓂ ᐃᓱᓕᑐᐃᓐᓇᓪᓗᐊᙱᒃᑲᓗᐊᕐᒪ. ᑖᒃᑯᐊ ᓄᓇᓖᑦ ᐊᒃᓱᕈᖅᖢᑎᒃ ᐱᔪᒪᖃᑦᑕᕐᒥᖕᒪᑕ. ᑕᐃᒪᓐᓇ ᐊᒃᓱᕈᓪᓗᑦᑖᕐᓗᓂ ᓂᕈᐊᖅᑕᐅᓂᖓ ᐱᓪᓗᓂᐅᒃ ᓵᓚᒃᓴᕋᓱᓪᓗᐊᕋᓗᐊᖅᖢᓂ ᐃᓱᓕᑦᑎᒍᓗᔭᕆᖃᑦᑕᕐᒪᑕ. ᐄ, ᐊᐱᕆᑲᐃᓐᓇᕐᓚᒋᑦ. ᐄ. ᐄ, ᑕᐃᒪ ᑕᒪᒃᑯᐊᓕ ᒪᒃᑯᐊ ᐃᓵᖅᐸᑦᑐᑦ, ᐅᕝᕙᓗ ᑎᓪᓕᒐᖅᐸᑦᑐᑦ, ᑕᒪᒃᑯᐊ ᖃᓄᖅ ᐊᖅᑭᒋᐊᕈᑎᑦᓴᖃᕋᔭᔾᔭᙳᕆᕕᒋᓪᓕ ᓄᓇᓕᔅᓯᓐᓂᓘᓐᓃᑦ ᑕᒪᓐᓇ ᐅᖃᐅᓯᒐᓛᕈᓐᓇᕐᕕᐅᒃ ᑕᓕᒪᓇᖃᑐᐃᓐᓇᖅᑐᒍᑦ. ᑖᒃᑯᐊ ᐅᖃᐅᓯᙳᐊᓪᓗᐊᕋᓗᐊᖅᖢᑎᒃ ᓂᕈᐊᒐᒃᓴᐅᓐᓂᓐᓇᕐᒥᓂᒃ ᐱᔪᒥᓇᑐᐃᓐᓇᖅᖢᑎᒃ. ᐃᓵᕐᓂᒃ ᐅᖃᐅᓯᐅᔪᓐᓇᙱᑦᑎᐊᕐᒪᑕ ᐃᒪᓐᓇ ᐱᙳᐊᕐᓂᒃᑯᑦ ᖃᓄᖅ ᐃᒪᓵᕐᓂᒃᑯᑦ ᐱᔭᐅᙳᐊᓪᓗᐊᕋᓗᐊᖅᖢᑎᒃ ᐅᖃᐅᓯᐅᔪᓐᓇᖃᑦᑕᙱᑦᑎᐊᕐᒪᑕ. ᐅᐃᒪᓵᕐᓂᒃᑯᑦ ᐱᔭᐅᖃᑦᑕᖅᐸᑎᒃ ᐃᓵᓗᐊᒍᓐᓃᕈᓐᓇᖅᑐᖅᑲᐃ ᐃᓱᒪᓇᖃᑦᑕᕋᓗᐊᖅᖢᑎᒃ ᐃᓵᕐᓂᒃ ᐅᖃᐅᓯᐅᔪᓐᓇᙱᑦᑎᐊᕐᒪᑕ ᑕᒫᓂ ᓄᓇᓕᖕᒥ ᖃᐅᔨᓯᒪᔭᓐᓂᒃ. ᐃᓵᕐᓂᓕᕆᔪᖃᓚᐅᖅᓯᒪᙱᑦᑎᐊᖅᑐᖅ. ᑖᒃᑯᓇᙵᑦ ᓂᕈᐊᒐᒃᓴᐅᔪᓂᒃ ᐅᖃᐅᓯᐅᔾᔪᒥᖃᑦᑕᖅᐸᑦ ᐃᓵᕐᓂᒃ. ᐄ. ᐃᓚᓛᖑᓗᓂ ᓵᓚᒋᔭᒃᓴᖅᑰᖅᑑᒐᓗᐊᖅ. ᐄ, ᓇᑯᕐᒦᒃ, ᓇᑯᕐᒦᒃ, ᑭᐅᒃᑲᓐᓂᖅ ᓱᒑᕐᓂᐊᕋᑦᑕ, ᑭᒍᓪᓕᖅᐹᖑᓪᓗᑐᖅ ᑭᓯᐊᓂ ᐃᓕᓴᐱ, ᑕᒫᓃᒃᑯᕕᑦ ᐃᖃᓗᓐᓂᒃ. 2 minute, 1 minute. ᖁᔭᐅᒐᑦᑕ. ᖁᔭᓐᓇᒦᒃ, ᐅᓐᓄᒃᑯᑦ ᐃᓕᔅᐱᐊᓚᙵᐅᔪᖓ ᑕᒫᙵᑦ ᐃᖃᓗᓐᓂᒃ ᐅᖄᓚᔪᖓ. ᐅᖄᓚᑦᓱᑎᒋᒋᐊᖅᑲᐅᔭᓯ ᐅᖃᐅᓯᒋᐊᑲᓛᕈᒪᑦᑕᕐᒥᒐᒃᑯ, ᐃᓵᖅᓴᕐᓂᐅᕙᑦᑐᖅ. ᑕᐃᒃᑯᐊ ᐃᓵᖅᓴᖃᑦᑕᖅᑐᑯᓗᐃᑦ ᐋᓐᓂᐊᔪᑦᓴᐅᒐᒥᒃ ᑭᓯᐊᓂ ᑕᐃᒪᐃᓕᐅᖃᑦᑕᖅᑑᒐᓗᐊᖅ ᐱᔪᒪᓂᕐᒥᓄᑦ ᑭᓯᐊᓂ ᐃᒫᒃ ᐃᓱᒪᑖᓘᒥᒋᐊᖃᖅᑐᑦᓴᐅᒻᒥᔫᒐᓗᐊᖅ, ᐃᓵᖅᓴᓚᐅᙱᓐᓂᕐᒥᓂᒃ ᑖᑦᓱᒧᖓ ᐃᓯᓚᖓᔭᒥᓄᑦ. ᑭᓇᒥᑭᐊᖓᐃ ᐋᓐᓂᑦᓯᓚᖓᕗᖓ, ᐅᑯᓂᖓ ᐊᑦᑐᐃᓚᖓᕗᖓ, ᐃᒫᖃᐃ ᐃᓱᒪᑖᖅᑑᒥᑉᐸᑕ, ᐋᖅᑭᒐᒃᑲᓐᓂᖅᐸᓪᓕᕈᓐᓇᖅᑕᑦᓴᐅᔫᒐᓗᐊᖅ ᑭᓯᐊᓂ ᑕᒪᓐᓇ ᐅᖃᐅᓯᕆᒐᓚᒃ ᐱᓪᓚᑐᐃᓐᓇᖅᑕᕋ ᓄᖅᑲᕕᑦᓴᓯᓪᓗ ᑎᑭᓪᓗᐊᖅᓱᓂᓗ. ᖁᔭᓐᓇᒦᒃ. ᐄ, ᖁᔭᓐᓇᒦᕌᓗᒃ Elizabeth. ᐅᖃᑦᓯᐊᕆᕗᖅ ᑕᒃᑲ ᑕᐃᒪ ᐅᖃᖃᑦᑕᕆᕗᒍᑦ ᐊᑖᑕᐅᔭᕐᓇᑦᓯᐊᖑᔪᖅ, ᐊᑖᑕᑦᓯᐊᖑᔪᖅ, ᐊᓇᕐᔪᓪᓗ ᐊᑖᑕᐅᓪᓗ ᖃᓄᑐᐃᖅ ᑕᒪᑦᓴ ᐅᖃᐅᑎᒋᐊᒃᑲᓐᓂᖃᑦᑕᕈᑦᓯ ᑕᒪᓐᓇ ᐱᐅᙱᑦᑐᐊᓘᒻᒪᑦ, ᐱᐅᙱᑦᑐᐊᕌᓘᒻᒪᑦ ᑕᓪᓕᒐᕐᓂᒃ ᐃᓵᕐᓂᖅ. ᑭᐅᓱᖓᑦᓯᐊᖅᑯᒍᑦ, ᒫᑕ, ᑭᖓᕐᓂᒃ. ᐅᑉᐱᒃ, ᐃᖃᓗᓐᓂ, 1 minute, 2 minute. ᓇᔭᑯᓗᐊ ᐱᒋᕙᓪᓚᐃᔭᕋ. ᐃᒪᖏᓛᒃ ᑕᒪᑦᓴ, ᑕᒪᐃᑦᑐᖃᐅᕐᓂᖓᑦ, ᑕᐃᒪ, ᖃᓄᖅ ᐅᖃᐅᑎᒋᐊᕐᓕᐅᒻᒥᖃᑦᑕᕈᑦᑕ, ᑕᒪᒃᑯᓇᖓᓱᑐᒪᐃᙱᑕᕋᓗᐊᑦᑎᓐᓇᒻᒪᓗ ᖃᐅᔨᑎᑕᐅᓐᓇᙱᑦᓯᐊᒻᒪᕆᑦᑐᖅ ᑭᓇᒃᑯᓵᓂᕋᓗᐊᒻᒪᑕ, ᐸᓖᓯᒃᑯᓐᓄᑦ ᖃᓄᑐᐃᓐᓇᖅ ᑕᒪᒃᑯᐊ ᐃᓂᐊᖅᓯᒋᐊᒃᑲᓐᓂᖃᑦᑕᕆᑦᓯ ᐅᕕᒃᑲᕐᓂᒃ. ᖃᐅᔨᑎᖅᐸᓪᓕᐊᓗᑕᓗ ᐋᖅᑭᒃᐸᓪᓕᐊᕈᓐᓇᖅᑐᒍᑦ. ᖁᔭᓐᓇᒦᒃ ᐅᖃᓚᖃᑦᑕᖃᐅᒻᒥᒐᑦᓯ. ᑭᒍᓪᓕ.